ꓪꓴꓸ ꓐꓯ ꓪꓽ ꓕꓲ ꓟ ꓘꓴ ꓢꓲ ꓠꓲ ꓥ꓿ ꓥꓪ ꓠꓴꓽ ꓔꓯ ꓠꓲꓹ ꓠꓵˍ ꓟ ꓐꓹ ꓐ ꓪꓴ-ꓢ ꓠꓴ ꓔꓯ ꓫꓸ ꓟꓳ ꓝꓮꓲ ꓥꓪ ꓠꓴꓽ ꓠꓯꓼ ꓠꓯꓼ ꓙꓵꓹ ꓗꓪ ꓠꓴ ꓐꓯ ꓘꓶꓽ ꓗꓪ ꓙꓳˍ ꓟ ꓕꓲ ꓟ ꓔꓯ ꓟꓲ ꓢꓲ ꓠꓲ ꓚꓲ ꓛꓬ ꓠꓲꓹ ꓟ ꓗꓪ ꓥ ꓟꓲ ꓖꓴ ꓗꓷ ꓝꓮꓲ ꓣꓱꓽ ꓖꓴ ꓗꓪ ꓣꓱꓽ ꓐ ꓡ ꓠ ꓢꓴ ꓔꓯ ꓟꓲ ꓐꓯ ꓟꓸ ꓖꓶ ꓗꓴꓸ ꓠ ꓡ ꓠꓹ ꓟ ꓦꓬꓼ ꓠꓬꓲ ꓗꓪ ꓥ ꓟꓲ ꓥꓪ ꓠꓴꓽ ꓞꓳ ꓙꓳ ꓚꓱꓹ ꓗꓪ ꓔ ꓙ ꓓꓴ ꓒꓬꓱꓼ ꓡ ꓠꓹ ꓟ ꓠꓴ ꓐꓯ ꓘꓶꓽ ꓠꓬ ꓦ ꓜꓽ ꓓꓴ ꓒꓬꓱꓼ ꓡ ꓠꓹ ꓟ ꓬꓲꓼ ꓙ ꓡꓯ꓿ ꓠꓴ ꓢꓲꓽ ꓫꓬ ꓟ ꓦ ꓡꓰ ꓧꓳꓽ ꓖꓶ ꓢꓲ ꓣꓱꓽ ꓬꓯꓼ ꓖꓴ ꓗꓪ ꓣꓱꓽ ꓐ ꓡ ꓠꓹ ꓟ ꓠꓴ ꓥꓪ ꓠꓴꓽ ꓠꓲꓹ ꓟ ꓠꓯꓸꓼ ꓗꓪ ꓗꓹ ꓘꓶꓽ ꓒꓴ ꓢꓲ ꓠꓲ ꓘꓳ ꓣꓴ ꓔ ꓟ ꓒꓬꓱꓼ ꓡ ꓞꓲ ꓡꓯ ꓫꓸ ꓟꓳ꓿ ꓕꓱ ꓟꓬ ꓫꓵꓽ ꓖꓶ ꓓꓰꓽ ꓪꓽ ꓘꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓞꓲ ꓝꓮꓲ ꓝꓮꓲ ꓢꓲ ꓠꓲ ꓣꓳ ꓬꓲ-ꓡꓲ-ꓬ ꓟꓸ ꓟꓲ ꓕꓱ ꓟ ꓔꓯ ꓔꓱꓹ ꓠꓬꓲ ꓕꓯ ꓬꓲ ꓠ ꓠꓬꓲ ꓓꓴ ꓙꓳˍ ꓟ ꓣꓳ ꓖꓶ ꓠ ꓠꓬꓲ ꓓꓴ ꓙꓳˍ ꓟ ꓕꓲ ꓓꓳ ꓡ꓿ ꓔꓴ ꓗꓪ ꓠ ꓠꓬꓲ ꓓꓴ ꓟꓲ ꓠꓯ ꓞꓳ ꓤ ꓙꓲ ꓕꓲ ꓠ ꓠꓬꓲ ꓚꓰꓼ ꓐꓷ꓿ ꓮꓸ ꓫꓵ ꓑꓶꓸ ꓓꓴ ꓥꓪ ꓔꓯ ꓕꓱ ꓡꓱ ꓐꓯ ꓟ ꓗꓪ ꓚꓳ ꓪꓴꓸ ꓔꓴ ꓫꓵ ꓕꓱ ꓡꓱ ꓮꓸ ꓫꓵ ꓥꓪ ꓔꓯ ꓮꓸ ꓫꓵ ꓑꓶꓸ ꓓꓴ ꓕꓱ ꓡꓱ ꓫꓸ ꓙꓵ ꓝꓲˍ ꓡ꓾ ꓥꓪ ꓔꓯ ꓦꓲ ꓟꓶ ꓝꓲˍ ꓡ꓾ ꓥ ꓠꓬ ꓖꓳ ꓗꓪ ꓖꓰ ꓝꓲˍ ꓡ꓾ ꓮꓸ ꓫꓵ ꓑꓶꓸ ꓓꓴ ꓥꓪ ꓔꓯ ꓕꓱ ꓡꓱ ꓔꓳꓹ ꓜꓳꓽ ꓝꓲˍ ꓡ꓾ ꓮꓸ ꓫꓵ ꓑꓶꓸ ꓓꓴ ꓢꓴˍ ꓡꓰ ꓐꓰ ꓬꓰ ꓟꓽ ꓐ ꓡ ꓡ꓾ ꓢꓴ ꓙꓳ ꓟ ꓥꓪ ꓙꓳ ꓟꓽ ꓓ꓾ ꓢꓴ ꓖꓰ ꓗꓪ ꓥꓪ ꓖꓰ ꓟꓽ ꓪ꓾ ꓢꓴ ꓜꓽ ꓫꓵꓽ ꓟ ꓥꓪ ꓜꓽ ꓟꓽ ꓪ꓾ ꓢꓴ ꓢꓴ ꓔꓶꓸ ꓗꓪ ꓥꓪ ꓢꓴ ꓟꓽ ꓪ꓾ ꓢꓴ ꓪ ꓙꓰ ꓟ ꓗꓪ ꓥꓪ ꓟꓽ ꓪ ꓡ꓿ ꓮ ꓡꓲ ꓥ ꓪꓴ-ꓢ ꓳ꓿ ꓐꓯ ꓢꓲ ꓪꓴ-ꓢ ꓔꓯ ꓱꓽ ꓠꓱ ꓓꓴ ꓟ ꓔꓯ ꓟ ꓠꓴ ꓪꓽ ꓚꓲ ꓛꓬ ꓥ ꓟꓲ ꓔ ꓓꓴ ꓮꓽ ꓟꓬꓹ ꓙꓳˍ ꓥ꓿ ꓠ ꓠꓬꓲ ꓘꓶꓽ ꓮꓸ ꓫꓵ ꓑꓶꓸ ꓓꓴ ꓮꓽ ꓐ ꓕꓱ ꓡꓱ ꓫꓸ ꓙꓵ ꓫꓵ ꓥ꓾ ꓮꓸ ꓫꓵ ꓑꓶꓸ ꓓꓴ ꓮ ꓟ ꓕꓱ ꓡꓱ ꓗꓷ ꓡꓰ ꓥ꓾ ꓮꓸ ꓫꓵ ꓑꓶꓸ ꓓꓴ ꓥ ꓮ ꓬꓲ ꓥꓪ ꓠꓬꓲ ꓟ ꓥꓪ ꓠꓬꓲ ꓤ ꓥꓪ ꓮꓽ ꓙꓵ ꓐꓴ ꓕꓱ ꓡꓱ ꓕꓱ ꓡꓱ ꓬꓲ ꓜꓶ ꓟꓽ ꓡꓳꓹ ꓬꓰ ꓕꓽ ꓡꓰ ꓫꓵ ꓥ ꓐꓯ ꓓꓴ ꓟ ꓕꓱ ꓡꓱ ꓠ ꓠꓬꓲ ꓓꓴ ꓙꓳˍ꓿ ꓢꓴ ꓮꓽ ꓘꓶꓸ ꓟꓽ ꓙꓲ ꓟ ꓞꓳ ꓤ ꓡꓰ ꓠꓲ ꓟꓽ ꓠ ꓟꓽ ꓛꓬ ꓠꓬꓹ ꓙꓲˍ ꓠꓲ ꓥꓪ ꓠꓴꓽ ꓪ ꓖꓯ ꓪꓴ-ꓢ ꓠꓴ ꓔꓯ ꓦ ꓡꓱ ꓓꓴ ꓟ ꓕꓱ ꓡꓱ ꓫꓸ ꓙꓵ ꓟꓶ ꓙꓲ ꓔꓳꓹ ꓙꓳ ꓓꓴ ꓟ ꓠ ꓠꓬꓲ ꓘꓶꓽ ꓘꓶꓸ ꓙꓳˍ꓿ ꓢꓲꓽ ꓫꓬ ꓔꓳ ꓗꓪ ꓥꓪ ꓓꓵꓽ ꓙ ꓠꓬ ꓣꓳ ꓕꓲ ꓜꓶꓻ ꓗꓪ ꓠ ꓐꓽ ꓕꓲ ꓠ ꓠꓬꓲ ꓓꓴ ꓙꓳˍ ꓟ ꓠꓬ ꓕꓲ ꓡꓲ ꓘꓶꓽ ꓥ ꓟꓲ ꓠꓯ ꓗꓪ ꓘꓶꓸ ꓒꓳꓹ ꓗꓷ ꓘꓶꓽ ꓬꓲꓼ ꓫꓸ ꓓꓴ ꓟ ꓮꓸ ꓫꓵ ꓑꓶꓸ ꓓꓴˍ ꓕꓲ ꓘꓶꓽ ꓟ ꓥꓳ꓿ ꓮꓸ ꓫꓵ ꓑꓶꓸ ꓓꓴ ꓕꓱ ꓡꓱ ꓠꓬꓲ ꓡꓰ ꓖꓳ ꓡꓱ ꓐꓯ ꓓꓴ ꓟ ꓣꓳ ꓕꓱ ꓡꓱ ꓠ ꓠꓬꓲ ꓓꓴ ꓙꓳˍ꓿ ꓮ ꓕꓯ ꓕꓱ ꓟ ꓠꓴ ꓐꓬꓱꓽ ꓬꓲ ꓒꓳꓹ ꓘꓶꓽ ꓕꓲ ꓕꓲ ꓫꓵꓽ꓾ ꓠꓴ ꓐꓱ ꓶ ꓬꓲ ꓒꓳꓹ ꓘꓶꓽ ꓕꓲ ꓫꓵꓽ꓾ ꓥꓪ ꓐꓱ ꓶ ꓕꓲ ꓫꓵꓽ꓿ ꓥꓪ ꓟꓽ ꓫꓸ ꓙꓵ ꓟ ꓠꓴ ꓫꓸ ꓙꓵ꓾ ꓠꓴ ꓟꓽ ꓔꓳꓹ ꓜꓳꓽ ꓟ ꓥꓪ ꓔꓳꓹ ꓜꓳꓽ꓾ ꓥꓪ ꓟꓽ ꓖꓰ ꓗꓪ ꓠꓴ ꓖꓰ꓾ ꓥꓪ ꓑꓲ ꓬꓰ ꓟ ꓗꓪ ꓠꓴ ꓑꓲ ꓟꓽ ꓐ ꓡ꓿ ꓳ ꓡꓱ ꓔ ꓓꓴ ꓟ ꓗꓪ ꓚꓳ ꓠꓲ ꓠꓲꓹ ꓟ ꓟꓽ ꓢ ꓓꓴ꓾ ꓠꓬ ꓢꓶꓽ ꓠ ꓓꓴ꓾ ꓱꓽ ꓠꓱꓽ ꓓꓴ꓾ ꓬꓲ-ꓢꓷ-ꓡꓰ ꓔꓯ ꓔꓱꓹ ꓠꓬꓲ ꓡꓲ ꓛꓲ ꓟꓵꓽ ꓗꓪ ꓶꓻ ꓚꓳ ꓔꓬ ꓟ ꓦꓬꓼ ꓠꓬꓲ ꓗꓪ ꓬꓲ-ꓙꓲ ꓟꓵꓽ ꓗꓪ ꓗꓷ ꓕꓲ ꓫꓵꓽ ꓜꓽ ꓪ ꓡꓯ ꓖꓳ ꓫꓵꓽ ꓜꓽ ꓪ ꓡꓯ ꓐꓰ ꓠꓲ ꓱꓽ ꓠꓱꓽ ꓓꓴ ꓟ ꓐꓯ ꓖꓴ ꓟꓽ ꓓ꓿ ꓮꓸ ꓙꓬ ꓢꓲ ꓪꓴꓸ ꓫꓵꓽ ꓗꓪ ꓚꓳ ꓠꓲ ꓪꓴꓽ ꓛꓬ ꓒꓵꓽ ꓜꓲ ꓡꓽ ꓢꓪꓸ ꓕꓲ ꓫꓵꓽ ꓚꓬ ꓥ ꓕ ꓑꓳꓸ ꓗꓪ ꓚꓳ ꓠꓲ ꓜꓽ ꓪꓴꓽ ꓡꓳ ꓪꓴꓽ ꓔꓯ ꓕꓱ ꓡꓱ ꓫꓴꓹ ꓙꓰ ꓟ ꓟꓽ ꓪ ꓫꓴꓹ ꓕꓽ ꓟ ꓠ ꓟ ꓔꓲ ꓟ ꓠ ꓟ ꓡꓰ ꓠꓲꓹ ꓶꓻ ꓠꓲ ꓟꓽ ꓓꓻꓳ ꓐꓯ ꓣꓳ ꓕꓱ꓿ ꓪ ꓡꓰ ꓖꓶ ꓪꓴ-ꓢ ꓠꓲ ꓚꓰꓼ ꓔ ꓓꓴ ꓟ ꓠꓽ ꓠꓲ ꓟ ꓠ ꓕꓱ ꓟ ꓠꓯꓸꓼ ꓗꓪ ꓠꓽ ꓠꓲ ꓮꓸ ꓫꓵ ꓡꓰ ꓐ ꓓꓴ ꓟ ꓮꓽ ꓙꓵ ꓡꓰ ꓖꓳ ꓡꓰ ꓫꓴꓹ ꓕꓽ ꓫꓴꓹ ꓓꓻ ꓐꓷ꓿ ꓮ ꓕꓯ ꓣꓳ ꓕꓲ ꓪꓺꓼ ꓪ ꓟꓲ ꓡꓲ ꓛꓵꓽ ꓓꓴ ꓟ ꓪꓴ-ꓢ ꓠꓲ ꓠꓬꓲ ꓙ ꓓꓴ ꓟ ꓔꓯ ꓬꓲ-ꓢꓷ-ꓡꓰ ꓐꓴ ꓠꓬꓲ ꓘꓱꓻ ꓬꓰ ꓓꓴ ꓟ ꓔꓯ ꓕꓲ ꓑ ꓟꓸ ꓟꓲ ꓝꓲ ꓥꓪ ꓟꓽ ꓪꓵ ꓔꓬ ꓖꓳ ꓡꓱ ꓟꓲ ꓕꓱ ꓡꓱ ꓐꓯ ꓠꓬꓲ ꓖ ꓕꓱ ꓡꓱ ꓐꓯ ꓔ ꓡꓲ ꓞꓲ ꓘꓳꓼ ꓡꓲ ꓛꓲ ꓗꓪ ꓶꓻ ꓚꓳ ꓕꓯ ꓛꓲ ꓠꓲꓹ ꓟ ꓟꓽ ꓡꓱ ꓬꓰ ꓐꓯ ꓥ ꓕꓱ ꓛꓲ ꓠꓲꓹ ꓡꓰ ꓟꓽ ꓐꓲꓽ ꓬꓰ ꓐꓯ ꓥ꓿ ꓠꓴ ꓢꓪꓽ ꓠꓬꓲ ꓡꓲ ꓞꓲ ꓘꓳꓼ ꓓꓱꓼ ꓧꓳꓹ ꓫꓵꓽ ꓛꓲ ꓠꓲ ꓠꓽ ꓓꓱꓼ ꓡꓰ ꓓꓱꓼ ꓐꓴ ꓡ ꓗꓪ ꓛꓲ ꓖꓳ ꓡꓱ ꓟꓲ ꓡꓱ ꓬꓰ ꓟꓽ ꓓ꓿ ꓐꓯ ꓞꓲ ꓥ ꓟꓲ ꓟꓽ ꓐꓲꓽ ꓡꓰ ꓐꓷ꓿ ꓮꓸ ꓫꓵ ꓑꓶꓸ ꓓꓴ ꓐꓯ ꓞꓲ ꓧꓪ ꓤ ꓖꓴ ꓟ ꓟꓽ ꓙꓳ꓿ ꓢ ꓡ ꓔꓶ ꓟꓵꓽ ꓟꓽ ꓥ꓾ ꓬꓯꓼ ꓓꓳ ꓧꓪ ꓖꓴ ꓟꓽ ꓙꓳ꓿ ꓖꓳ ꓟ ꓑꓶꓸ ꓓꓴ ꓠꓲꓹ ꓪꓽ ꓔꓯ ꓠꓽ ꓠꓲ ꓪꓴ-ꓢ ꓠꓲ ꓐꓯ ꓓꓴ ꓠꓽ ꓠꓲ ꓠꓴ ꓪꓽ ꓜꓲꓽ ꓜꓲꓼ ꓓꓴ ꓟ ꓔꓯ ꓥꓪ ꓟꓳꓻ ꓥ ꓪꓴꓸ ꓡꓰ ꓠꓲ ꓖꓪ ꓠꓽ ꓠꓲ ꓖꓪ ꓐꓴ ꓡ ꓓꓴ ꓥꓳ꓿ ꓮꓽ ꓟꓲ ꓡꓲ ꓪꓴꓸ ꓟ ꓫꓬꓹ ꓠꓯꓼ ꓡꓲ ꓖꓳ ꓟ ꓜꓽ ꓫꓵꓽ ꓟ ꓥ ꓟꓲ ꓠꓬꓲꓸ ꓟꓲ ꓖꓶ ꓪꓴꓸ ꓟ ꓫꓬꓹ ꓠꓯꓼ ꓖꓳ ꓟ ꓪꓴꓸ ꓡꓰ ꓟꓲ ꓠꓴ ꓪꓽ ꓐꓱ ꓶ ꓜꓲꓽ ꓜꓲꓼ ꓓꓴ ꓟ ꓙꓳ ꓗꓪ ꓕꓱ ꓞꓹ ꓝꓲ ꓥꓳ꓿ ꓪꓴ-ꓢ ꓠꓲ ꓣꓳ ꓐꓱ ꓶ ꓙꓽ ꓖꓶ ꓔ ꓟ ꓔꓯ ꓠꓲꓹ ꓘꓪ ꓫꓵ ꓗꓴꓸ ꓠꓲꓹ ꓘꓪ ꓫꓵ ꓟꓽ ꓗꓴꓸ ꓐꓯ ꓓꓴ ꓟ ꓣꓳ ꓚꓲ ꓛꓬ ꓔꓯ ꓠ ꓠꓬꓲ ꓓꓴ ꓕꓱ ꓡꓰ ꓙꓳ꓿ ꓮꓽ ꓘꓶꓸ ꓱꓽ ꓠꓱ ꓓꓴ ꓙꓳ꓿ ꓢꓴ ꓪ ꓙꓶ ꓟ ꓔꓯ ꓣꓳ ꓟꓽ ꓪ꓾ ꓢꓴ ꓙꓳ ꓫꓵꓽ ꓟ ꓣꓳ ꓟꓽ ꓙꓳ ꓡ ꓕꓽ ꓱꓽ ꓠꓱ ꓟ ꓗꓪ ꓚꓳ ꓓꓳ ꓡ꓿ ꓠꓲꓹ ꓘꓪ ꓟꓽ ꓫꓵ ꓟ ꓐꓰ ꓠꓲꓹ ꓟ ꓙꓰ ꓟ ꓐꓰ ꓟꓬ ꓜꓲꓽ ꓔꓳꓹ ꓟ ꓥ ꓟꓲ ꓢꓴ ꓙꓳ ꓓꓴ ꓟ ꓔꓯ ꓢꓴ ꓬꓰ ꓓꓴ ꓟ ꓢꓴ ꓜꓶꓻ ꓔꓯ ꓔꓱꓹ ꓠꓬꓲ ꓢꓲ ꓠꓲ ꓣꓳ ꓜꓶꓻ ꓟ ꓔꓯ ꓔꓯꓹ ꓠꓬꓲ ꓕꓽ ꓬꓲ ꓠꓬꓹ ꓗꓪ ꓗꓪ ꓣꓳ ꓟꓽ ꓠꓬꓹ꓿ ꓪꓴꓸ ꓡꓰ ꓗꓷ ꓣꓳ ꓮꓽ ꓘꓶꓸ ꓠꓲꓹ ꓠꓹ꓿ ꓬꓲ ꓔꓳꓹ ꓜꓳꓽ ꓟ ꓣꓳ ꓟꓽ ꓔꓳꓹ ꓜꓳꓽ ꓠꓬ꓿ ꓪꓴꓸ ꓡꓰ ꓗꓷ ꓣꓳ ꓮꓽ ꓘꓶꓸ ꓠꓲꓹ ꓠꓹ꓿ ꓬꓲ ꓡꓲ ꓐꓰ ꓥ ꓖꓶ ꓪ ꓟꓴ ꓢꓯꓼ ꓟ ꓐꓯ ꓬꓲ ꓪ ꓙꓱ ꓟ ꓗꓪ ꓠꓴ ꓛꓲ ꓚꓰꓼ ꓐꓯ ꓬꓲ ꓪꓴꓽ ꓧꓶꓸ ꓓꓴ ꓟ ꓡꓰ ꓙꓳ ꓓꓴ ꓟ ꓠꓴ ꓢꓷꓸ ꓡꓰ ꓟꓽ ꓢꓷꓸ ꓢꓲ꓿ ꓪꓴꓸ ꓡꓰ ꓠꓲ ꓕꓲ ꓕꓶꓻ ꓔꓲ ꓕꓽ ꓠꓲꓹ ꓠ ꓢꓲꓽ ꓐꓯ ꓓꓴ ꓟ ꓢꓴ ꓪ ꓔꓲ ꓜꓱꓽ ꓓꓴ ꓪ ꓔꓯ ꓠꓴ ꓠꓲꓹ ꓠꓯ꓿ ꓬꓲ-ꓢꓷ-ꓡꓰ ꓪ ꓔꓲ ꓬ-ꓦ ꓪ ꓔꓲ ꓠꓽ ꓠꓲ ꓬꓲ-ꓢꓷ-ꓡꓰ ꓪ ꓔꓲ ꓫꓵꓽ ꓣꓳ ꓕꓲ ꓣꓳ ꓟ ꓥꓳ꓿ ꓮ ꓕꓽ ꓫꓵꓽ ꓣꓳ ꓕꓱ ꓟ ꓠꓯꓸꓼ ꓗꓪ ꓡꓰ ꓗꓷ ꓬꓰ ꓐꓯ ꓕꓽ ꓬꓲ ꓪꓴꓸ ꓠꓬ ꓙꓱ-ꓣꓴ-ꓐꓳ ꓥ ꓐꓷ ꓥ ꓐꓯ ꓩꓴ ꓡ ꓠꓲ ꓥ꓿ ꓕꓲ ꓪ ꓔꓲ ꓕꓳ 14 ꓕꓱ ꓗꓪ ꓚꓴ ꓕ ꓑꓳꓸ ꓟ ꓥꓳ꓿ 14 ꓕꓱ 19 ꓝꓲꓸ ꓗꓪ ꓚꓴ ꓕ ꓑꓳꓸ ꓟ꓾ ꓕꓲ ꓪ ꓔꓲ 14 ꓕꓱ ꓗꓪ ꓚꓴ ꓕ ꓑꓳꓸ ꓟ꓾ 17 ꓕꓱ ꓗꓪ ꓛꓲ ꓟ ꓪ ꓔꓲ ꓟ ꓦꓰꓼ ꓣꓳ ꓕꓱ ꓡꓰ ꓬꓲ ꓪꓽ ꓗꓳ ꓡꓳ ꓗꓪ ꓓꓳ ꓡ ꓐꓷ꓿ ꓮ ꓡ 90 ꓘꓳꓼ ꓠꓯꓸꓼ ꓗꓪ ꓪ ꓔꓲ ꓦꓰꓼ ꓣꓳ ꓟ ꓓꓳ ꓡ ꓕꓽ ꓕꓲ ꓐꓱ ꓟ ꓠꓽ 20 ꓘꓳꓼ ꓜꓱꓽ ꓪ ꓢꓴ ꓙꓳ ꓕꓲ ꓐꓱ ꓠꓽ 2 ꓘꓳꓼ ꓓꓰ ꓕꓲ ꓑꓸ ꓠꓲ ꓛꓳꓽ ꓒꓯꓹ ꓡꓰ ꓢꓰꓼ ꓗꓷ ꓪꓴꓽ ꓫꓵ꓿ ꓠꓴ ꓪ ꓔꓲ ꓮꓽ ꓘꓶꓸ ꓬꓰ ꓟꓽ ꓢꓴ ꓠꓴ ꓠꓴ ꓫꓵꓻ ꓧꓪ ꓥꓳ ꓠꓴ ꓐꓯ ꓓꓳ ꓟ ꓕꓲ ꓓꓳ ꓡꓳ ꓫꓵ꓿ ꓙꓱ-ꓣꓴ-ꓐꓳ꓾ ꓠ-ꓔ-ꓐꓷ꓾ ꓐ-ꓶ-ꓫ꓾ ꓱ-ꓡ꓾ ꓜꓲ-ꓟꓷ-ꓡꓲ꓾ ꓳ-ꓟꓲ-ꓬ꓿ ꓪ ꓕꓽ ꓢꓲ ꓠꓲ ꓬ-ꓦ꓾ ꓬ-ꓦ ꓬꓲ ꓤ ꓟ ꓠꓽ ꓠꓲ ꓬ-ꓦ ꓜꓶꓻ ꓬꓯꓼ꓿ ꓬ-ꓦ ꓜꓶꓻ ꓬꓯꓼ ꓟ ꓡꓰ 2 ꓘꓳꓼ ꓓꓰ ꓜꓱꓽ ꓥ ꓪ ꓔꓲ ꓜꓱꓽ ꓓꓴ ꓪ ꓕꓲ꓿ ꓮ ꓡ 780 ꓘꓳꓼ ꓕꓱ ꓟ ꓘꓴꓽ ꓗꓪ ꓠꓽ ꓠꓲ ꓪ ꓔꓲ ꓮꓽ ꓟꓯꓸ ꓣꓳ ꓜꓱꓽ ꓗꓳꓸ ꓣꓳ꓾ ꓪꓴꓸ ꓠꓬꓲ ꓣꓳ ꓜꓱꓽ ꓗꓳꓸ ꓣꓳ ꓐꓯ ꓟꓽ ꓘꓪ꓿ ꓕꓲ ꓣꓳ ꓡꓰ ꓙꓵꓻ ꓫꓵꓽ ꓪ ꓔꓲ ꓟꓽ ꓙꓳ꓿ ꓕꓲ ꓣꓳ ꓡꓰ ꓪꓴ-ꓢ ꓔꓯ ꓟꓽ ꓧꓪ꓿ ꓕꓲ ꓣꓳ ꓡꓰ ꓠꓲ ꓪꓴ-ꓢ ꓠꓲꓹ ꓡꓶꓽ ꓔꓯ ꓟꓽ ꓛꓳ꓿ ꓕꓱ ꓟ ꓑꓶꓸ ꓓꓴ ꓪꓴ-ꓢ ꓠꓬ ꓬꓲ-ꓡꓲ-ꓬ ꓔꓯ ꓟꓲ ꓝꓲ ꓩꓴ ꓡ ꓗꓸ ꓠꓯ ꓬꓲ-ꓡꓲ-ꓫꓸ ꓔꓯ ꓟꓲ ꓝꓸ ꓢꓲ ꓝꓲ ꓩꓴ ꓡ ꓓꓴ ꓟ ꓠꓽ ꓠꓲ ꓬꓲ-ꓢꓷ-ꓡꓰ ꓖꓽ ꓑꓳꓸ ꓕꓲ ꓐꓶꓽ ꓟ ꓠꓽ ꓠꓲ ꓬꓹ-ꓫꓵ ꓗꓴꓷꓼ ꓕꓱ ꓗꓪ ꓒ ꓕꓲ ꓔꓬ ꓓꓴ ꓟ ꓐ-ꓐꓲ-ꓡꓴ ꓟꓵꓽ ꓗꓸ ꓠꓯ ꓐ-ꓐꓲ-ꓡꓴ ꓟꓵꓽ ꓒꓬꓱꓼ ꓬꓰ ꓥ꓿ ꓮ ꓟꓶ ꓣꓳ ꓟꓵꓽ ꓠꓽ ꓠꓲ ꓬꓲ-ꓣꓼ ꓟꓵꓽ ꓖꓳ ꓟ ꓡ ꓢꓲ ꓠꓲ ꓕꓱ ꓟ ꓔꓯ ꓒꓬꓱꓼ ꓧꓳꓽ ꓔꓯꓹ ꓬꓲ ꓓꓴ ꓬꓰ꓿ ꓧꓳꓽ ꓔꓯꓹ ꓬꓲ ꓗꓪ ꓚꓳ ꓠꓽ ꓠꓲ ꓬꓲꓼ ꓡ ꓓꓴ ꓖꓶ ꓟꓽ ꓙꓳ꓿ ꓕꓲ ꓜꓴꓻ ꓟ ꓠꓽ ꓠꓲ ꓞꓲ ꓪꓳꓼ ꓟ ꓠꓬ ꓠꓲꓸ ꓟꓲ ꓗꓪ ꓛꓲ ꓟꓽ ꓬꓲꓼ ꓡ꓿ ꓧꓪ ꓟꓽ ꓟꓳꓻ ꓐꓯ ꓠ ꓗꓪ ꓛꓲ ꓕꓱ ꓡꓰ ꓕꓲ ꓟꓲ ꓠꓯ ꓡꓱꓸ ꓗꓪ ꓢꓰꓸ ꓗꓷ ꓖꓴ ꓪ꓿ ꓪꓴ-ꓢ ꓢꓷꓸ ꓔꓯ ꓢꓷꓸ ꓔꓯ ꓥꓪ ꓬꓲ ꓞꓲꓼ ꓡꓯꓹ ꓤ ꓗꓪ ꓠꓬ ꓬꓲ ꓢꓷꓸ ꓥꓳ꓿ ꓟꓶ ꓠꓬ ꓟꓽ ꓟꓶ ꓬꓲ ꓓꓳ ꓖꓳ ꓡꓯ ꓟꓲ ꓬꓲ ꓟꓵꓽ ꓗꓪ ꓟꓽ ꓖꓶ ꓬꓲꓼ ꓡ꓿ ꓗꓸ ꓠꓯ ꓬꓴ-ꓔ ꓟꓵꓽ ꓕꓲ ꓟꓵꓽ ꓟ ꓠꓽ ꓠꓲ ꓬꓲ ꓪꓽ ꓟꓲ ꓪ ꓔꓲ ꓒ 19 ꓣꓳ ꓕꓱ ꓗꓪ ꓥ ꓟꓲ ꓪ ꓔꓲ ꓒ 19 ꓣꓳ ꓙꓳ ꓠꓬꓲ ꓥ꓿ 19 ꓣꓳ ꓟ ꓗꓪ ꓚꓳ ꓧꓳꓽ ꓫꓵꓽ ꓙꓵꓻ ꓫꓵꓽ ꓕꓲ ꓣꓳ ꓡꓰ ꓟꓽ ꓙꓳ꓿ ꓕꓱ ꓟ ꓑꓶꓸ ꓓꓴ ꓪꓴꓸ ꓔꓯ ꓟꓽ ꓬꓲꓼ ꓡ ꓞꓲ꓿ ꓬꓲ ꓘꓪ ꓕꓲ ꓕꓱ ꓟ ꓠꓽ ꓠꓲ ꓪ ꓔꓲ ꓒ 19 ꓣꓳ ꓟ ꓠꓯꓸꓼ ꓗꓪ ꓡ ꓫꓵꓽ ꓣꓳ ꓛꓲ ꓟ ꓠꓽ ꓠꓲ ꓜꓲꓽ ꓓ ꓐꓯ ꓥ꓿ ꓬꓳ-ꓫꓬ-ꓩ꓾ ꓬꓹ-ꓢ ꓪ ꓔꓲ꓾ ꓮ ꓕꓯ ꓧꓶ-ꓫꓲ-ꓘꓶ-ꓬ ꓪ ꓔꓲ꓾ ꓬꓳ-ꓢꓲ-ꓬ ꓪ ꓔꓲ ꓕꓱ ꓡꓱ ꓫꓵꓽ ꓮ ꓡ ꓫꓵꓽ ꓣꓳ ꓛꓲ ꓬꓲ ꓖ ꓙꓳ ꓙꓳ ꓪ ꓜꓳꓽ ꓔ ꓓꓴ ꓟ ꓥ꓿ ꓬꓲ ꓟꓶ ꓡꓱ ꓬꓰ ꓡꓱ ꓡꓳ ꓬꓰ ꓘꓶꓽ ꓗꓪ ꓔꓲ ꓔꓲ ꓤ ꓬꓲ ꓖ ꓟꓽ ꓙꓳ ꓗꓷ ꓬꓳ ꓫꓵꓽ ꓖꓶ ꓙꓳ ꓬꓰ꓿ ꓪꓴꓸ ꓡꓰ ꓖꓶ ꓬꓲ ꓟꓳꓻ ꓡꓱꓽ ꓐꓯ ꓕꓽ ꓘꓶꓸ ꓪꓴ-ꓢ ꓓꓰ ꓠꓲꓹ ꓒꓵꓽ ꓠꓲꓹ ꓡꓱ ꓢꓴ ꓟ ꓠꓬ ꓧꓶꓽ ꓫꓵꓽ ꓘꓶꓻ ꓬꓯꓼ ꓣꓳ ꓢꓲ ꓬꓯꓼ ꓕꓲ ꓠꓬꓲ ꓕꓲ ꓠꓬꓲ ꓢ ꓣꓳ ꓟ ꓥꓳ꓿ ꓪꓴ-ꓢ ꓬꓯꓼ ꓖꓶ ꓕꓲ ꓣꓳ ꓙꓳ ꓢꓲ ꓥ ꓪꓴ-ꓢ-ꓬ꓿ ꓪꓴꓸ ꓡꓰ ꓠꓲ ꓕꓲ ꓣꓳ ꓟ ꓔꓯ ꓠꓽ ꓠꓲ ꓪꓴ-ꓢ ꓠꓲ ꓟꓲ-ꓢ-ꓬ ꓓꓳ ꓡ ꓠ ꓔ ꓓꓴ ꓟ ꓓ-ꓪꓵ ꓞꓲ ꓮꓽ ꓡꓯꓹ ꓤ ꓥ ꓟ ꓑꓶꓸ ꓓꓴ ꓠꓲ ꓐ-ꓐꓲ-ꓡꓴ ꓟꓵꓽ ꓗꓪ ꓧꓳꓽ ꓥ ꓟꓲ ꓡꓽ ꓛꓲ ꓡ ꓪ꓿ ꓪꓴꓸ ꓠꓬꓲ ꓗꓪ ꓛꓲ ꓔ ꓓꓴ ꓟ ꓗꓪ ꓕꓲ ꓜꓴ ꓟ ꓡ ꓞꓳ ꓜꓱꓽ ꓟ ꓦꓬꓼ ꓠꓬꓲ ꓗꓪ ꓠꓴ ꓥ ꓠꓬ ꓜꓲꓽ ꓔꓳꓹ ꓡꓯꓽ ꓘꓳ ꓟꓽ ꓢꓲꓽ ꓟꓽ ꓫꓬ ꓟ ꓟꓲ ꓔꓯ ꓙꓳ ꓙꓳ ꓐꓶꓽ ꓞꓳ ꓟ ꓗꓴꓷꓼ ꓕꓱ ꓚꓳ ꓡꓳ ꓡꓳ ꓟ ꓐꓶꓽ ꓞꓳ ꓗꓴꓷꓼ ꓟ ꓕꓲ ꓠꓬ ꓙꓳ ꓥ꓿ ꓬꓲ ꓪꓽ ꓗꓳ ꓡꓳ ꓗꓪ ꓡꓰ ꓟꓽ ꓬꓰ ꓠꓬꓲ ꓫꓵꓽ ꓬꓲ-ꓢꓷ-ꓡꓰ ꓒ ꓐꓴ ꓠꓬ ꓦꓲ ꓟ ꓐꓯ ꓕꓯ ꓦꓲ ꓟ ꓕꓯ ꓢꓲ ꓠꓬꓲ ꓩꓴ ꓦꓲ ꓟ ꓔ ꓢꓲ ꓠꓲ ꓬꓰ ꓠꓬꓲ ꓫꓵꓽ ꓢꓴ ꓠꓽ ꓠꓲ ꓬꓲ ꓤ ꓠꓱ ꓮ ꓗꓪ ꓮ ꓔꓳ ꓛꓴ ꓢꓲ ꓬꓲ ꓠꓲꓹ ꓟ ꓔꓯ ꓪꓴꓸ ꓠꓬꓲ ꓗꓪ ꓛꓲ ꓟꓽ ꓔꓬ꓿ ꓬꓲ-ꓢꓷ-ꓡꓰ ꓠꓽ ꓠꓲ ꓮ ꓗꓪ ꓫꓬ ꓠꓲ ꓮ ꓗꓪ ꓬꓲ ꓤ ꓠꓱ ꓟ ꓠꓲ ꓛꓴ ꓔꓲ ꓤ ꓟꓶ ꓡꓯꓸ ꓪ ꓔꓯ ꓘꓴ ꓜꓲ ꓢꓲ ꓠꓲ ꓔꓴ ꓪ ꓖꓳ ꓪꓴꓽ ꓟ ꓬꓰ ꓝꓲ꓾ ꓤ ꓠꓱ ꓟ ꓶꓻ ꓡꓰ ꓝꓲ꓾ ꓤ ꓠꓱ ꓦꓵꓻ ꓡ ꓓꓴ ꓬꓰ ꓗꓪ ꓠꓲꓹ ꓟ ꓔꓯ ꓔꓲ꓿ ꓕꓱ ꓟ ꓓꓯꓽ ꓢꓴ ꓪꓴ-ꓢ ꓠꓲ ꓐꓯ ꓓꓴ ꓟ ꓠꓽ ꓠꓲ ꓟꓽ ꓢꓲꓽ ꓟꓽ ꓫꓬ ꓟ ꓬꓰ ꓟ ꓡꓰ ꓟꓽ ꓞꓲ ꓡ ꓞꓳ ꓢꓰꓼ ꓝꓴꓲ ꓟ ꓖꓶ ꓠꓴ ꓪꓽ ꓔꓯ ꓟ ꓠꓲ ꓤ ꓠꓱ ꓟꓬ ꓖꓼ ꓫꓵ ꓡꓰ ꓟꓽ ꓢꓷꓸ ꓢꓲ ꓟ ꓔꓯ ꓕꓱ ꓡꓱ ꓤ ꓠꓱ ꓟ ꓧꓳꓹ ꓬꓲ ꓠꓽ ꓬꓲ ꓢꓯꓸ ꓕꓱ ꓡꓱ ꓬꓲ ꓓꓴ ꓟ ꓤ ꓠꓱ ꓟ ꓟꓽ ꓪꓴꓽ ꓡ ꓝꓲ ꓠꓲꓽ ꓟ ꓔꓯ ꓔꓲ ꓠꓲꓽ ꓟ ꓔꓯ ꓔꓲ ꓔꓲ ꓩꓴ ꓮꓸ ꓫꓵ ꓕꓲ ꓫꓵ ꓪ ꓡꓰ ꓪ ꓡꓳ ꓫꓵ꓿ ꓪꓴꓸ ꓠꓬꓲ ꓗꓪ ꓛꓲ ꓔ ꓧꓪ ꓠꓲ ꓕꓲ ꓜꓴ ꓟ ꓔꓯ ꓪꓴ-ꓢ ꓠꓲ ꓠꓽ ꓠꓲ ꓟꓽ ꓟꓸ ꓪꓴ ꓫꓵ ꓟꓽ ꓥ꓾ ꓟꓽ ꓢꓯꓼ ꓕꓵꓼ ꓪꓴ ꓫꓵ ꓟꓽ ꓥ꓿ ꓮ ꓟꓶ ꓣꓳ ꓗꓳ ꓡꓳ ꓗꓪ ꓠ ꓠꓬꓲ ꓓꓴ ꓙꓳ ꓓꓴ ꓟ ꓠꓽ ꓠꓲ ꓠꓬꓲꓸ ꓠꓬꓲ ꓣꓳ ꓦꓬꓼ ꓠꓬꓲ ꓗꓪ ꓡꓰ ꓡ ꓞꓳ ꓣꓳ ꓟ ꓗꓪ ꓬꓲ ꓖ ꓟꓽ ꓙꓳ ꓜꓲ ꓤ ꓠꓱ ꓶꓻ ꓡꓰ ꓪ꓾ ꓤ ꓠꓱ ꓶꓻ ꓡꓰ ꓪ꓾ ꓤ ꓠꓱ ꓶꓻ ꓡꓰ ꓤ ꓠꓱ ꓟ ꓧꓳꓹ ꓩꓴ꓾ ꓤ ꓠꓱ ꓟ ꓧꓳꓹ ꓠꓯ ꓞꓲ ꓜꓽ꓿ ꓪꓴꓸ ꓡꓰ ꓕꓯ ꓤ ꓠꓱ ꓢꓰꓼ ꓟ ꓡꓰ ꓐꓰ ꓗꓷ ꓡꓰ ꓪꓴ-ꓢ ꓠꓲꓹ ꓡꓳ ꓟꓽ ꓥ꓿ ꓕꓱ ꓟ ꓠꓯ ꓝꓴꓲ ꓑꓶꓸ ꓓꓴ ꓤ ꓠꓱ ꓟ ꓧꓳꓹ ꓬꓲ ꓤ ꓠꓱ ꓟ ꓫꓵꓽ ꓬꓲ ꓛ ꓡꓰ ꓪ꓿ ꓥ ꓤ ꓠꓱ ꓙꓳ ꓝꓲ ꓠꓲꓹ ꓟꓽ ꓫꓬ ꓖ ꓤ ꓠꓱ ꓙꓳ ꓡ ꓠꓹ ꓟ ꓥꓪ ꓟꓽ ꓬꓰ꓿ ꓥꓪ ꓗꓳ ꓓꓱ ꓗꓹ ꓛꓲ ꓓꓴ ꓢꓲ ꓥꓪ ꓬꓲ ꓔꓬ ꓠꓴ ꓗꓳ ꓓꓱ ꓗꓹ ꓛꓲ ꓓꓴ ꓟ ꓗꓪ ꓚꓳ ꓠꓲ ꓗꓹ ꓛꓲ ꓡꓰ ꓖ ꓥꓳ꓿ ꓬꓲ ꓖ ꓙꓳ ꓙꓳ ꓗꓹ ꓛꓲ꓿ ꓪꓴꓸ ꓡꓰ ꓖ ꓤ ꓠꓱ ꓙꓳ ꓡꓰ ꓕꓽ ꓕꓽ ꓧꓳꓹ꓿ ꓠꓴ ꓔꓯ ꓡꓰ ꓧꓳꓹ ꓠꓴ ꓔ ꓐꓯ ꓠꓴ ꓦꓲ ꓧꓪ ꓢꓲ ꓠꓴ ꓮ ꓚꓲ ꓐꓰ ꓤ ꓠꓱ ꓟ ꓦꓵ ꓤ꓿ ꓪꓴꓸ ꓗꓪ ꓠꓲ ꓞꓳ ꓤ ꓠꓬꓲ ꓕꓲ ꓝꓴꓲ ꓡꓯꓽ ꓘꓳ ꓡꓰ ꓗꓷ ꓔ ꓥ꓿ ꓝꓴꓲ ꓠꓽ ꓝꓴꓲ ꓠꓲꓹ ꓟꓽ ꓫꓵ꓾ ꓶꓻ ꓟ ꓠꓽ ꓟꓯꓻ ꓠꓲꓹ ꓟꓽ ꓫꓵ꓾ ꓟꓲ ꓠꓯ ꓗꓹ ꓛꓲ ꓓꓴ ꓟ ꓔꓯ ꓧꓪ ꓧꓪ ꓠꓲ ꓪꓴꓸ ꓟ ꓗꓪ ꓙꓳ ꓑꓶꓽ ꓓꓳ ꓡ ꓓꓴ ꓟ ꓕꓲ ꓧꓪ ꓤ ꓠꓱ ꓟ ꓙꓳ ꓡꓰ ꓪ꓿ ꓤ ꓠꓱ ꓟ ꓕꓲ ꓧꓪ ꓧꓪ ꓤ ꓠꓱ ꓢꓰꓼ ꓝꓲ ꓟ ꓤ ꓠꓱ ꓢꓰꓼ ꓓꓴ ꓟ ꓬꓲ ꓝꓴꓲ ꓟ ꓕꓲ ꓧꓪ ꓟꓯꓼ ꓡ ꓪ꓿ ꓮ ꓟꓶ ꓟ ꓟꓲ ꓠꓯ ꓗꓪ ꓮꓽ ꓗꓶꓸ ꓝꓴꓲ ꓪꓴꓽ ꓟ ꓧꓪ ꓒꓴ ꓟꓵꓽ ꓗꓪ ꓥ ꓟꓲ ꓟꓯꓸ ꓗꓴꓷꓼ ꓟꓵꓽ ꓗꓪ ꓮꓽ ꓗꓶꓸ ꓟꓬꓽ ꓟ ꓕꓱ ꓟ ꓥꓳ꓿ ꓣꓳ ꓪꓴ-ꓢ ꓡꓰ ꓞꓳ ꓕꓲ ꓛꓳ ꓗꓴ ꓚꓳ ꓠꓯ ꓠꓲꓹ ꓟ ꓔꓯ ꓔꓳ ꓩꓴ ꓡ ꓓꓴ ꓟ 56 ꓘꓳ꓿ ꓧꓳꓹ ꓟꓽ ꓓ ꓤ ꓠꓲ ꓧꓳꓹ ꓟꓽ ꓓ ꓐꓯ ꓓꓴ ꓟ ꓳ ꓐꓴ ꓓꓰ ꓟ ꓔꓶ ꓡꓯ ꓐꓯ ꓓꓴ ꓟ ꓡꓯꓼ ꓫꓵ ꓔꓶ ꓮ ꓟꓶ ꓪ ꓔꓲ ꓒ ꓜꓱꓽ ꓠꓬꓲ ꓢꓴ ꓕꓲ ꓣꓳ ꓟ ꓠꓲ ꓠꓽ ꓠꓲ ꓮꓸ ꓫꓵ ꓡꓰ ꓧꓳꓹ ꓓ ꓥ ꓦꓵꓻ ꓡ ꓗꓪ ꓛꓲ ꓦꓵꓻ ꓡ ꓗꓷ ꓡꓰ ꓢꓰꓼ ꓓ ꓥ ꓐꓯ ꓗꓪ ꓛꓲ ꓳ ꓐꓴ ꓓꓰ ꓟ ꓟꓽ ꓓ ꓟꓽ ꓢ ꓔꓶ ꓝꓲ ꓠꓹ ꓟ ꓮ ꓟꓶ ꓐꓯ ꓓꓰ ꓠꓲ ꓬꓲ ꓠꓬ ꓥ꓿ ꓟꓯꓼ ꓗꓴꓷꓼ ꓪ ꓔꓲ ꓒ ꓟ ꓟꓯꓼ ꓗꓴꓷꓼ ꓟꓵꓽ ꓟ ꓡꓰ ꓕꓱ ꓡꓱ ꓬꓲ ꓪꓽ ꓫꓬ ꓠꓲ ꓐꓯ ꓠꓲ ꓠꓲꓸ ꓐꓯ ꓟꓵꓽ ꓖꓶ ꓔꓯ ꓢꓳ ꓡꓳ ꓫꓵꓽ ꓕꓯ ꓙꓲˍ ꓟ ꓔꓯ ꓐꓬꓱꓽ ꓬꓲ ꓟꓳꓸ ꓖꓶ ꓡꓰ ꓟꓽ ꓥ ꓠꓲ ꓥꓶˍ ꓟ ꓔꓯ ꓐꓬꓱꓽ ꓢꓲ ꓬꓲ ꓟꓸ ꓖꓶˍ ꓕꓽ ꓠꓽ ꓠꓲ ꓬꓲ-ꓢꓷ-ꓡꓰ ꓔꓯ ꓪꓴ-ꓢ ꓠꓲ ꓢꓲ ꓔ ꓓꓴ ꓟ ꓠꓽ ꓠꓲ ꓥꓪ ꓠꓴ ꓪꓽ ꓗꓳ ꓡꓳ ꓗꓪ ꓔꓬ ꓓꓴ ꓟ ꓟꓲ ꓠꓯ ꓞꓳ ꓫꓵꓽ ꓥ ꓕ ꓑꓳꓸ ꓐꓱ ꓔꓯ ꓐꓬꓱꓽ ꓬꓰ ꓠꓹ ꓟ ꓥꓪ ꓠꓴ ꓪꓽ ꓔꓯ ꓘꓴ ꓔ ꓥ꓿ ꓪꓴꓸ ꓡꓰ ꓖꓶ ꓔꓯ ꓐꓬꓱꓽ ꓟ ꓟꓽ ꓥ꓿ ꓡꓯꓽ ꓘꓪ ꓢꓲ ꓦꓲˍ ꓟ ꓐꓰ ꓥꓶˍ ꓟ ꓗꓪ ꓢꓴ ꓥꓶˍ ꓟ ꓕꓯꓽ ꓢꓲ ꓥꓶˍ ꓟ ꓠꓬꓲꓽ ꓢ ꓔꓱꓹ ꓢꓴ ꓠꓲꓽ ꓕꓲ ꓟ ꓔꓯ ꓦ ꓡꓱ ꓠꓴ ꓠꓲꓽ ꓟ ꓟ ꓢ ꓟ ꓟ ꓔꓲ ꓕꓱ ꓡꓱ ꓬꓲ ꓪꓽ ꓫꓬ ꓡꓰ ꓟ ꓟꓸ ꓥ ꓐꓯ ꓪꓴ ꓫꓵ꓿ ꓠꓴ ꓪꓽ ꓔꓯ ꓠꓽ ꓠꓲ ꓟꓸ ꓙꓽ ꓓꓴ ꓥ ꓐꓯ ꓓꓴ ꓪꓴ-ꓢ ꓠꓲ ꓟꓷꓽ ꓠꓷꓹ ꓝꓸ ꓒ ꓠꓲ ꓟꓽ ꓠꓽ ꓟꓽ ꓠꓽ ꓟꓽ ꓠꓽ ꓐꓯ ꓥ ꓟꓲ ꓪꓴ-ꓢ ꓔꓯ ꓟꓽ ꓬꓲꓼ ꓡ꓿ ꓪ ꓜꓲ ꓪ ꓜꓲ ꓥꓶˍ ꓟ ꓢꓲ ꓬꓲ ꓓꓳ ꓡ꓿ ꓪꓴꓸ ꓡꓰ ꓖꓶ ꓔꓴ ꓗꓪ ꓕꓲ ꓫꓵꓽ ꓓꓴꓽ ꓙꓽ ꓓꓴ ꓙꓳˍ ꓓꓴ ꓟ ꓠꓽ ꓠꓲ ꓢꓲꓽ ꓒ ꓟ ꓤ ꓠꓲ ꓮ ꓡꓲ ꓧꓳꓽ ꓡꓰ ꓧꓳꓽ ꓬꓲ ꓪꓽ ꓠꓲ ꓧꓳꓽˍ ꓟ ꓚꓱꓹ ꓥꓶˍ ꓟ ꓚꓱꓹ ꓗꓪ ꓕꓱ ꓡꓱ ꓧꓳꓽ ꓓꓵꓽ ꓬꓰ ꓕꓯ ꓛꓳ ꓟꓽ ꓛꓳ ꓟ ꓠꓬ ꓣꓳ ꓔꓯ ꓓꓻ ꓫꓵ꓿ ꓪꓴꓸ ꓡꓰ ꓬꓲ ꓠꓲ ꓧꓳꓽˍ ꓥꓳ ꓐꓯ ꓢꓯꓸ ꓐꓯˍ ꓬꓲ ꓪꓽ ꓠꓲ ꓳ ꓐꓶꓽ ꓓꓰꓽ ꓟ ꓬꓰ ꓓꓻ ꓐꓯꓳ ꓡꓯ ꓐꓯ ꓕꓽ ꓬꓲ ꓪꓽ ꓠꓲ ꓬꓰ ꓓꓻ ꓐꓯ ꓢꓲ ꓠꓲ ꓪꓴ-ꓢ ꓳ ꓐꓶꓽ ꓓꓰꓽ ꓔꓯ ꓞꓳꓹ ꓔ ꓕꓽ ꓕꓱ ꓟ ꓔꓯ ꓪꓴ-ꓢ ꓳ ꓐꓶꓽ ꓓꓰꓽ ꓟ ꓔꓯ ꓢꓲ ꓛꓬ ꓠ ꓔ꓾ ꓪꓴ-ꓢ ꓟꓸ ꓘꓶꓽ ꓟ ꓔꓯ ꓢꓲ ꓛꓳ ꓠ ꓔ꓾ ꓪꓴ-ꓢ ꓘꓶꓽ ꓔꓯ ꓡꓳꓹ ꓝꓲ ꓟꓽ ꓓ꓿ ꓮ ꓕꓯ ꓕꓱ ꓡꓱ ꓟꓽ ꓥ ꓥ ꓐꓯ ꓠꓽ ꓠꓲ ꓪꓴ-ꓢ ꓟꓸ ꓙꓽ ꓟ ꓬꓯꓼ ꓡ꓿ ꓪꓴ-ꓢ ꓟꓸ ꓙꓽ ꓟ ꓟꓶ ꓕꓲ ꓟꓵꓽ ꓡꓰ ꓕꓲ ꓟꓵꓽ ꓗꓪ ꓬꓯꓼ ꓡ꓿ ꓟꓲ ꓗꓴꓷꓼ ꓟꓵꓽ ꓡꓰ ꓖꓶ ꓟꓽ ꓥ꓿ ꓬꓲ ꓠꓽ ꓕꓲ ꓟꓲ ꓠꓯ ꓡꓱꓸꓼ ꓗꓪ ꓮꓽ ꓘꓶꓸ ꓪꓴꓽ ꓡ ꓟꓴ ꓡ ꓟ ꓗꓴꓷꓼ ꓐꓯ ꓢꓲ ꓠꓲ ꓮ ꓡꓲ ꓟ ꓠꓲ ꓖꓳ ꓖꓳ ꓟ ꓔꓯ ꓛꓳꓽ ꓠꓬꓹ꓿ ꓬꓲ ꓟꓵꓽ ꓬꓰ ꓕꓽ ꓣꓳ ꓖꓶ ꓬꓰ꓾ ꓬꓲ ꓟꓵꓽ ꓟꓽ ꓬꓰ ꓕꓽ ꓣꓳ ꓖꓶ ꓕꓽ ꓬꓰ꓿ ꓕꓱ ꓟ ꓗꓪ ꓔꓯ ꓐꓬꓱꓽ ꓙꓳˍ ꓟ ꓑꓶꓸ ꓓꓴ ꓠꓲ ꓟꓯꓸ ꓗꓴꓷꓼ ꓟꓵꓽ ꓗꓪ ꓧꓳꓽ ꓢꓴ ꓪ ꓔꓲ ꓕꓱ ꓟ ꓥꓶˍ ꓟ ꓗꓪ ꓖꓰ ꓥ ꓐꓯ ꓠꓽ ꓠꓲ ꓕꓲ ꓟꓲ ꓠꓯ ꓡꓱꓸꓼ ꓗꓪ ꓪꓴꓸ ꓔꓲ ꓞꓲ ꓬꓯꓼ ꓬꓰ ꓟ ꓗꓪ ꓪ ꓜꓲ ꓪ ꓜꓲ ꓟꓬꓽ ꓡ ꓐꓯˍ ꓟ ꓢꓴ ꓕꓱ ꓡꓱ ꓐꓯ ꓠꓬꓲˍ ꓥ꓿ ꓥ ꓖꓶ ꓥ ꓐꓷ꓿ ꓪꓴꓸ ꓡꓰ ꓠꓲ ꓬꓲ-ꓡꓲ-ꓬ ꓔꓯ ꓕꓱ ꓟ ꓪꓴ-ꓢ ꓠꓲ ꓜꓱꓽ ꓓꓴ ꓟ ꓠꓽ ꓠꓲ ꓮꓽ ꓙꓵ ꓢꓴ ꓜ ꓜꓽ ꓠꓽ ꓔ ꓜ ꓜꓽˍ ꓟ ꓠꓬ ꓟꓶꓽ ꓦ ꓜꓲꓽ ꓜꓲꓽ ꓜꓽ ꓔꓶˍ ꓟ ꓗꓪ ꓜꓽ ꓟꓶꓽ ꓦ ꓟꓽ ꓡꓯꓼ ꓟꓽ ꓡꓲ ꓡ ꓥ ꓐꓯ ꓠꓽ ꓠꓲ ꓜ ꓟꓽ ꓪ ꓜꓽ꓿ ꓪꓴꓸ ꓟ ꓑꓶꓸ ꓓꓴ ꓠꓲ ꓟꓶꓽ ꓦ ꓟꓽ ꓡꓲ ꓡ ꓝꓲ ꓐꓯˍ ꓟ ꓗꓪ ꓚꓳ ꓜ ꓦꓰꓼ ꓟꓶˍ ꓟ ꓗꓪ ꓚꓳ ꓠꓴ ꓪꓽ ꓔꓯ ꓟꓸ ꓙꓽ ꓓꓴ ꓥ ꓐꓯˍ꓿ ꓑ ꓫꓬꓼ ꓐꓴ ꓮꓽ ꓘꓶꓸ ꓫꓸ ꓙꓵˍ ꓠꓯ ꓪꓴꓸ ꓡꓰ ꓖꓶ ꓑ ꓫꓬꓼ ꓒꓳꓹ ꓬꓲꓼ ꓡ ꓟ ꓖꓶ ꓠꓲ ꓬꓲ-ꓡꓲ-ꓬ ꓦꓬꓼ ꓠꓬꓲ ꓗꓪ ꓮꓽ ꓘꓶꓸ ꓟꓽ ꓙꓳˍ꓿ ꓫꓸ ꓙꓵˍ ꓖꓶ ꓕꓱ ꓡꓱ ꓜꓲꓽ ꓠꓲ ꓕꓱ ꓡꓱ ꓜꓲꓽ ꓠꓲ ꓖꓳ ꓡꓱ ꓔꓲ ꓪꓴꓸ ꓔꓲ ꓢꓲ ꓖꓰ ꓠꓬꓲ ꓟ ꓡꓰ ꓕꓲ ꓔ꓿ ꓪꓴ-ꓢ ꓠꓬ ꓬꓲ ꓚꓱꓹ ꓟ ꓟꓳꓸ ꓖꓶ ꓢꓴ ꓫꓱꓽ ꓡ ꓐꓯ ꓪꓴꓸ ꓡꓰ ꓫꓱꓽ ꓡ꓿ ꓟꓽ ꓫꓱꓽ ꓡ ꓐꓯ ꓠꓽ ꓠꓲ ꓠꓴ ꓪꓴꓸ ꓓꓵ ꓗꓪ ꓥꓳ꓿ ꓠꓴ ꓪꓽ ꓔꓯ ꓟꓽ ꓘꓶꓸ ꓖꓳ ꓟꓽ ꓥ꓾ ꓟꓽ ꓟꓸ ꓖꓳ ꓟꓽ ꓥ ꓐꓯꓳ ꓫꓵ꓿ ꓪꓴꓸ ꓡꓰ ꓠꓲ ꓣꓳ ꓠꓲ ꓟꓸ ꓔ ꓓꓴ ꓟ ꓬꓲ-ꓡꓲ-ꓬ ꓗꓪ ꓚꓳ ꓔꓯ ꓐꓬꓱꓽ ꓕꓯ ꓝꓮꓲ ꓕꓲ ꓟ ꓟ ꓣꓳ ꓡꓯꓼ ꓫꓵ ꓡꓳꓸ ꓓꓳ ꓡ ꓓꓴ ꓙꓳ ꓟ ꓠꓽ ꓠꓲ ꓢꓴ ꓔꓯ ꓟꓸ ꓖꓶ ꓢꓲ ꓟꓽ ꓒꓳꓹ ꓬꓲꓼ ꓡ꓾ ꓢꓴ ꓔꓯ ꓟꓸ ꓖꓶ ꓢꓲ ꓟꓽ ꓦ ꓡꓱ ꓡ ꓕꓽ ꓣꓳ ꓝꓴꓲ ꓟꓽ ꓥ ꓐꓯ ꓫꓵ꓿ ꓬꓲ ꓢꓷꓸ ꓡꓰ ꓢꓲ ꓬꓲ ꓟꓽ ꓬꓰ ꓟ ꓬꓲ ꓝꓴꓲ ꓥ ꓐꓯ ꓫꓵ꓿ ꓟꓽ ꓟꓸ ꓖꓶ ꓟ ꓠꓬ ꓣꓳ ꓛ ꓡꓰ꓾ ꓟꓸ ꓖꓶ ꓢꓲ ꓟꓽ ꓒꓳꓹ ꓬꓲꓼ ꓡ ꓟ ꓠꓬ ꓬꓲ ꓛ ꓡꓰ꓿ ꓕꓱ ꓟ ꓑꓶꓸ ꓓꓴ ꓟꓸ ꓖꓪ ꓖꓶ ꓟꓽ ꓒꓳꓹ ꓬꓲꓼ ꓡꓳꓹ ꓫꓬ ꓠꓲ ꓥ ꓟꓽ ꓟꓸ ꓗꓹ ꓣꓳ꓾ ꓣꓳ ꓕꓱ ꓡꓱ ꓓꓵꓽ ꓙꓽ ꓓꓴ ꓙꓳ꓿ ꓪꓴꓸ ꓡꓰ ꓓꓵꓽ ꓙꓽ ꓓꓴ ꓟ ꓔꓯ ꓣꓳ ꓔꓲ ꓠꓽ ꓩꓴ ꓗꓷ ꓡꓯ꓿ ꓒꓳꓹ ꓬꓲꓼ ꓡ ꓟ ꓠꓬ ꓟꓲ ꓔꓯ ꓟꓲ ꓓꓵꓽ ꓙꓽ ꓞꓷꓹ ꓓꓴ ꓪꓴ-ꓢ ꓠꓲ ꓣꓳ ꓔꓯ ꓙꓵꓽ ꓪ ꓖꓴ ꓦꓴ ꓫꓬ ꓠꓲ ꓬꓲ ꓔꓯ ꓟ ꓬꓲ ꓔꓯ ꓬꓲ ꓞꓲ ꓣꓳ ꓔꓯ ꓖꓶ ꓔ ꓟ ꓟꓲ ꓠꓬ ꓣꓳ ꓬꓰ ꓐꓯ ꓟ ꓕꓲ ꓕꓲ ꓘꓶꓽ ꓟ ꓔꓯ ꓣꓳ ꓠꓲꓹ ꓟ ꓗꓪ ꓛꓬ ꓦ ꓡꓯ ꓥ꓿ ꓮ ꓕꓯ ꓬꓲ-ꓡꓲ-ꓬ ꓠꓲ ꓕꓱ ꓗꓪ ꓐꓯ ꓓꓳ ꓡ ꓟ ꓟꓲꓽ ꓬꓲ ꓓꓳ ꓡ ꓓꓴ ꓟ ꓟꓶꓽ ꓛꓵꓽ ꓟ ꓦꓲ ꓟ ꓗꓪ ꓛꓲ ꓕꓯ ꓕꓱ ꓡꓱ ꓐꓯ ꓧꓪꓽ ꓞꓷꓹ ꓟ ꓖꓶ ꓬꓲ ꓬꓲꓻ ꓪꓴ ꓟ ꓖꓶ ꓟꓽ ꓢꓴ ꓜꓻ ꓧꓶꓽ ꓟ ꓖꓶ ꓕꓲ ꓠꓬꓲ ꓐꓱ ꓶ ꓕꓲ ꓠꓬꓲ ꓙꓳ꓿ ꓕꓲ ꓕꓳ ꓕꓲ ꓘꓳ ꓐꓱ ꓶ ꓟꓽ ꓖꓴ꓾ ꓦ ꓐ ꓕꓲ ꓟ ꓐꓱ ꓶ ꓟꓽ ꓖꓴ꓾ ꓳ ꓧꓶ ꓕꓲ ꓠꓽ ꓐꓱ ꓶ ꓟꓽ ꓖꓴ꓾ ꓕꓲ ꓠꓬꓲ ꓐꓱ ꓶ ꓡꓰ ꓕꓲ ꓠꓬꓲ ꓟ ꓟꓽ ꓖꓴ ꓢꓲ ꓕꓲ ꓜꓽ ꓐꓱ ꓶ ꓕꓲ ꓜꓽ ꓖꓴ ꓐꓷ꓿ ꓮꓸ ꓫꓵ ꓑꓶꓸ ꓓꓴ ꓣꓳ ꓠꓬ ꓬꓲ ꓑꓶꓸ ꓟꓽ ꓞꓰꓻ ꓪꓴ-ꓢ ꓔꓯ ꓡꓰ ꓪꓽ ꓪꓴꓽ ꓘꓳ ꓠꓹ ꓟ ꓦꓬꓼ ꓠꓬꓲ ꓥ ꓪ꓿ ꓪꓴ-ꓢ ꓔꓯ ꓪꓽ ꓪꓴꓽ ꓘꓳ ꓟ ꓠꓬ ꓠꓯ ꓠꓯ ꓜꓽ ꓟꓶꓽ ꓘꓶꓽ ꓜꓽ ꓣꓳ ꓠꓬꓲꓸ ꓟꓲ ꓗꓪ ꓪꓴꓸ ꓠꓬꓲ ꓗꓪ ꓛꓲ ꓟꓽ ꓥ꓿ ꓬꓲ ꓔꓯ ꓠꓽ ꓠꓲ ꓠꓯ ꓠꓯ ꓡꓰ ꓟꓶꓽ ꓘꓶꓽ ꓡꓰ ꓠꓯ ꓠꓯ ꓡꓰ ꓟꓶꓽ ꓘꓶꓽ ꓡꓰ ꓪꓴꓸ ꓡꓰ ꓪꓴ-ꓢ ꓔꓯ ꓕꓲ ꓣꓱꓽ ꓠꓽ ꓕꓲ ꓣꓱꓽ ꓗꓪ ꓛꓲ ꓡꓰ ꓦꓯꓸ ꓟꓶꓽ ꓘꓶꓽ ꓙꓳˍ ꓡꓳ ꓥ ꓢꓶ ꓟꓽ ꓙꓳˍ ꓡꓳ ꓥ ꓢꓶ ꓐꓯ ꓓꓴ ꓟ ꓟꓽ ꓢꓷꓸ ꓟ ꓙꓳˍ ꓡꓳ ꓕꓽ ꓜꓽ ꓪ꓿ ꓪꓴ-ꓢ ꓫꓸ ꓟꓳ ꓪ ꓐꓯ ꓫꓸ ꓠꓯꓸ ꓠꓯꓸ ꓠꓲ ꓙꓳˍ ꓡꓳ ꓐꓷ ꓜꓽ ꓪ꓿ ꓪꓴꓸ ꓡꓰ ꓗꓷ ꓡꓰ ꓓꓴ ꓟ ꓠꓴ ꓢꓪꓽ ꓠꓬꓲ ꓮ ꓠꓬꓲ ꓒꓵꓽˍ ꓟꓶꓽ ꓛꓵꓽ ꓟ ꓠꓬ ꓠꓸ ꓒꓵꓽ ꓕꓲ ꓚꓬ ꓬꓲ-ꓡꓲ-ꓬ ꓔꓯ ꓙꓵꓻ ꓠꓲꓹ ꓗꓪ ꓐꓰ ꓖꓶ ꓗꓷ ꓕꓯ ꓬꓲ ꓪꓴꓸ ꓕꓲ ꓚꓬ ꓟ ꓟꓽ ꓖꓶ ꓚꓰꓼ ꓐꓯ ꓠꓽ ꓠꓲ ꓗꓸ ꓠꓯꓸ ꓗꓪ ꓢ ꓘꓳꓼ ꓜꓽ ꓓꓴ ꓟ ꓬꓲ ꓟꓽ ꓪ꓿ ꓥ ꓠꓸ ꓒꓵꓽ ꓕꓲ ꓚꓬ ꓟ ꓪꓴ-ꓢ ꓔꓯ ꓧꓶꓸ ꓕꓯ ꓔꓲ ꓖꓳ ꓗꓷ ꓕꓽ ꓠꓽ ꓠꓲ ꓪꓴ-ꓢ ꓠꓲ ꓪꓴꓸ ꓗꓪ ꓚꓳ ꓠꓯ ꓠꓲ ꓕꓲ ꓠꓬꓲ ꓐꓱ ꓕꓲ ꓠꓬꓲ ꓬꓲ ꓔꓯ ꓟꓬꓽ ꓡ ꓝꓲ ꓓꓴ ꓟ ꓠꓽ ꓬꓲ ꓪꓽ ꓠꓬꓲꓽ ꓟꓸ ꓡ ꓖꓶ ꓜꓽ ꓪ ꓟ ꓡꓰ ꓟꓽ ꓞꓲ ꓬꓲ-ꓡꓲ-ꓬ ꓖꓶ ꓜꓽ ꓪ ꓟꓽ ꓞꓲ ꓮ ꓟꓶ ꓖꓶ ꓕꓲ ꓟ ꓙꓳˍ ꓢꓲ ꓥ꓿ ꓬꓲ-ꓡꓲ-ꓬ ꓤ ꓪ ꓠꓴ ꓟ ꓕꓲ ꓖꓶ ꓟꓽ ꓞꓲ 17 ꓕꓱ ꓗꓪ ꓔꓱꓹ ꓠꓬꓲ ꓡꓰ ꓥ꓿ ꓬꓴ ꓔꓴ ꓗꓪ ꓡꓲ ꓢꓴ ꓕꓳ ꓟ ꓗꓪ ꓠꓽ ꓠꓲ ꓟꓽ ꓐꓳ ꓦ ꓐꓷ 15 ꓝꓲꓸ ꓗꓪ ꓔꓱꓹ ꓠꓬꓲ ꓡꓰ ꓥ꓿ ꓮ ꓐꓶ ꓕꓱ ꓗꓪ ꓟꓽ ꓐꓯ ꓦ ꓐꓷ ꓡꓯ ꓕꓱ ꓗꓪ ꓕꓱ ꓮꓽ ꓘꓶꓸ ꓒꓵꓽ ꓫꓵꓽ ꓕꓲ ꓘꓶꓽ ꓟ ꓞꓰꓻ ꓬꓲ ꓐꓷ ꓡꓰ ꓕꓱ ꓡꓱ ꓐꓯ ꓤ 15 ꓝꓲꓸ ꓗꓪ ꓥ꓾ 17 ꓕꓱ 15 ꓝꓲꓸ ꓗꓪ ꓤ ꓟꓶ ꓤ ꓠꓬ ꓬꓲ-ꓡꓲ-ꓬ ꓐꓯˍ ꓟ ꓡꓰ ꓐꓰ ꓬꓰˍ ꓡꓳ꓿ ꓖꓳ ꓡꓱ ꓠꓬ ꓕꓲ ꓠꓬꓲ ꓐꓱ ꓕꓲ ꓠꓬꓲ ꓬꓲ-ꓡꓲ-ꓬ ꓐꓰ ꓟꓶꓽ ꓛꓵꓽ ꓟ ꓠꓬꓲꓽ ꓟꓸ ꓡ ꓣꓱꓽ ꓬꓯꓼˍ ꓟ ꓤ ꓓꓴ ꓟꓽ ꓞꓷꓹ ꓡꓰ ꓕꓱ ꓡꓱ ꓐꓯˍ꓿ ꓮ ꓕꓯ ꓕꓱ ꓗꓪ ꓕꓲ ꓘꓶꓽ ꓔ ꓔ ꓓꓴ ꓟ ꓕꓲ ꓘꓶꓽ ꓬꓲ ꓐꓶ ꓙꓳˍ ꓓꓴ ꓟ ꓧꓶꓸ ꓕꓯ ꓕꓲ ꓑꓶ ꓟ ꓗꓪ ꓙꓳˍ ꓓꓴ ꓟ ꓠꓽ ꓠꓲ ꓠꓴ ꓕꓯ ꓧꓶꓸ ꓕꓯ ꓬꓲ ꓡꓱ ꓟ ꓕꓲ ꓑꓶ ꓜꓱꓽ ꓫꓵꓽ ꓙꓳˍ꓿ ꓬꓲ ꓡꓱ ꓕꓲ ꓑꓶ ꓟ 15 ꓝꓲꓸ ꓟ ꓗꓪ ꓕꓱ ꓗꓪ ꓙꓳˍ ꓓꓴ ꓟ ꓐꓯ ꓥ ꓠꓬꓲ ꓠꓲꓹ ꓐꓯ ꓕꓲ ꓘꓶꓽ ꓗꓪ ꓬꓲ ꓟꓶꓽ ꓪꓽ ꓢꓯꓸ ꓔꓯ ꓕꓲ ꓟ ꓞꓰꓻ ꓟ ꓙꓳˍ ꓥ ꓕꓱ ꓡꓱ ꓐꓯˍ ꓥꓳ꓿ ꓕꓱ ꓗꓪ ꓐꓯ ꓓꓴ ꓟ ꓠꓽ ꓠꓲ 15 ꓝꓲꓸ ꓟ ꓗꓪ ꓬꓲ ꓪꓴꓸ ꓟꓽ ꓢꓱ ꓡꓰ ꓐꓯ ꓕꓽ ꓠꓽ ꓠꓲ ꓬꓲ-ꓡꓲ-ꓬ ꓐꓰ ꓬꓲ ꓟꓶꓽ ꓛꓵꓽ ꓟ ꓐꓰ ꓬꓲ ꓤ ꓐꓰ ꓬꓲ ꓕꓲ ꓦꓲ ꓢꓴ ꓐꓱ ꓶ ꓜꓽ ꓓꓴ ꓖꓶˍ ꓥ ꓐꓯ꓿ ꓬꓲ ꓕꓲ ꓦꓲ ꓢꓴ ꓐꓯˍ ꓥ꓿ ꓬꓲ ꓕꓲ ꓦꓲ ꓢꓴ ꓐꓯ ꓕꓯ ꓬꓲ ꓪꓽ ꓠꓬꓲꓽ ꓟꓸ ꓡ ꓐꓯˍ ꓥ꓾ ꓬꓲ ꓤ ꓕꓲ ꓣꓳ ꓡꓰ ꓐꓯˍ ꓥ꓿ ꓕꓱ ꓗꓪ ꓠꓽ ꓠꓲ ꓬꓲ ꓕꓲ ꓦꓲ ꓢꓴ ꓬꓲ ꓩꓯ-ꓟꓲ-ꓡꓲ ꓐꓱ ꓶ ꓐꓯˍ ꓥ ꓐꓯ ꓕꓽ꓾ ꓩꓯ-ꓟꓲ-ꓡꓲ ꓐꓯ ꓕꓽ ꓠꓽ ꓠꓲ ꓮ ꓡ ꓬꓲ ꓫꓵꓽ ꓤ ꓪꓴꓽ ꓤ ꓖꓶ ꓒ ꓕꓲ ꓠꓬꓹ ꓢꓲ ꓠꓲ ꓟꓶꓽ ꓛꓵꓽ ꓟ ꓟ ꓠꓬꓲꓽ ꓟꓸ ꓡ ꓕꓲ ꓦꓲ ꓠꓬꓹ ꓖꓴ ꓜꓴꓻ ꓟ ꓖꓶ ꓗꓪ ꓒ ꓕꓲ ꓠꓬꓹ ꓢꓲ ꓠꓲ ꓔꓱꓹ ꓠꓬꓲ ꓙ ꓡꓯꓽ ꓘꓳˍ ꓟ ꓪꓴꓸ ꓡꓰ ꓖꓶ ꓜꓻ ꓠꓽ ꓟꓽ ꓙꓳ꓿ ꓮ ꓡꓲ ꓐꓯ ꓖꓶ ꓠꓲ ꓢ ꓣꓳ ꓛꓲ ꓠꓽ ꓠꓲ ꓩꓯ-ꓟꓲ-ꓡꓲ ꓕꓲ ꓟ ꓗꓷ ꓡꓰ ꓥ꓿ ꓮ ꓡꓲ ꓐꓯ ꓣꓱꓽ ꓟ ꓖꓳ ꓠꓬ ꓖꓳ ꓡꓱ ꓠꓬꓲ ꓬꓲ ꓙꓰ ꓢꓲ ꓬꓲ-ꓡꓲ-ꓬ ꓐꓯˍ ꓟ ꓡꓯꓼ ꓔꓯ ꓛꓳ ꓢꓲ ꓬꓰˍ ꓡꓳ꓿ ꓖꓳ ꓡꓱ ꓠꓬꓲ ꓬꓲ-ꓡꓲ-ꓬ ꓐꓰ ꓤ ꓟꓶ ꓤ ꓐꓰ ꓬꓲ ꓕꓲ ꓦꓲ ꓢꓴ ꓠꓬ ꓟꓶ ꓤ ꓤ ꓪ꓿ ꓬꓲ ꓕꓲ ꓦꓲ ꓢꓴ ꓟꓶ ꓤ ꓤ ꓪ ꓥ ꓐꓯ꓿ ꓮ ꓢꓴ ꓠꓽ ꓠꓲ ꓬꓲ ꓤ ꓕꓲ ꓣꓳ ꓡꓰ ꓐꓯ ꓥ ꓕꓳ ꓮ ꓟꓶ ꓠꓽ ꓬꓲ ꓕꓲ ꓦꓲ ꓢꓴ ꓐꓯ ꓔ꓿ ꓕꓲ ꓦꓲ ꓢꓴ ꓟ ꓬꓲ ꓠꓶꓽ ꓧꓪ ꓕꓶ ꓶ ꓠꓬꓹ ꓐꓷˍ ꓟ ꓬꓲ ꓟꓲ ꓟꓽ ꓞꓷꓹ꓿ ꓬꓲ ꓟꓲ ꓟ ꓟꓽ ꓞꓷꓹ ꓟ ꓑꓶꓸ ꓓꓴ ꓠꓲ ꓣꓳ ꓕꓱ ꓗꓪ ꓘꓶꓸ ꓟꓽ ꓡꓳꓸ ꓓꓳ ꓡ ꓪꓴꓸ ꓡꓰ ꓥꓪ ꓠꓴ ꓪꓽ ꓔꓯ ꓕꓱ ꓗꓪ ꓕꓲ ꓟ ꓢꓪꓽ ꓖꓶ ꓠꓲꓹ ꓫꓵˍ꓿ ꓪꓴ-ꓢ ꓢꓪꓽ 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 ꓟ ꓥ꓿ ꓪꓴ-ꓢ ꓢꓪꓽ ꓢꓪꓽ ꓮ ꓡꓲ ꓢꓪꓽ꓿ ꓠꓴ ꓪꓽ ꓘꓲ-ꓓ-ꓟ ꓟꓯꓼ ꓟꓴꓽ ꓗꓪ ꓗꓴꓷꓼ ꓢꓪꓽ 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 ꓓꓴ ꓟ ꓢꓲ ꓒꓽ ꓬꓰ-ꓢꓴ ꓠꓲ ꓬꓲ ꓟ ꓔꓯ ꓔꓱꓹ ꓠꓬꓲ ꓢꓲ ꓡꓯ꓿ ꓢꓲ ꓒꓽ ꓬꓰ-ꓢꓴ ꓠꓲ ꓡ ꓞꓳ 5000 ꓔꓯ ꓖꓶ ꓤ ꓕꓯ ꓞꓳ ꓑ ꓤ ꓡꓰ 5000 ꓥ꓿ ꓤ ꓟꓶ ꓤ ꓖꓶ ꓪꓴꓸ ꓠꓬꓲ ꓔꓲ ꓠꓬꓲ ꓥꓳ꓿ ꓖꓯ ꓤ ꓟꓶ ꓤ ꓔꓯ ꓧꓶꓸ ꓟꓲ ꓟꓽ ꓞꓷꓹ ꓚꓰꓼ꓿ ꓤ ꓠꓱ ꓡꓰ ꓙꓳˍ ꓐꓯ ꓐꓷ꓿ ꓡꓯꓽ ꓘꓪ ꓜꓽ ꓜꓽ ꓓꓴ ꓟ ꓠꓯ ꓤ ꓠꓱ ꓟꓳꓼ ꓡꓳ ꓜꓽ ꓘꓪ ꓟ ꓢꓲ ꓠꓲ ꓣꓳ ꓔꓯ ꓡ ꓥ ꓕꓱ꓿ ꓳ ꓡꓱ ꓠꓲ 5000 ꓣꓳ ꓓꓯꓽ ꓢꓲ 5000 ꓣꓳ ꓕꓲ ꓟꓶꓽ ꓐꓯ ꓡꓯ ꓬꓰ-ꓢꓴ ꓙ ꓖꓶ ꓙ ꓟ 5000 ꓔꓯ ꓖꓶ ꓙ ꓙꓳ꓾ 4000 ꓔꓯ ꓖꓶ ꓙ ꓞꓳ ꓑ ꓤ ꓡꓰ ꓐꓯˍ ꓟ ꓥ ꓪ ꓟ ꓠꓽ꓿ ꓳ ꓡꓱ ꓠꓲ ꓕꓲ ꓩꓴ ꓟ ꓕꓲ ꓩꓴ ꓬꓲ ꓐꓶ ꓟꓬꓽ ꓠ ꓔ ꓫꓵ ꓟꓸ ꓟꓲ ꓙꓳˍ꓿ ꓡ ꓞꓳ ꓕꓲ ꓟꓶꓽ ꓔꓯ ꓙ ꓖꓶ ꓙ ꓓꓴ ꓟ ꓑ ꓑ ꓠꓬꓲꓽ ꓑꓬꓽ ꓟ ꓗꓪ ꓚꓳ ꓠꓲ ꓥꓪ ꓮ ꓠꓬꓲ ꓥ ꓥꓪ ꓠꓬꓲꓽ ꓟ ꓑ ꓑ ꓟ ꓠꓬꓲ ꓘꓴ ꓥ꓾ ꓥꓪ ꓘꓴ ꓑ ꓑ ꓠꓬꓲꓽ ꓟ ꓫꓵꓽ ꓘꓴ ꓥ ꓮꓽ ꓙꓵ ꓠꓲ ꓠꓽ ꓠꓲ꓿ ꓥꓪ ꓠꓬꓲꓽ ꓟ ꓮ ꓕꓯ ꓑ ꓑ ꓥꓪ ꓑꓬ ꓐꓯ ꓖꓶ ꓣꓳ ꓠꓹ ꓒꓵꓽ ꓟ ꓪꓴꓻ ꓔꓬ ꓟꓽ ꓙꓳ ꓓꓴ ꓥ꓿ ꓤ ꓠꓱ ꓕꓲ ꓪꓽ ꓕꓲ ꓣꓳ ꓜꓽ ꓓꓴ ꓮ ꓖꓯ ꓕꓲ ꓠꓬꓲ ꓔꓬ ꓖꓶ ꓬꓲ ꓒꓽ ꓬꓲ ꓟ ꓠꓲ ꓖꓶ ꓬꓲ ꓟ ꓠꓲ ꓖꓶ ꓟꓽ ꓖꓶ ꓩꓴ ꓡ ꓗꓳ ꓠꓯ꓿ ꓪꓴꓸ ꓡꓰ ꓜꓽ ꓡ ꓔꓳ ꓟꓳ ꓡꓳ ꓜꓽ ꓘꓪ ꓡꓳ ꓡ ꓛꓲ ꓡꓰ ꓳ ꓟ ꓔꓯ ꓩꓴ ꓡ ꓬꓰ-ꓢꓴ ꓠꓲ ꓳ ꓟ ꓗꓪ ꓚꓳ ꓠꓲ ꓤ ꓠꓱ ꓟ ꓠꓲ ꓬꓰ-ꓢꓴ ꓔꓯ ꓔꓲ ꓩꓴ ꓡ ꓪ꓿ ꓬꓲ ꓟꓽ ꓜꓽ ꓪ ꓖꓶ ꓥ ꓝꓲ ꓐꓯ ꓢꓲ ꓠꓲ ꓕꓲ ꓙꓳ ꓟꓶ ꓛꓲ ꓟ ꓟ ꓠꓲ ꓬꓲ ꓟ ꓡꓰ ꓐꓰ ꓬꓰ-ꓢꓴ ꓔꓯ ꓖꓶ ꓩꓴ ꓡ ꓪ꓿ ꓥ ꓠꓲ ꓜꓽ ꓟ ꓟꓬꓱꓽ ꓡ ꓝꓲ ꓠꓲ ꓖꓶ ꓟꓽ ꓐꓯˍ ꓟ ꓪꓴꓸ ꓗꓪ ꓛꓲ ꓠꓽ꓿ ꓮ ꓠꓴ ꓪꓽ ꓫꓵ ꓙꓳˍ ꓐꓯ ꓕꓯ ꓤ ꓠꓱ ꓤ ꓕꓲ ꓣꓳ ꓜꓽ ꓘꓪ ꓙꓳˍ ꓥ ꓐꓯ ꓕꓯ ꓔꓯ ꓡꓯ ꓐꓯ ꓪꓴꓽ ꓕꓲ ꓔꓯ ꓡ ꓓꓳ ꓕꓽ ꓢꓲ ꓠꓲ ꓖꓶ ꓡꓰ ꓖꓶ ꓓꓳ ꓕꓽ ꓢꓲ ꓠꓲ ꓔꓯ ꓡꓲ ꓪꓴꓽ ꓡ ꓓꓳ ꓟꓽ ꓓꓴꓽ ꓙꓽ ꓠꓬꓲˍ ꓟ ꓤ ꓠꓱ ꓟ ꓖꓶ ꓟꓸ ꓒ ꓟ ꓠꓲ ꓦꓴ ꓣꓳ ꓐꓯ ꓠꓽ ꓔ ꓠꓯ꓿ ꓢꓲ ꓒꓽ ꓬꓰ-ꓢꓴ ꓠꓲ ꓥ ꓟꓳꓼ ꓡꓳ ꓜꓽ ꓘꓪ ꓟ ꓗꓱꓸ ꓣꓳ ꓐꓯ ꓠꓽ ꓔ꓿ ꓤ ꓠꓱ ꓟ ꓡꓰ ꓙꓽ ꓟꓶ ꓠꓬ ꓡꓰ ꓢꓷꓸ ꓬꓲ ꓠꓲꓹ ꓟ ꓔꓯ ꓣꓳ ꓟꓲ ꓟꓶ ꓟꓽ ꓘꓴ ꓕꓳ ꓗꓪ ꓖꓶ ꓟꓽ ꓐꓯˍ꓿ ꓪꓴꓸ ꓡꓰ ꓟꓲ ꓬꓲ ꓠꓲꓹ ꓡꓳ ꓡꓳ ꓔꓲ ꓖꓶˍ ꓟ ꓔꓯ ꓫꓱꓸ ꓔꓲ ꓪꓴꓽ ꓡ ꓕꓽ ꓠꓲ ꓕꓱ ꓗꓪ ꓔꓯ ꓛꓲ ꓡ ꓬꓰ-ꓢꓴ ꓠꓲ ꓪꓴꓸ ꓟ ꓔꓯ ꓕꓱ ꓡꓱ ꓠꓯꓼ ꓕꓱ ꓡꓱ ꓦꓶꓹ ꓗꓷ꓿ ꓮ ꓐꓶ ꓑ ꓑ ꓟ ꓠꓬꓲꓽ ꓘꓰꓸ ꓕꓽ ꓠꓬꓲꓽ ꓘꓰꓸ ꓟ ꓖꓶ ꓦꓯꓸ ꓑ ꓖꓶ ꓠꓲ ꓪꓴꓸ ꓪꓴꓽ ꓔꓲ ꓔ ꓡꓳ ꓬꓲ ꓟꓽ ꓢꓲ ꓠꓬꓲꓽ ꓘꓰꓸ ꓟ ꓕꓲ ꓪꓺꓼ ꓬꓲ ꓔꓯ ꓕꓲ ꓠꓶ ꓕꓲ ꓠꓶ ꓕꓲ ꓠꓶ ꓕꓲ ꓠꓶ ꓖꓰ ꓡꓯ ꓖꓯ ꓦꓯꓸ ꓑ ꓠꓯ ꓜꓻ ꓧꓶꓽ ꓡꓰ ꓢꓲ ꓗꓹ ꓬꓲ ꓖꓴ ꓗꓳ ꓠꓯ꓿ ꓮ ꓡꓲ ꓐꓯ ꓢꓲ ꓠꓲ ꓞꓳ ꓤ ꓕꓲ ꓟꓶꓽ ꓣꓳ ꓟ ꓠꓽ ꓠꓲ ꓑ ꓑ ꓥꓪꓽ ꓘꓴˍ ꓟ ꓕꓱ ꓡꓰ ꓟꓬꓽ ꓡ ꓠꓹ ꓥ ꓐꓯ ꓫꓵ꓿ ꓮ ꓡꓲ ꓕꓲ ꓑꓹ ꓟꓬꓽ ꓡ ꓥ꓿ ꓦꓶꓹ ꓗꓷ ꓕꓲ ꓑꓹ ꓟ ꓕꓲ ꓘꓰꓸ ꓟ ꓡꓲ ꓘꓰꓸ ꓗꓷ ꓬꓰ ꓥ꓿ ꓡꓲ ꓘꓰꓸ ꓟ ꓬꓲ ꓔꓱꓹ ꓖꓳ ꓡꓱ ꓠꓴ ꓖꓳ ꓡꓱ ꓔ ꓔ ꓔ ꓕꓲ ꓡꓰ ꓟꓬꓽ ꓡ ꓥ꓿ ꓕꓱ ꓡꓱ ꓦꓶꓹ ꓒꓵꓽ ꓬꓰ ꓐꓯ ꓡꓰ ꓠꓲ ꓕꓲ ꓟꓶꓽ ꓘꓰꓸ ꓞꓳ ꓤ ꓟ ꓠꓽ ꓖꓯ ꓕꓲ ꓟꓶꓽ ꓜꓽ ꓓꓳ ꓡꓰ ꓟ ꓓꓯꓽ ꓢꓲ ꓞꓲ ꓠꓬꓲꓽ ꓠꓴ ꓘꓴꓽ ꓟꓬꓽ ꓓ ꓐꓯ ꓥ꓿ ꓳ ꓐꓯ ꓕꓲ ꓣꓳ ꓟ ꓡꓰ ꓠꓲ ꓡꓲ ꓥꓪꓽ ꓘꓰꓸ ꓠꓬ ꓜꓽ ꓡꓰ ꓟꓽ ꓢꓷꓸ ꓞꓳ ꓟꓳꓻ ꓕꓱ ꓠꓽ ꓜꓽ ꓠꓱ ꓟ ꓔꓯ ꓡꓰ ꓥꓪꓽ ꓟ ꓖꓴ ꓮ ꓔ ꓠꓽ ꓠꓲ ꓕꓱ ꓟ ꓔꓯ ꓗꓷ ꓕꓲ ꓡꓯꓼ ꓱꓹ ꓖꓶ ꓖꓳ ꓟ ꓔꓯ ꓗꓷ ꓕꓲ ꓡꓯꓼ ꓱꓹ ꓖꓶ ꓢꓲ ꓜꓽ ꓝꓲ ꓐꓯ꓿ ꓞꓲ ꓠꓬꓲꓽ ꓠꓴ ꓘꓴꓽ ꓡꓰ ꓟꓬꓽ ꓓ 12 ꓠꓴ ꓘꓴꓽ ꓟ ꓡꓰ ꓠꓲ ꓕꓼ ꓡꓳ ꓩꓴ ꓢꓲ ꓐꓯ ꓢꓲ ꓒꓽ ꓬꓰ-ꓢꓴ ꓠꓲ ꓬꓲ ꓪꓽ ꓠꓽ ꓠꓲ ꓮ ꓪꓯꓼ ꓔꓯ ꓚ ꓠꓹ ꓟ ꓠꓽ ꓟꓽ ꓡꓳ ꓩ ꓐꓷ ꓟ ꓪꓴ-ꓢ ꓖꓶ ꓡ ꓟ ꓜꓽ ꓘꓪ ꓠꓽ ꓣꓳ ꓜꓽ ꓟ ꓜꓽ ꓖꓴ ꓡꓰ ꓗꓪ ꓛꓲ ꓜꓽ ꓠꓹ ꓔ ꓐꓯ ꓫꓵ꓿ ꓬꓲ ꓟꓸ ꓟꓲ ꓕꓲ ꓗꓪ ꓓꓳ ꓚꓬꓹ ꓒꓲꓼ ꓚꓬꓹ ꓗꓪ ꓜꓽ ꓔꓯ ꓕꓽ ꓛꓬ꓾ ꓜꓽ ꓪꓴꓽ ꓡꓳ ꓪꓴꓽ ꓔꓯ ꓮꓽ ꓔꓳ ꓔꓳ ꓕꓽ ꓛꓬ꓾ ꓜꓽ ꓡꓳꓼ ꓡ ꓔꓳ ꓚ ꓜꓽ ꓚ ꓓꓳ ꓡꓰ ꓟ ꓠꓬ ꓜꓽ꓾ ꓜꓽ ꓜꓰ ꓡꓰ ꓟ ꓛꓬ ꓢꓯꓼ ꓦꓯꓸ ꓟꓶ ꓘꓶꓽ ꓖꓶ ꓜꓽ꓿ ꓕꓱ ꓡꓱ ꓬꓰ-ꓢꓴ ꓠꓬ ꓟꓽ ꓦꓲ ꓟꓶ ꓚꓰꓼ ꓐꓱ ꓫꓵ꓿ ꓕꓲ ꓠꓬꓲ ꓕꓲ ꓒꓵꓽ ꓚ ꓕꓲ ꓡꓯꓼ ꓜꓽ ꓢꓯꓼ ꓦꓲ ꓜꓰ ꓟ ꓖꓪ ꓐꓰ ꓟ ꓔꓯ ꓚ ꓩꓴ ꓫꓸ ꓡꓰ ꓠꓴ ꓫꓵꓽ ꓜꓽ ꓐꓯ꓿ ꓪꓴ-ꓢ ꓠꓲ ꓠꓴ ꓔꓯ ꓜꓽ ꓠꓹ ꓟ ꓖꓶ ꓔ ꓓꓴ ꓮ ꓪꓰ ꓟ ꓐꓱ ꓢꓲ ꓗꓷ ꓡꓰ ꓠꓴ ꓟ ꓮ ꓪꓰ ꓖꓶ ꓖꓶ ꓠꓽ ꓖꓶ ꓜꓽ ꓠꓹ ꓔ ꓥꓳ꓿ ꓪꓴꓸ ꓡꓰ ꓗꓷ ꓮ ꓪꓰ ꓟ ꓔꓯ ꓠꓽ ꓠꓲ ꓥ ꓟ ꓜꓲ ꓟ ꓕꓳ ꓩ ꓠꓴ ꓜꓽ ꓟ ꓔꓯ ꓕꓽ ꓖꓴ ꓜꓽ ꓐꓯ ꓠꓽ ꓔ ꓪꓳ ꓫꓵ꓿ ꓮ ꓪꓰ ꓦꓵ ꓢꓴ ꓟ ꓔꓯ ꓥ ꓢꓳ-ꓣꓲ ꓥ꓿ ꓮ ꓪꓰ ꓖꓶ ꓦꓵ ꓠꓽ ꓔ ꓥꓳ꓿ ꓪꓴꓸ ꓡꓰ ꓥ ꓟꓲ ꓣꓳ ꓜꓽ ꓘꓪ ꓠꓬ ꓮꓽ ꓟꓯꓹ ꓪꓴꓸ ꓡꓰ ꓧꓳꓸ ꓖꓶ ꓜꓽ ꓓꓴ ꓟ ꓔꓯ ꓠꓽ ꓠꓲ ꓥꓪ ꓐꓯ ꓠꓬ ꓮꓽ ꓟꓯꓹ ꓣꓳ ꓚꓬꓹ ꓒꓲꓼ ꓚꓬꓹ ꓗꓪ ꓬꓰ ꓪꓽ ꓡꓰ ꓔ꓿ ꓮꓸ ꓫꓵ ꓟꓲ ꓗꓪ ꓠꓬꓹ ꓡꓰ ꓪꓴꓸ ꓡꓰ ꓥꓳ꓿ ꓬꓰ-ꓢꓴ ꓠꓲ ꓪꓴꓸ ꓡꓰ ꓖꓶ ꓜꓽ ꓗꓷ ꓕꓽ ꓮ ꓡꓲ ꓕꓲ ꓑ ꓟ ꓑ ꓑ ꓟ ꓟꓬꓱꓽ ꓡ ꓥ ꓣꓳ ꓟꓽ ꓢꓷꓸ꓿ ꓖꓪ ꓕꓲ ꓚꓬ ꓟ ꓕꓱ ꓡꓱ ꓠꓬꓲꓽ ꓐꓶꓽ ꓦꓶꓹ ꓗꓷ ꓕꓯ ꓠꓬꓲꓽ ꓟ ꓪꓴꓽ ꓕꓲ ꓪꓺꓼ ꓕꓲ ꓪꓺꓼ ꓕꓲ ꓡꓳꓸ ꓡꓳꓸ ꓬꓲ ꓪꓽ ꓠꓽ ꓗꓳ ꓔ ꓓꓴ ꓡꓳꓸ ꓡꓳꓸ ꓕꓲ ꓗꓳ ꓫꓵꓽ ꓥꓳ꓿ ꓕꓱ ꓟ ꓠꓬꓲꓽ ꓐꓶꓽ ꓚꓵꓹ ꓗ ꓗꓷ ꓕꓽ ꓠꓬꓲꓽ ꓐꓶꓽ ꓗꓷ ꓬꓲ ꓪꓽ꓿ ꓬꓳ ꓦꓯꓸ ꓐꓶ ꓖꓶ ꓫꓬꓹ ꓔ ꓕꓯ ꓡꓰ ꓠꓬꓲꓽ ꓟ ꓕꓱ ꓡꓱ ꓠꓴ ꓢꓲ ꓠꓲ ꓗꓴ ꓚ ꓗꓪ ꓧꓪꓽ ꓤ ꓗꓷ ꓝꓲ ꓕꓲ ꓜꓽ ꓓꓴ ꓕꓲ ꓫꓵꓽ ꓟ ꓳ ꓟ ꓡꓰ ꓟꓽ ꓥ꓿ ꓮꓽ ꓢꓳ ꓞꓲ ꓟ ꓟ ꓠꓬꓲꓽ ꓐꓶꓽ ꓦꓶꓹ ꓗꓷ ꓕꓯ ꓞꓲ ꓟ ꓥꓪꓽ ꓟ ꓟ ꓞꓲ ꓟ ꓡꓰ ꓪꓽ ꓡꓯ ꓗꓷ꓿ ꓮ ꓐꓳ ꓞꓳ ꓤ ꓕꓲ ꓟꓶꓽ ꓟ ꓔꓯ ꓮ ꓡꓲ ꓢꓲ ꓠꓲ ꓮ ꓡꓲ ꓢꓲ ꓦꓶꓹ ꓐꓯ꓿ ꓬꓰ-ꓢꓴ ꓠꓲ ꓮ ꓡꓲ ꓐꓰ ꓢꓲ ꓟꓬꓽ ꓡ ꓝꓲˍ ꓟ ꓣꓳ ꓔꓯ ꓟꓽ ꓟꓸ ꓖꓶ ꓔ꓿ ꓣꓳ ꓓꓴꓽ ꓙꓽ ꓠꓬꓲ ꓥꓳ ꓐꓯ ꓠꓯ ꓠꓲ ꓕꓲ ꓡꓰ ꓦꓶꓹ ꓢꓲ ꓠꓲ ꓕꓲ ꓡꓰ ꓦꓶꓹ ꓕꓽ ꓗꓹ ꓞꓳ ꓟ ꓗꓪ ꓗꓷ ꓢꓲ ꓠꓲ ꓕꓲ ꓣꓳ ꓟ ꓚ ꓔꓲ ꓐꓱ ꓖꓶ ꓝꓲ ꓓꓴ ꓟ ꓖꓳ ꓟ ꓚ ꓖꓳ ꓡꓰ ꓖꓳ ꓡꓰ ꓖꓶ ꓠꓲ ꓖꓳ ꓡꓰ ꓟꓬꓽ ꓡ ꓟ ꓕꓯ ꓫꓱꓹ ꓡꓰ ꓟꓽ ꓥ ꓐꓯ꓿ ꓜꓱꓽ ꓡꓰ ꓜꓱꓽ ꓟꓽ ꓟꓵ ꓕꓲ ꓪꓽ ꓕꓲ ꓘꓰꓸ ꓕꓲ ꓘꓶꓸ ꓜ ꓧꓶꓽ ꓡꓰ ꓜꓻ ꓡꓯꓼ ꓔꓯ ꓠ ꓗꓹ ꓣꓳ ꓪ꓿ ꓮ ꓡꓲ ꓕꓲ ꓑꓹ ꓮ ꓡꓲ ꓢꓲ ꓟꓬꓽ ꓡ ꓓꓴ ꓟ ꓣꓳ ꓔꓯ ꓟꓽ ꓐꓯ ꓖꓪ꓿ ꓖꓳ ꓡꓱ ꓥ ꓟꓲ ꓕꓲ ꓟꓶꓽ ꓣꓳ ꓟ ꓠꓬ ꓜꓽ ꓐꓳ ꓡꓰ ꓢꓲ 12 ꓠꓴ ꓘꓴꓽ ꓟꓬꓽ ꓓ ꓟ ꓬꓲ ꓠꓴ ꓘꓴꓽ ꓖꓶ ꓪꓴꓸ ꓡꓰ ꓟꓴꓽ ꓗꓷ ꓐ ꓡ ꓗꓪ ꓛꓲ ꓑꓸ ꓑꓸ ꓟ ꓬꓲ ꓘꓴꓸ ꓤ ꓔꓲ ꓙꓳˍ ꓢꓲꓽ ꓐꓷˍ ꓕꓱ ꓬꓲ ꓐꓶꓽ ꓬꓲ ꓐꓶꓽ ꓤ ꓔꓲ ꓥ ꓢꓲꓽ ꓐꓷˍ꓿ ꓪꓴꓸ ꓡꓰ ꓠꓲ ꓜꓽ ꓠꓱ ꓜꓽ ꓘꓪ ꓕꓲ ꓟ ꓟ ꓗꓪ ꓚꓳ ꓞꓳ ꓤ ꓕꓲ ꓟꓶꓽ ꓕꓲ ꓟꓶꓽ ꓣꓳ ꓜꓽ ꓜꓽ ꓪ ꓣꓳ꓿ ꓜꓽ ꓘꓪ ꓕꓲ ꓟ ꓟ ꓗꓪ ꓚꓳ ꓕꓲ ꓟꓶꓽ ꓜꓽ ꓘꓪ ꓗꓷ ꓣꓳ꓿ ꓪꓴ-ꓢ ꓔꓯ ꓔꓲ ꓗꓷ ꓕꓽ ꓪꓴ-ꓢ ꓠꓲ ꓠꓽ ꓟꓬꓽ ꓡ ꓝꓲ ꓠꓹ ꓟ ꓠꓽ ꓠꓲ ꓠꓴ ꓕꓽ ꓓꓵꓽ ꓙ ꓟꓬꓽ ꓐꓱ ꓫꓵ꓿ ꓟꓴꓽ ꓗꓪ ꓗꓴꓷꓼ ꓗꓪ ꓪꓴ-ꓢ ꓠꓲ ꓬꓰ ꓡ ꓕꓽ ꓟꓽ ꓐ ꓡ ꓓꓵꓽ ꓙ ꓟ ꓖꓶ ꓐ ꓡ꓿ ꓒꓬꓱꓼ ꓡ ꓟꓽ ꓓ ꓓꓴꓽ ꓙ ꓟ ꓖꓶ ꓒꓬꓱꓼ ꓡ ꓓ꓿ ꓮ ꓕꓯ ꓟꓶꓽ ꓛꓵꓽ ꓟ ꓕꓱ ꓟ ꓦꓬꓼ ꓠꓬꓲ ꓗꓪ ꓡꓯꓼ ꓟꓰ ꓢꓲ ꓡꓽ ꓕꓽ ꓕꓱ ꓟ ꓡꓰ ꓐꓰ ꓡꓳꓸ ꓟꓳˍ ꓟ ꓠꓬ ꓬꓲ ꓑꓸ ꓑꓸ ꓕꓲ ꓚꓬꓼ ꓙꓳˍ ꓥ ꓕꓱ ꓘꓶꓽ ꓫꓵꓽ ꓫꓵꓽ ꓗꓪ ꓠꓽ ꓠꓸ ꓒꓵꓽ ꓟ ꓥꓪꓽ ꓟ ꓙꓳˍ ꓪ ꓡꓰ ꓔ ꓥ꓿ ꓬꓲ ꓔꓯ ꓟ ꓕꓲ ꓚꓬꓼ ꓙꓳˍ ꓟ ꓗꓪ ꓚꓳ ꓬꓲ-ꓡꓲ-ꓬ ꓡꓰ ꓕꓲ ꓟꓶ ꓡꓶꓽ ꓜꓽ ꓩꓴ ꓗꓷ ꓗꓪ ꓠꓬꓲ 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 ꓜꓽ ꓩꓴ ꓗꓷ ꓕꓽ ꓖꓴ ꓣꓳ꓿ ꓮ ꓟꓶ ꓠꓴ ꓕꓲ ꓟ ꓫꓬꓹ ꓤ ꓐꓯ ꓗꓷ ꓛꓳ ꓕꓽ ꓕꓱ ꓕꓲ ꓡꓯꓼ ꓣꓱꓽ ꓔꓲ ꓓꓻ ꓢꓲꓽ ꓐꓴ ꓕꓱ꓿ ꓪꓴꓸ ꓕꓽ ꓢꓯꓸ ꓪꓽ ꓠꓬꓲꓽ ꓟ ꓡ ꓖꓶ ꓕꓲ ꓣꓳ ꓕꓲ ꓚꓬ ꓛꓬ ꓠꓴ ꓶꓻ ꓡꓰ ꓕꓲ ꓚꓬ ꓥ ꓡꓰ ꓕꓲ ꓚꓬ ꓖꓳ ꓡꓱ ꓣꓱꓽ ꓠꓲ ꓗꓪ ꓗꓪ ꓕꓱ ꓡꓰ ꓪꓽ ꓩ ꓦꓯꓸ ꓑ ꓐꓯ ꓪꓴꓸ ꓡꓰ ꓔꓲ ꓙꓳˍ ꓡꓳ ꓪ꓿ ꓕꓲ ꓟ ꓪꓽ ꓩ ꓗꓷ ꓦꓯꓸ ꓑ ꓪꓴꓸ ꓡꓰ ꓔꓲ ꓙꓳˍ ꓡꓳ ꓪ ꓕꓱ꓿ ꓮ ꓠꓯ ꓪꓴꓸ ꓡꓰ ꓐꓯ ꓬꓲ ꓪꓽ ꓕꓱ ꓡꓰ ꓐꓯ ꓡꓯ꓿ ꓬꓲ ꓪꓽ ꓬꓲ-ꓡꓲ-ꓬ ꓔ ꓔꓲ ꓢ ꓟꓸ ꓡ ꓐꓯ ꓡꓯ꓿ ꓬꓲ ꓫꓵꓽ ꓤ ꓪꓴꓽ ꓤ ꓟ ꓖꓶ ꓠꓲ ꓢ ꓣꓳ ꓙꓳˍ ꓐꓯ ꓡꓯ꓿ ꓛꓳꓼ ꓣꓳ ꓥ꓿ ꓛꓳꓼ ꓣꓳ ꓕꓱ ꓡꓰ ꓙꓳˍ ꓕꓯ ꓠꓽ ꓠꓲ ꓬꓲ ꓪꓽ ꓣꓳ ꓡꓰ ꓔꓬ ꓗꓴ ꓠꓯ ꓕꓲ ꓠꓬꓲ ꓢ ꓜꓽ ꓜꓽ ꓗꓴ ꓠꓯ ꓮꓽ ꓘꓶꓸ ꓦꓲ ꓟꓶ ꓟ ꓦꓬꓼ ꓠꓬꓲ ꓗꓪ ꓢ ꓜꓽ ꓪ ꓜꓽ ꓓꓻ ꓔ ꓠꓲꓹ ꓞꓹ ꓜꓽ ꓟ ꓦꓯꓸ ꓫꓸ ꓠꓯꓼ ꓪ ꓜꓽ ꓡ ꓡꓰ ꓟꓽ ꓢꓷ ꓟꓽ ꓪ ꓜꓽ ꓡ ꓡꓰ ꓟꓽ ꓢꓷ꓿ ꓪꓴꓸ ꓡꓰ ꓐꓯ ꓛꓳꓼ ꓣꓳ ꓟ ꓥ ꓛꓳꓼ ꓣꓳ ꓟ ꓛꓳꓼ ꓣꓳ ꓟ ꓕꓲ ꓠꓬꓲ ꓟ ꓗꓪ ꓢ ꓜꓽ ꓕꓽ ꓠꓬꓲ ꓗꓹ ꓬꓰ ꓞꓲ ꓦꓲ ꓜꓽ ꓟꓽ ꓥ ꓐꓯ ꓛꓳꓼ ꓣꓳ ꓟ ꓞꓲ ꓦꓲ ꓜꓽ ꓟ ꓕꓲ ꓠꓬꓲ ꓟ ꓗꓪ ꓞꓲ ꓦꓲ ꓟ ꓜꓽ ꓜꓽ ꓪ ꓣꓳ꓿ ꓑꓸ ꓑꓸ ꓕꓲ ꓚꓬꓼ ꓟ ꓗꓪ ꓚꓳ ꓠꓬꓲ ꓮ ꓟꓶ ꓠꓽ ꓞꓲ ꓦꓲ ꓣꓳ ꓞꓲ ꓦꓲ ꓜꓽ ꓪ ꓜꓽ ꓣꓳ꓿ ꓖ ꓮꓽ ꓢꓳ ꓛꓳꓼ ꓣꓳ ꓐꓯ ꓦ ꓥꓳ ꓡꓯ ꓥ꓿ ꓬꓲ ꓠꓶꓽ ꓧꓪ ꓕꓲ ꓢ ꓣꓳ ꓟꓶꓽ ꓛꓵꓽ ꓟ ꓕꓲ ꓣꓳ ꓬꓲ ꓤ ꓕꓲ ꓣꓳ ꓬꓲ-ꓡꓲ-ꓬ ꓕꓲ ꓣꓳ ꓕꓽ ꓛꓳꓼ ꓣꓳ ꓗꓷ ꓣꓳ꓿ ꓛꓳꓼ ꓣꓳ ꓟ ꓕꓲ ꓠꓬꓲ ꓟ ꓢ ꓜꓽ ꓕꓽ ꓞꓲ ꓦꓲ ꓜꓽ ꓞꓲ ꓦꓲ ꓣꓳ ꓜꓽ ꓜꓽ ꓝꓲ ꓧꓶ ꓞꓳ ꓣꓳ ꓔꓶ ꓔꓶ ꓗꓪ ꓐꓯ ꓠꓲꓹ ꓢꓪꓽ ꓡꓯ꓿ ꓞꓲ ꓦꓲ ꓣꓳ ꓟ ꓦ ꓐ ꓕꓲ ꓟ ꓕꓽ ꓠꓬ ꓗꓷ ꓬꓰ ꓦ ꓐ ꓕꓲ ꓟ ꓠꓽ ꓠꓲ ꓡꓲ ꓦ ꓬꓲ ꓞꓲ ꓜꓽ꓿ ꓦ ꓐ ꓕꓲ ꓟ ꓟ ꓥ꓿ ꓦ ꓐ ꓕꓲ ꓟ ꓟ ꓡꓲ ꓦ ꓬꓲ ꓞꓲ ꓜꓽ꓿ ꓪ ꓐꓯ ꓡꓲ ꓦ ꓬꓲ ꓞꓲ ꓟ ꓡꓲ ꓦ ꓬꓲ ꓞꓲ ꓟ ꓟꓬꓽ ꓠꓬꓲ ꓡꓰ ꓥ꓿ ꓡꓲ ꓦ ꓠꓲ ꓦꓲ ꓞꓲ ꓦ ꓐ ꓕꓲ ꓟ ꓟ ꓕꓲ ꓣꓳ ꓜꓽ ꓜꓽ ꓓꓴ ꓟ ꓔꓯ ꓐꓯ ꓫꓵ꓿ ꓪ ꓬꓲ ꓪꓽ ꓞꓲ ꓦꓲ ꓣꓳ ꓜꓽ ꓜꓽ ꓓꓴ ꓟ ꓔꓯ ꓐꓯ ꓕꓽ ꓞꓳ ꓣꓳ ꓔꓶ ꓔꓶ ꓗꓪ ꓪ ꓕꓽ ꓪ ꓟ ꓦ ꓐ ꓞꓲ ꓠꓬꓲ ꓟ ꓠꓲ ꓟꓬꓽ ꓩꓴ ꓕꓽ ꓢ ꓘꓳꓼ ꓠꓲ ꓟꓬꓽ ꓠ ꓔ ꓕꓱ ꓦ ꓐ ꓢ ꓞꓲ ꓛꓳꓼ ꓟ ꓢ ꓞꓲ ꓛꓳꓼ ꓟ ꓠꓲ ꓟꓬꓽ ꓩꓴ ꓕꓽ ꓠꓬ ꓗꓹ ꓬꓰ ꓕꓱ ꓗꓪ 0 is 48, 24, 28, 3 zeros are 0, 3 eights are 24, 3 fours are 12, 13, 14. ꓳ ꓘꓰ꓾ ꓦꓲ꓾ ꓞꓲ ꓠꓬꓲ꓾ ꓫꓵꓽ꓾ ꓙꓵꓻ ꓠꓲꓹ ꓑꓶꓸ ꓓꓴ ꓑ ꓑ ꓕꓲ ꓚꓰꓼ ꓟ ꓠꓬ ꓞꓳ ꓤ 17000 ꓦꓲ ꓞꓲ ꓤ ꓪ ꓣꓳ ꓢ ꓘꓳꓼ ꓟ ꓘꓴꓽ ꓗꓪ꓿ ꓪꓴ-ꓢ ꓦ ꓐ ꓛꓳꓽ ꓟ ꓟ ꓠꓯꓼ ꓠꓬ ꓢꓴ ꓬꓲ-ꓡꓲ-ꓬ ꓠꓲ ꓮꓸ ꓙꓬ ꓘꓶꓽ ꓙꓽ ꓖꓴ ꓣꓳ ꓫꓬ ꓠꓲ ꓕꓱ ꓟ ꓠꓽ ꓠꓲ ꓧꓪꓽ ꓞꓶꓻ ꓟ ꓡꓰꓳ ꓠꓬ ꓜꓽ ꓟ ꓡꓰꓳ ꓠꓬ ꓕꓱ ꓟ ꓠꓴ ꓕꓲ ꓜꓽ ꓟ ꓕꓲ ꓠꓬꓲ ꓟ ꓮ ꓟꓶ ꓟ ꓣꓳ ꓦꓬꓼ ꓠꓬꓲ ꓗꓪ ꓐꓯ ꓡꓯ꓿ 17000 ꓬꓲ ꓞꓲ ꓜꓽ ꓟ ꓕꓲ ꓜꓽ ꓟ 20 ꓐ꓾ 20 ꓐ ꓐꓯ ꓕꓱ ꓟ 20 ꓟ ꓠꓲ ꓟꓬꓽ ꓩꓴ꓿ ꓮ ꓠꓬ ꓗꓷ ꓬꓰ ꓮ ꓡ ꓮ ꓟꓯꓸ ꓢꓯꓼ ꓮ ꓟꓯꓸ ꓡ ꓗꓷ ꓬꓰ ꓑ ꓑ ꓕꓲ ꓚꓬ ꓙꓵꓻ ꓠꓲꓹ ꓑꓶꓸ ꓓꓴ ꓕꓲ ꓠꓬ ꓟ ꓪꓴ-ꓢ ꓠꓲ ꓟꓬꓽ ꓡ ꓞꓳ ꓫꓵ꓿ ꓠꓴ ꓑ ꓑ ꓕꓲ ꓚꓬ ꓟ ꓠꓴ ꓡꓯꓼ ꓡꓰ ꓩꓴ ꓟꓽ ꓓ ꓐꓯ ꓠꓽ ꓠꓲ ꓕꓲ ꓠꓬ ꓟ ꓠꓴ ꓐꓱ ꓟ ꓡ ꓡ ꓓꓴ ꓟꓽ ꓙꓳ꓿ ꓮ ꓟꓶ ꓣꓳ ꓪꓴ-ꓢ ꓠꓯꓸꓼ ꓗꓪ ꓪꓴ-ꓢ ꓗꓴꓷꓼ ꓠꓯꓸꓼ ꓗꓪ ꓦ ꓟꓲ ꓔꓶꓸ ꓟ ꓡꓰ ꓐꓰ ꓔꓶꓸ ꓓꓵꓽ ꓬꓰ ꓟ ꓠꓬ ꓢꓲ ꓐꓱ ꓔꓲ ꓖꓶ ꓟ ꓐꓰ ꓪꓴ-ꓢ ꓔꓯ ꓠꓲꓹ ꓡꓳ ꓔꓲ ꓖꓶ ꓟ ꓠꓬ ꓕꓱ ꓟ ꓡꓰ ꓐꓰ ꓗꓹ꓿ ꓥꓪ ꓠꓬ ꓑ ꓑ ꓕꓲ ꓚꓬ ꓙꓳ꓿ ꓢꓲ ꓒꓽ ꓬꓰ-ꓢꓴ ꓠꓲ ꓟꓴꓽ ꓛꓵꓽ ꓟ ꓟ ꓔꓯ ꓡꓰ ꓐꓯ꓾ ꓙꓵꓽ ꓒꓬꓹ ꓠꓬꓲꓽ ꓒꓬꓹ ꓔꓲ ꓗꓷ ꓕꓽ ꓞꓳ ꓐꓳ ꓕꓶꓻ ꓠꓲ ꓔꓲ ꓓꓴ ꓟ ꓠꓬ ꓟꓽ ꓞꓲ ꓔꓲ ꓥ ꓐꓯ ꓕꓱ꓿ ꓪꓴ-ꓢ ꓠꓲ ꓢꓪꓽ ꓟ ꓠꓯꓸꓼ ꓗꓪ ꓠꓽ ꓠꓲ ꓬꓲ ꓙꓳ ꓓꓴ ꓟ ꓙꓵꓽ ꓔꓲ ꓗꓷ ꓟ ꓑꓶꓸ ꓓꓴ ꓪꓴ-ꓢ ꓠꓲ ꓬꓲ ꓐꓱ ꓢꓪꓽ ꓔ ꓟ ꓙꓳ ꓥ ꓐꓯ꓿ ꓳ ꓡꓱ ꓠꓲ ꓟꓲ ꓠꓯ ꓗꓪ ꓪ ꓜꓽ ꓟ ꓡꓰ ꓟꓽ ꓞꓲ ꓬꓲ-ꓡꓲ-ꓬ ꓔꓯ ꓖꓶ ꓦꓵꓻ ꓢꓯꓸ ꓬꓲ ꓕꓽ ꓪꓴ-ꓢ ꓟꓲꓽ ꓗꓪ ꓖꓶ ꓑꓯꓹ ꓟꓶ ꓟ ꓟꓶ ꓛꓵꓽ ꓟ ꓕꓱ ꓟ ꓠꓽ ꓠꓲ ꓪꓴ-ꓢ ꓟꓲꓽ ꓗꓪ ꓖꓶ ꓑꓯꓹ ꓟꓶ ꓪꓴ ꓫꓵ꓿ ꓕꓱ ꓟ ꓕꓱ ꓡꓱ ꓔ ꓐꓱ ꓫꓵꓽ ꓪꓴ-ꓢ ꓐꓯ ꓘꓶ ꓟ ꓣꓱꓽ ꓬꓲ ꓜꓲ ꓟꓽ ꓢꓪꓽ ꓠꓬꓲ ꓥꓳ ꓐꓯ ꓠꓽ ꓠꓲ ꓮꓸ ꓫꓵ ꓕꓲ ꓫꓵꓽ ꓬꓰ ꓖꓶ ꓬꓲ ꓪꓽ ꓒꓵꓽ ꓙꓳ ꓥ꓿ ꓟꓲꓽ ꓬꓰ ꓟ ꓗꓪ ꓕꓱ ꓡꓱ ꓙꓳ ꓥ꓿ ꓳ ꓡꓱ ꓠꓲ ꓣꓳ ꓕꓱ ꓟ ꓔꓯ ꓠꓬꓲ ꓠꓹ ꓕꓽ ꓬꓲ ꓕꓲ ꓦꓲ ꓢꓴ ꓟ ꓢ ꓘꓳꓼ ꓖꓪ ꓠꓬꓲ ꓟ ꓠꓯꓸꓼ ꓗꓪ ꓬꓲ-ꓡꓲ-ꓬ ꓠꓬ ꓢ ꓘꓳꓼ ꓟ ꓫꓵꓽ ꓬꓰ꓿ ꓕꓲ ꓠꓬꓲ ꓕꓲ ꓠꓬꓲ ꓦ ꓟꓲ ꓔꓶ ꓦ ꓟꓲ ꓔꓶ ꓡꓰ ꓜꓻ ꓔꓶ ꓟꓽ ꓠ ꓮꓸ ꓫꓵ ꓑꓶ ꓟꓶꓽ ꓦ ꓟꓽ ꓜꓯꓼ ꓖꓯ꓿ ꓟꓶꓽ ꓦ ꓡꓰ ꓟꓽ ꓙꓳ ꓪꓴꓽ ꓛꓰ ꓡꓰ ꓔꓶ ꓟꓽ ꓠ ꓙꓱꓽ ꓤ ꓟꓸ ꓤ ꓡꓰ ꓦꓵ ꓟꓽ ꓠ꓿ ꓮꓽ ꓢꓳ ꓬꓲ ꓡꓲ ꓛꓲ ꓡꓲ ꓐꓽ ꓗꓪ ꓙꓬ ꓕꓽ ꓧꓪꓽ ꓟ ꓘꓴꓽ ꓠ ꓪ ꓜꓽ ꓠꓲ ꓦ ꓐ ꓛꓳꓼ ꓟ ꓟ ꓠꓽ ꓟꓶꓽ ꓛꓵꓽ ꓟ ꓟ ꓚ ꓛꓲ ꓕꓽ ꓠꓽ ꓮꓽ ꓡ ꓞꓽ ꓐꓳ ꓖꓶ ꓠꓲ ꓬꓲ ꓡꓴꓽ ꓐꓱ ꓘꓶꓽ ꓥꓪ ꓞꓽ ꓐꓳ ꓖꓶ ꓠꓲ ꓪ ꓜꓽ ꓣꓳ꓿ ꓑ ꓑ ꓖꓶ ꓪ ꓣꓳ꓿ ꓧꓪꓽ ꓞꓶꓻ ꓟ ꓖꓶ ꓔꓲ ꓤ ꓟꓳ ꓡꓱ ꓤ ꓓꓴ ꓙꓳ ꓬꓲ ꓪ꓿ ꓪꓴꓽ ꓛꓬ ꓙꓳ ꓥ ꓢꓶ ꓧꓪꓽ ꓡꓰ ꓮ ꓡꓲ ꓙꓳ ꓧꓪ ꓥ ꓢꓶ ꓙꓱꓽ ꓤ ꓟꓸ ꓤ ꓡꓰ ꓬꓲ ꓪꓽ ꓠꓽ ꓮꓸ ꓛꓵꓽ ꓮꓸ ꓣꓳ ꓦꓵꓻ ꓫꓵꓽ ꓮꓸ ꓠꓬꓲꓽ ꓦꓵꓻ ꓕꓽ ꓳ ꓟ ꓡꓰ ꓬꓲ ꓜꓽ ꓜꓽ ꓓꓴ ꓟꓽ ꓙꓳ꓿ ꓪꓴꓸ ꓐꓯ ꓠꓯꓸ ꓠꓲ ꓮꓸ ꓛꓵꓽ ꓡꓰ ꓛꓳ ꓞꓰꓹ ꓖꓴ꓾ ꓮꓸ ꓣꓳ ꓡꓰ ꓛꓳ ꓞꓰꓹ ꓖꓴ ꓦꓬꓼ ꓠꓬꓲ ꓥ ꓪ꓿ ꓢ ꓘꓳ ꓕꓲ ꓐꓶꓽ ꓟ ꓠꓽ ꓟꓶꓽ ꓦ ꓟꓽ ꓜꓲꓼ ꓡ ꓕꓽ ꓬꓲ ꓪꓴꓸ ꓕꓲ ꓘꓳꓽ ꓟ ꓠꓽ ꓔꓲ ꓜꓲꓽ ꓓ ꓥ꓿ ꓠꓬꓲ ꓘꓳ ꓕꓲ ꓘꓳꓽ ꓗꓪ ꓚꓳꓸ ꓠꓽ ꓠꓲ ꓖꓯ ꓠꓴ ꓡꓰ ꓠꓴ ꓥ ꓡꓰ ꓥ ꓢꓲ ꓚꓰ ꓡꓳ ꓚꓰ ꓔꓯ ꓖꓼ ꓚꓴꓸ ꓠꓲ ꓢꓲ ꓚꓰ ꓡꓳ ꓚꓰ ꓡꓰ ꓮꓽ ꓙꓵ ꓙꓳ ꓙꓳ ꓬꓰ ꓖꓴ ꓪ꓿ ꓕꓳ ꓬꓰ ꓟ ꓡꓰ ꓠꓲ ꓕꓲ ꓠꓶꓸ ꓙꓳ ꓬꓰ ꓖꓴ ꓪ꓿ ꓟꓽ ꓙꓳ ꓬꓰ ꓖꓴ꓿ ꓮ ꓡꓲ ꓫꓵꓽ ꓕꓲ ꓫꓵꓽ ꓡꓰ ꓠꓲ ꓮꓸ ꓙꓬ ꓕꓱ ꓟ ꓜꓱꓽ ꓙꓬ꓿ ꓮꓸ ꓙꓬ ꓠꓬ ꓕꓱ ꓡꓱ ꓐꓯ ꓫꓵ꓿ ꓮꓸ ꓙꓬ ꓙꓳ ꓟꓵꓽ ꓗꓪ ꓠꓬꓹ ꓪ ꓢꓴ꓾ ꓮꓸ ꓙꓬ ꓡꓳ ꓗꓸ ꓒ ꓕꓲ ꓗꓪ ꓠꓬꓹ ꓪ ꓢꓴ ꓠꓽ ꓠꓲ ꓒꓴ ꓪꓴꓽ ꓙꓲ ꓫꓵꓻ ꓪꓴꓽ ꓙꓲ ꓒ ꓕꓲ ꓠꓬꓹ ꓥ ꓐꓯ ꓫꓵ꓿ ꓠꓴ ꓟꓽ ꓙꓬ꓿ ꓮꓸ ꓙꓬ ꓕꓱ ꓟ ꓠꓬ ꓪꓴ-ꓢ ꓒꓴ ꓪꓴ-ꓢ ꓫꓵꓻ ꓥ꓿ ꓪꓴ-ꓢ ꓒꓴ ꓪꓴ-ꓢ ꓫꓵꓻ ꓕꓱ ꓟ ꓗꓪ ꓚꓳꓸ ꓠꓲ ꓠꓴ ꓐꓱ ꓜꓽ ꓓꓴ ꓓꓳ ꓓꓴ ꓟꓲꓽ ꓬꓰ ꓓꓳ ꓡ꓾ ꓔꓶ ꓜꓽ ꓔꓶ ꓓꓳ ꓢꓲ ꓠꓲ ꓪꓴꓽ ꓤ ꓙꓵ꓿ ꓮꓸ ꓙꓬ ꓕꓱ ꓟ ꓟꓽ ꓙꓳ ꓠꓬ ꓪꓴ-ꓢ ꓒꓴ ꓫꓵꓻ ꓗꓪ ꓚꓳꓸ ꓠꓬꓲ ꓠꓴ ꓖꓶ ꓒꓴ ꓫꓵꓻ ꓪ ꓟꓽ ꓓ꓿ ꓪꓴꓸ ꓡꓰ ꓠꓬꓲ ꓕꓱ ꓟ ꓔꓯ ꓝꓸ ꓢꓲ ꓠꓲ ꓬꓲ-ꓡꓲ-ꓬ ꓖꓪ ꓠꓬꓹ ꓕꓽ ꓬꓲ ꓕꓲ ꓜꓶꓻ ꓗꓪ ꓓꓵꓽ ꓙꓽ ꓟꓶ ꓓꓴ ꓟ ꓠꓽ ꓠꓲ ꓬꓲ ꓚꓲ ꓛꓬ ꓧꓶꓸ ꓕꓯ ꓔꓳꓹ ꓜꓳꓽ ꓓꓴ ꓠꓽ ꓠꓲ ꓮꓸ ꓠꓯ ꓠꓲ ꓜꓻ ꓔꓯꓹ ꓡ ꓓꓴ ꓟ ꓓꓵꓽ ꓙꓽ ꓟꓶ ꓓꓴ ꓬꓲ ꓪꓴꓸ ꓔꓳꓹ ꓜꓳꓽ ꓟ ꓠꓬ ꓬꓲ ꓗꓳ ꓓꓱ ꓔꓳꓹ ꓜꓳꓽ ꓫꓵꓽ ꓥ꓿ ꓢꓴ ꓔꓯ ꓓꓵꓽ ꓙꓽ ꓟꓶ ꓓꓴ ꓟ ꓟꓽ ꓬꓰ ꓟꓸ ꓖꓪ ꓢꓲ ꓕꓽ ꓬꓲ ꓚꓲ ꓛꓬ ꓔꓯ ꓪꓴ-ꓢ ꓠꓲ ꓕꓱ ꓥ ꓠꓲ ꓠꓴ ꓔꓯ ꓕꓱ ꓡꓱ ꓦꓵꓻ ꓐ ꓡ ꓥ꓾ ꓠꓴ ꓥ ꓔꓯ ꓙꓲˍ ꓐꓯ꓾ ꓥ ꓠꓲ ꓠꓴ ꓔꓯ ꓕꓱ ꓡꓱ ꓙꓽ ꓖꓶ ꓐ ꓡ ꓥ꓾ ꓠꓴ ꓙꓲˍ ꓐꓯ꓿ ꓠꓴ ꓥ ꓔꓯ ꓦ ꓡꓱ ꓐꓳˍ ꓐꓯ ꓕꓯ ꓦ ꓡꓱ ꓐꓳˍ ꓥ ꓐꓯ ꓢꓲ ꓠꓲ ꓪꓴ-ꓢ ꓐꓰ ꓙ ꓫꓱꓽ ꓬꓲ ꓕꓽ ꓦ ꓐ ꓛꓳꓽ ꓟ ꓛꓲ ꓟ ꓠꓽ ꓜꓽ ꓓꓴ ꓙꓳ ꓡꓰ ꓪ꓿ ꓓꓵꓽ ꓙꓽ ꓟꓶ ꓟꓶ ꓪꓴ-ꓢ ꓡꓰ ꓦ ꓪꓽ ꓡ ꓪ꓿ ꓬꓲ ꓚꓲ ꓛꓬ ꓔꓳꓹ ꓜꓳꓽ ꓟ ꓢꓴ ꓮ ꓡꓲ ꓟ ꓡꓰ ꓟꓽ ꓢꓷ꓿ ꓬꓲ ꓕꓲ ꓣꓳ ꓔꓯ ꓔꓳꓹ ꓜꓳꓽ ꓠꓬꓹ ꓠꓴ ꓟ ꓔꓯ ꓢꓴ ꓔꓯ ꓚ ꓟꓸ ꓖꓪ ꓡꓰ ꓟꓽ ꓙꓲ ꓡ ꓠ ꓕꓲ ꓧꓪ ꓟ ꓥꓳ꓿ ꓮꓸ ꓫꓵ ꓮꓸ ꓠꓯ ꓠꓲ ꓔꓯꓹ ꓪ ꓡ ꓟꓽ ꓚꓰꓼ ꓪ ꓠꓴ ꓔꓯ ꓐꓯ ꓠꓲ ꓮ ꓬꓲ ꓠꓬ ꓔꓲ ꓗꓶꓸ ꓗꓴˍ ꓟꓲ ꓕꓱ ꓠꓴ ꓔꓳꓹ ꓜꓳꓽ ꓟ ꓢꓴ ꓔꓯ ꓚ ꓟꓸ ꓖꓳ ꓕꓽ ꓢꓴ ꓟꓽ ꓙꓲ ꓡ꓿ ꓖꓳ ꓡꓱ ꓟꓲ ꓠꓴ ꓙꓲ ꓠꓲ ꓕꓶꓻ ꓡꓰ ꓝꓲ ꓠꓹ ꓟ ꓪꓴ-ꓢ ꓠꓬ ꓠꓴ ꓔꓯ ꓥꓪ ꓔꓯ ꓧꓶꓸ ꓕꓯ ꓜꓱꓽ ꓡ ꓥ꓿ ꓠꓴ ꓔꓯ ꓧꓶꓸ ꓕꓯ ꓜꓱꓽ ꓡ ꓥ꓿ ꓥꓪ ꓠꓴ ꓡꓲ ꓛꓲ ꓟꓵꓽ ꓗꓪ ꓑꓰ ꓠꓴ ꓣꓳ ꓟꓵꓽ ꓗꓪ ꓫꓵꓽ ꓘꓳꓼ ꓔꓬ ꓕꓯ ꓐꓶꓽ ꓓꓰ ꓤ ꓤ ꓟ ꓕꓱ ꓡꓱ ꓦ ꓟꓲ ꓗꓪ ꓟꓬꓽ ꓡ ꓢꓲ ꓠꓲ ꓜꓽ ꓟ ꓜꓽ ꓖꓴ ꓡꓰ ꓪ꓿ ꓕꓲ ꓛꓬ ꓠꓽ ꓕꓲ ꓛꓬ ꓜꓽ ꓖꓴ ꓡꓰ ꓕꓽ ꓠꓽ ꓠꓲ ꓪꓽ ꓘꓴ ꓪꓽ ꓘꓴ ꓢꓲ ꓠꓲ ꓮ ꓡꓲ ꓪꓽ ꓘꓴ ꓡꓰ ꓟꓽ ꓓ꓿ ꓗꓸ ꓠꓯ ꓪꓽ ꓘꓴ ꓓꓴ ꓟ ꓡꓳꓼ ꓡꓰ ꓪ ꓐꓯ ꓢꓲ ꓟ ꓠꓽ ꓠꓲ ꓪꓴ-ꓢ ꓔꓯ ꓫꓱꓸ ꓖꓶ ꓡꓯ꓿ ꓪꓴ-ꓢ ꓔꓯ ꓫꓱꓸ ꓖꓶ ꓡꓯ ꓐꓯ ꓢꓲ ꓠꓲ ꓞꓳ ꓘꓹ ꓟ ꓐꓱ ꓡꓯꓽ ꓘꓳ ꓢꓲ ꓠꓲ ꓦ ꓟꓲ ꓮꓽ ꓙꓵ ꓗꓪ ꓦ ꓟꓲ ꓕꓲ ꓛꓬ ꓟ ꓗꓪ ꓟꓴꓽ ꓖꓪ ꓠꓬꓲꓽ ꓚꓱꓹ ꓢ ꓚꓱꓹ ꓗꓪ ꓠꓲ ꓪꓴ-ꓢ ꓔꓯ ꓡꓯꓼ ꓙꓱ ꓗꓷ꓾ ꓪꓴ-ꓢ ꓳ꓾ ꓦ ꓟꓲ ꓠꓬꓲ ꓥꓪ ꓠꓴꓽ ꓛꓬꓽ ꓔ ꓥꓳ꓾ ꓔꓶ ꓥꓪ ꓠꓴꓽ ꓔꓶ ꓔ ꓥꓳ꓾ ꓪꓴꓸ ꓡꓰ ꓖꓶ ꓣꓳ ꓡ ꓞꓳ ꓢꓴ ꓠꓴ ꓥꓳ꓾ ꓟꓽ ꓡ ꓞꓳ ꓢꓴ ꓖꓶ ꓠꓴ ꓥ꓿ ꓪ ꓜꓽ ꓡꓰ ꓠꓴ ꓡꓯꓼ ꓒꓯꓹ ꓚꓳ꓾ ꓟꓽ ꓪ ꓜꓽ ꓡꓰ ꓠꓴ ꓡꓯꓼ ꓒꓯꓹ ꓓꓰꓽ ꓥꓳ꓿ ꓥꓪ ꓠꓴꓽ ꓪ ꓜꓽ ꓠꓬ ꓠꓴ ꓔꓯ ꓫꓸ ꓟꓳ ꓟꓽ ꓪ ꓜꓽ ꓥꓳ ꓐꓯ ꓖꓶ ꓠꓬ ꓮ ꓡꓲ ꓟꓽ ꓬꓰ ꓪ꓿ ꓥꓪ ꓠꓴꓽ ꓠꓬ ꓠꓴ ꓔꓯ ꓟꓽ ꓒꓳꓹ꓿ ꓥꓪ ꓠꓴꓽ ꓠꓬ ꓠꓴ ꓤ ꓠꓱ ꓬꓰ ꓟ ꓠꓬ ꓕꓲ ꓞꓲꓼ ꓕꓲ ꓑ ꓥꓳ꓿ ꓠꓴ ꓠꓴꓽ ꓔꓯ ꓟꓽ ꓡꓳ ꓒꓲ꓿ ꓕꓱ ꓟ ꓜꓽ ꓟ ꓕꓽ ꓜꓽ ꓐꓯ ꓡꓰ ꓮꓸ ꓫꓵ ꓟꓽ ꓛꓲ꓿ ꓮꓽ ꓕꓶꓸ ꓢꓲ ꓪꓯꓼ ꓕꓳ ꓬꓰ ꓜꓽ ꓬꓰ ꓓꓴ ꓥ ꓥꓳ꓿ ꓥꓪ ꓠꓴꓽ ꓜꓴ ꓟ ꓓꓽ ꓖꓯ ꓡꓯꓼ ꓕꓱ ꓡꓰ ꓧꓪ ꓬꓰ ꓓꓴ ꓥ꓾ ꓟꓴ ꓠꓴ ꓛꓬ ꓚ ꓜꓽ ꓬꓰ ꓓꓴ ꓥ꓿ ꓬꓲꓼ ꓣꓱꓽ ꓟꓳ ꓚ ꓢꓲ ꓜꓽ ꓓꓰ ꓥ ꓥꓳ ꓟꓽ ꓛꓲ꓿ ꓫꓵꓻ ꓡꓰ ꓢꓯꓸ ꓡꓰ ꓥꓪ ꓠꓴꓽ ꓠꓬ ꓠꓴ ꓤ ꓠꓱ ꓥꓳ ꓐꓹ ꓐ ꓪꓴ-ꓢ ꓫꓸ ꓟꓳ ꓪ꓿ ꓪ ꓜꓽ ꓐꓯ ꓮꓽ ꓘꓶꓸ ꓙꓲˍ ꓠꓯ ꓟꓽ ꓪ ꓜꓽ ꓖꓶ ꓟꓽ ꓛꓲ꓿ ꓕꓲ ꓙꓳ ꓪꓴ-ꓢ ꓔꓯ ꓡꓯꓼ ꓙꓱ ꓗꓷ ꓑ ꓑ ꓟ ꓟꓶꓽ ꓛꓵꓽ ꓟ ꓠꓲ ꓪꓴ-ꓢ ꓔꓯ ꓡꓯꓼ ꓙꓱ ꓟ ꓡꓰ ꓐꓰ ꓦ ꓟꓲ ꓕꓱ ꓟ ꓙꓲ ꓕꓲ ꓪꓽ ꓪꓴ-ꓢ ꓔꓯ ꓡꓯꓼ ꓙꓱ ꓡꓲ ꓣꓳ ꓩꓴ꓿ ꓫꓱꓸ ꓖꓶ ꓘꓶꓽ ꓫꓸ ꓟꓳ ꓘꓶꓽ ꓗꓪ ꓚꓳ ꓪꓴ-ꓢ ꓔꓯ ꓡꓯꓼ ꓙꓱ ꓣꓳ ꓩꓴ꓿ ꓮ ꓡꓲ ꓟ ꓗꓷ ꓕꓯ ꓣꓱꓽ ꓠꓱ ꓮ ꓔꓳ ꓗꓪ ꓛꓲ ꓠꓽ ꓦ ꓐ ꓕꓲ ꓐꓶꓽ ꓢ ꓠꓽ ꓛꓲ ꓪꓽ ꓘꓴ ꓓꓴ ꓟ ꓠꓽ ꓪꓴ-ꓢ ꓠꓲ ꓚꓬꓴ ꓙꓳ ꓫꓵꓽ ꓕꓲ ꓟ ꓡꓰ ꓟꓽ ꓟꓳꓻ ꓢꓲ ꓪꓽ ꓘꓴ ꓟ ꓦꓰꓼ ꓠꓬꓲ ꓗꓪ ꓫꓸ ꓟꓳ ꓫꓱꓸ ꓖꓶ ꓗꓪ ꓚꓳ ꓗꓳ ꓑꓳ ꓠꓽ ꓠꓲ ꓕꓱ ꓬꓲ ꓪꓴꓸ ꓕꓲ ꓠꓬꓲ ꓟ ꓐꓶꓽ ꓓꓰ ꓟ ꓔꓶ ꓜꓽ ꓟ ꓟꓽ ꓜꓽ ꓠꓽ ꓬꓲ ꓐꓶ꓿ ꓠꓬꓲ ꓠꓽ ꓠꓬꓲꓳ ꓟꓽ ꓜꓽ꓿ ꓠꓬꓲ ꓠꓬꓲ ꓕꓲ ꓠꓬꓲ ꓟ ꓖꓪ ꓬꓲ ꓚꓰꓼ ꓓꓰ ꓡ ꓬꓲ ꓐꓶ ꓟꓽ ꓜꓽ꓿ ꓟꓽ ꓥ ꓬꓲ ꓕꓲ ꓠꓬꓲ ꓕꓲ ꓠꓬꓲ ꓚꓬꓴ ꓜꓽ ꓚꓬꓴ ꓜꓽ ꓠꓬꓲ ꓓꓴ ꓐꓯ ꓙꓳ꓿ ꓦ ꓟꓬ ꓡꓰ ꓖꓰ ꓠꓲ ꓙꓳ ꓙꓳ ꓔꓲ ꓔ ꓥ ꓦ ꓟꓬ ꓖꓰ ꓡꓰ ꓠꓲ ꓢ ꓠꓬꓲ ꓕꓲ ꓠꓬꓲ ꓟ ꓑꓲ ꓠꓽ ꓮ ꓗꓪ ꓒꓲꓼ ꓬꓲ ꓖꓴ ꓡꓰ ꓟꓽ ꓢꓷ ꓟꓽ ꓙꓳ ꓬꓲ ꓖꓴ꓿ ꓪꓴꓸ ꓗꓪ ꓜꓽ ꓟ ꓕꓲ ꓪꓽ ꓔꓲ ꓢꓯꓸ ꓡ ꓢꓲ ꓠꓲ ꓜꓽ ꓟ ꓜꓽ ꓟ ꓟꓽ ꓡ꓿ ꓥꓪ ꓠꓴꓽ ꓥꓪꓽ ꓐꓳ ꓔꓶ ꓥ ꓪꓴꓸ ꓕꓲ ꓘꓳꓼ ꓟ ꓦ ꓟꓲ ꓪꓽ ꓜꓱꓽ ꓟꓲ ꓥꓳ꓿ ꓥꓪꓽ ꓐꓳ ꓔꓶ ꓕꓽ ꓠꓽ ꓠꓲ ꓮ ꓠꓬ ꓛꓲ ꓪ ꓡ ꓥ ꓢꓶ ꓙꓽ ꓟꓶ ꓕꓽ ꓕꓲ ꓐꓳ ꓟ ꓛꓳꓼ ꓞꓲ ꓐꓳ ꓪ ꓡ ꓐꓯ ꓡꓰ ꓠꓲ ꓥꓪꓽ ꓐꓳ ꓠꓽ ꓢ ꓦ ꓐꓳ ꓛꓲ ꓠꓽ ꓪ ꓡ ꓓꓴ ꓥꓳ ꓫꓵꓽ꓿ ꓕꓲ ꓖ ꓖ ꓠꓽ ꓥꓪꓽ ꓐꓳ ꓡꓰ ꓥꓪꓽ ꓞꓲ ꓐꓳ ꓡꓰ ꓪ꓿ ꓕꓲ ꓐꓳ ꓔꓶ ꓓꓴ ꓟ ꓢ ꓞꓲ ꓐꓳ ꓡꓲ ꓞꓲ ꓐꓳ ꓥꓪꓽ ꓞꓲ ꓐꓳ ꓘꓴꓽ ꓗꓪ ꓮꓽ ꓘꓶꓸ ꓟꓽ ꓟꓬꓱꓽ꓿ ꓪꓴꓸ ꓕꓲ ꓟꓬꓱꓽ ꓗꓪ ꓙꓬ ꓟꓬꓱꓽ ꓥ꓿ ꓪꓴꓸ ꓕꓲ ꓘꓳꓼ ꓗꓪ ꓥꓪ ꓠꓴꓽ ꓠꓬ ꓠꓬꓲꓽ ꓦ ꓠꓲ ꓕꓲ ꓞꓲ ꓦꓰꓼ ꓐꓳ ꓪ ꓥ꓿ ꓜꓽ ꓪꓴꓸ ꓕꓲ ꓛꓬ ꓟ ꓪꓴꓸ ꓟ ꓗꓪ ꓚꓳ ꓜꓽ ꓢꓴ ꓗꓪ ꓚꓳ ꓗꓳ ꓑꓳ ꓠꓽ ꓠꓲ ꓐꓶꓽ ꓓꓰ ꓖꓶ ꓟꓽ ꓘꓶꓸ ꓡꓶꓽ ꓡꓳ꓿ ꓪꓴꓸ ꓗꓪ ꓚꓳ ꓗꓳ ꓑꓳ ꓥꓪ ꓠꓴꓽ ꓓꓳ ꓡ ꓗꓪ ꓛꓲ ꓜꓽ ꓠꓬ ꓜꓽ ꓔꓯ ꓟꓳꓸ ꓶꓻ ꓓꓴ ꓮꓽ ꓘꓶꓸ ꓟꓽ ꓙꓳ꓿ ꓮꓸ ꓫꓵ ꓑꓶꓸ ꓓꓴ ꓬꓲ ꓪꓴꓸ ꓠꓲꓹ ꓟ ꓙꓬ ꓡꓰ ꓝꓲ ꓠꓹ ꓟ ꓣꓳ ꓔꓯ ꓢꓹ ꓓꓯ ꓠꓲ ꓜꓽ ꓠꓬꓲ ꓡ ꓓꓴ ꓟ ꓠꓽ ꓠꓲ ꓠꓴ ꓜꓽ ꓟ ꓔꓯ ꓕꓲ ꓠꓬꓲ ꓕꓲ ꓠꓬꓲ ꓱꓽ ꓓꓵꓽ ꓠꓬꓹ ꓓꓴ ꓟ ꓜꓽ ꓟ ꓮꓽ ꓡ ꓪ ꓡ ꓓꓴ ꓬꓳ ꓐꓯ ꓕꓽ ꓛꓴꓽ ꓙꓳ ꓢꓴ ꓟ ꓠꓲ ꓔꓯꓹ ꓬꓲ ꓕꓽ ꓮ ꓐꓶ ꓪꓴ-ꓢ ꓟꓽ ꓬꓲꓼ ꓙ ꓐꓶ ꓐꓯ ꓓꓴ ꓟ ꓪꓴ-ꓢ ꓔꓯ ꓒꓳꓹ ꓡ ꓥ ꓢꓲ ꓐꓯ ꓓꓴ ꓟ ꓣꓳ ꓔꓯ ꓜꓽ ꓠꓬꓲ ꓫꓵ꓿ ꓪꓴꓸ ꓡꓰ ꓟꓲ ꓧꓪꓽ ꓒꓴ ꓟꓵꓽ ꓗꓪ ꓕꓲ ꓣꓳ ꓕꓲ ꓟꓵꓽ ꓕꓲ ꓟꓵꓽ ꓗꓪ ꓚ ꓖꓴ ꓕꓽ ꓣꓳ ꓕꓯ ꓢꓲ ꓪꓽ ꓢꓯꓹ ꓟ ꓕꓯ ꓮꓸ ꓫꓵ ꓥ ꓟ ꓚꓰ ꓪ꓿ ꓮꓽ ꓔꓳ ꓐꓶꓽ ꓓꓰ ꓟ ꓬꓲ ꓖꓰ ꓝꓲ ꓛꓬ ꓧꓪ ꓠꓲ ꓖꓰ ꓬꓰ ꓠꓯ ꓐꓯ ꓠꓲ ꓬꓲ-ꓡꓲ-ꓬ ꓔꓯ ꓟꓲ ꓮ ꓠꓯ ꓠꓲ ꓖꓶ ꓤ ꓡ ꓐꓯ ꓓ ꓚ ꓡꓰ ꓚ ꓟꓽ ꓠꓳ ꓫꓵ ꓕꓲ ꓫꓵ ꓟꓽ ꓫꓬ ꓟ ꓠꓬꓲ ꓟ ꓠꓴ ꓔꓯ ꓖꓶ ꓤ ꓡ ꓐꓯ ꓥ꓿ ꓮ ꓶ ꓠꓴ ꓠꓽ ꓡꓰ ꓔꓳ ꓫꓵ ꓞꓳ ꓤ ꓥ꓿ ꓠꓴ ꓔꓯ ꓠꓽ ꓠꓲꓽ ꓟ ꓠꓲ ꓝꓲ ꓖꓴ ꓤ ꓠꓬꓲ ꓛꓲ ꓐꓯ ꓠꓲ ꓟꓸ ꓡꓯꓼ ꓗꓸ ꓢꓴ ꓢꓴ ꓓꓵꓽ ꓙꓽ ꓬꓲ ꓡ ꓗꓴ ꓥ꓿ ꓕꓲ ꓫꓵꓽ ꓫꓵꓽ ꓠꓽ ꓠꓲ ꓬꓲ ꓙꓵꓹ ꓟꓽ ꓛꓬ ꓕꓯ ꓢꓴ ꓔꓯ ꓚ ꓟꓸ ꓓꓴ ꓟꓽ ꓥ꓿ ꓬꓲ-ꓡꓲ-ꓬ ꓥ ꓟꓲ ꓟꓶꓽ ꓛꓵꓽ ꓟ ꓔꓯ ꓬꓲ ꓔꓳꓹ ꓜꓳꓽ ꓟ ꓚ ꓟꓸ ꓔꓳ ꓫꓵꓽ ꓕꓲ ꓗꓪ ꓟꓽ ꓐꓯ꓿ ꓬꓲ ꓔꓳꓹ ꓜꓳꓽ ꓟ ꓠꓬ ꓬꓲ ꓪꓴꓸ ꓕꓲ ꓕꓳ ꓠꓬ ꓬꓲ ꓐꓱ ꓶ꓿ ꓠꓴ ꓥ ꓟꓲ ꓪꓴ-ꓢ ꓠꓲ ꓠꓴ ꓔꓯ ꓕꓲ ꓫꓵꓽ ꓫꓵꓽ ꓬꓲ ꓡ ꓕꓽ ꓬꓲ ꓪꓴꓸ ꓕꓲ ꓕꓳ ꓠꓬ ꓠꓴ ꓐꓱ ꓶ꓿ ꓮ ꓤ ꓤ ꓠꓴ ꓔꓯ ꓝꓮꓲ ꓕꓲ ꓕꓳ ꓗꓪ ꓧꓳꓽ ꓛꓲ ꓡ ꓮꓽ ꓟꓲ ꓫꓵꓽ ꓟꓲ ꓔꓳꓹ ꓜꓳꓽ ꓓꓴ ꓟ ꓖꓶ ꓡꓽ ꓢꓲ ꓠꓲ ꓢꓴ ꓔꓯ ꓚ ꓟꓸ ꓕꓽ ꓠꓬꓲꓸ ꓟꓲ ꓠꓴ ꓬꓲ ꓠꓬꓲ ꓟ ꓑꓶꓸ ꓓꓴ ꓖꓳ ꓟ ꓖꓶ ꓬꓲ ꓪꓽ ꓒꓵꓽ ꓙꓳ ꓣꓳ ꓫꓵꓽ ꓬꓲ ꓒꓵꓽ ꓟ ꓓꓯ ꓡꓳ ꓫꓵꓽ꓿ ꓢꓴ ꓔꓯ ꓚ ꓟꓸ ꓖꓶ ꓢꓴ ꓙꓲ ꓡꓳ ꓫꓵꓽ꓿ ꓪꓴꓸ ꓔꓴ ꓟ ꓗꓪ ꓘꓶꓸ ꓟꓽ ꓙꓲ ꓡ ꓢꓲ ꓕꓱ ꓡꓱ ꓫꓵꓽ ꓠꓴ ꓪꓽ ꓖꓶ ꓔꓳꓹ ꓜꓳꓽ ꓠꓬꓲ ꓐꓷˍ ꓥꓳ꓿ ꓪ ꓕꓯ ꓬꓲ-ꓡꓲ-ꓬ ꓬꓲ ꓪꓴꓸ ꓓꓴꓽ ꓙꓽ ꓟꓶ ꓓꓴ ꓬꓰ ꓟ ꓔꓳꓹ ꓜꓳꓽ ꓟ ꓠꓬ ꓬꓲ ꓐꓱ ꓶ꓿ ꓠꓬꓲ ꓟ ꓕꓲ ꓟ ꓠꓬ ꓟꓶꓽ ꓛꓵꓽ ꓟ꓾ ꓟꓶꓽ ꓛꓵꓽ ꓟ ꓕꓲ ꓬꓲ ꓔꓯ ꓙ ꓖꓶ ꓤ ꓠꓹ ꓟ ꓬꓲ ꓐꓯ ꓘꓶꓽ ꓗꓪ ꓚꓳꓸ ꓠꓲ ꓟꓶꓽ ꓛꓵꓽ ꓟ ꓗꓪ ꓕꓱ ꓡꓱ ꓒꓬꓱꓼ ꓡ꓿ ꓳꓸ ꓟ ꓒꓬꓱꓼ ꓡ ꓟ ꓕꓲ ꓙꓵꓹ ꓟ ꓗꓪ ꓠꓽ ꓠꓲ ꓕꓲ ꓟꓵꓽ ꓡꓱꓸꓼ ꓗꓪ ꓠꓽ ꓠꓲ ꓟꓵꓽ ꓛꓱꓹ ꓟꓵꓽ ꓖꓽ ꓗꓷ ꓡꓰ ꓓꓴ ꓟ ꓬꓲ ꓐꓯ ꓘꓶꓽ ꓠꓬ ꓐꓲ ꓡ ꓔꓬ ꓙꓲ ꓖꓴ ꓙꓳ ꓫꓵꓽ ꓠꓬ ꓟꓽ ꓥ ꓠꓯ꓿ ꓪꓴꓸ ꓡꓰ ꓖꓶ ꓬꓲ ꓐꓯ ꓟ ꓠꓬ ꓓꓴꓽ ꓙꓽ ꓟꓶ ꓓꓴ ꓠꓬ ꓟꓶꓽ ꓦ ꓟꓽ ꓦ ꓡ ꓐꓯ ꓓꓴ ꓟ ꓳꓸ ꓟ ꓖꓶ ꓕꓲ ꓟ ꓒꓬꓱꓼ ꓡ ꓕꓲ ꓗꓴꓷꓼ ꓡꓱꓸꓼ ꓗꓪ꓿ ꓪꓴꓸ ꓡꓰ ꓥ ꓟꓲ ꓞꓳ ꓣꓳ ꓔꓶ ꓔꓶ ꓗꓪ ꓔꓳꓹ ꓜꓳꓽ ꓓꓴ ꓟ ꓠꓽ ꓠꓲ ꓟꓶꓽ ꓛꓵꓽ ꓟ ꓦꓲ ꓗꓪ ꓜꓽ ꓘꓪ ꓟꓬꓽ ꓡ ꓓꓴ ꓟ ꓬꓲ ꓪꓴꓸ ꓕꓲ ꓟ ꓟ ꓬꓲ-ꓡꓲ-ꓬ ꓬꓲ ꓚꓰ ꓛꓲ ꓖꓶ ꓟꓳꓸ ꓟꓳꓸ ꓡꓰ ꓪꓴ-ꓢ ꓠꓲꓹ ꓐꓯ ꓕꓱ ꓟ ꓟꓽ ꓖꓴ ꓡꓰ ꓐꓯ ꓥ ꓐꓯ ꓕꓽ ꓮ ꓡꓲ ꓢꓲ ꓐꓯ ꓑꓶꓸ ꓠꓲꓹ ꓕꓱ ꓟ ꓠꓴ ꓢꓪꓽ ꓠꓬꓲ ꓠꓴ ꓦꓲ ꓗꓪ ꓜꓻ ꓟ ꓟꓽ ꓖꓴ ꓡꓰ ꓝꓲ ꓙꓳ ꓪꓴ-ꓢ ꓠꓲ ꓦꓯꓸ ꓖꓴ ꓡꓰ ꓕꓽ ꓠꓴ ꓔꓯ ꓡꓰ ꓐꓯ ꓡ ꓠꓽ ꓓ ꓕꓱ ꓥꓪ ꓔꓯ ꓡꓰ ꓐꓯ ꓡ ꓠꓽ ꓓ꓿ ꓪꓴ-ꓢ ꓠꓲ ꓔꓲ ꓣꓳ ꓠꓲꓹ ꓟ ꓗꓪ ꓔꓲ ꓐꓯ ꓝꓲ ꓟ ꓔꓲ ꓟꓽ ꓥ ꓕꓽ ꓔꓳ ꓥ ꓥ ꓟꓽ ꓥ ꓠꓯ ꓕꓽ ꓐꓯ ꓐꓱ ꓫꓵ꓿ ꓪꓴ-ꓢ ꓠꓲ ꓐꓯ ꓥ ꓐꓯ ꓢꓲ ꓠꓲ ꓟꓽ ꓐꓱ ꓫꓵ ꓗꓪ ꓕꓱ ꓡꓰ ꓐꓯ ꓟ ꓗꓪ ꓬꓰ ꓟꓴ ꓠꓽ ꓔ꓿ ꓪꓴꓸ ꓡꓰ ꓖꓶ ꓪꓴ-ꓢ ꓠꓲ ꓐꓯ ꓟ ꓗꓪ ꓬꓲ ꓠꓲ ꓖꓶ ꓐꓯ ꓪꓽ ꓬꓲ ꓕꓽ ꓬꓲ-ꓡꓲ-ꓬ ꓐꓯ ꓘꓶ ꓔꓯ ꓓꓽ ꓔꓳꓹ ꓠꓹ ꓟ ꓐꓱ ꓟ ꓠꓬꓲ ꓗꓪ ꓮ ꓡꓲ ꓐꓯ ꓖꓪ ꓒꓬꓱꓼ ꓡ ꓪ꓿ ꓬꓲ ꓪꓴꓻ ꓖꓶ ꓟꓽ ꓢꓱ ꓡꓰ ꓫꓪ ꓧꓶ ꓟ ꓖꓶ ꓟꓽ ꓖꓴ ꓡꓰ ꓕꓲ ꓠꓬꓲ ꓐꓱ ꓕꓲ ꓠꓬꓲ ꓕꓱ ꓡꓱ ꓗꓷ ꓡꓰ ꓕꓯ ꓖꓳ ꓟ ꓖꓳ ꓗꓪ ꓔꓬ ꓕꓲ ꓝꓲꓸ ꓗꓪ ꓟꓶꓽ ꓛꓵꓽ ꓟ ꓠꓬ ꓬꓲ ꓤ ꓕꓲ ꓟ ꓡꓰ ꓙꓳ ꓓꓴ ꓟ ꓔꓯ ꓕꓲ ꓫꓵꓽ ꓔꓳꓹ ꓜꓳꓽ ꓡ ꓐꓷ ꓗꓸ ꓠꓯ 17 ꓝꓲꓸ ꓗꓪ ꓟꓶ ꓤ ꓗꓸ ꓠꓯꓸ ꓟꓶꓽ ꓛꓵꓽ ꓟ ꓖꓳ ꓕꓲ ꓣꓳ ꓬꓲ ꓤ ꓠꓬ ꓮꓽ ꓘꓶꓸ ꓠ ꓡ ꓢꓲ ꓫꓵꓻ ꓕꓱ ꓠ ꓠꓬꓲ ꓓꓴ ꓮꓸ ꓫꓵ ꓑꓶꓸ ꓓꓴ ꓥꓪ ꓔꓯ ꓕꓱ ꓡꓱ ꓔꓳꓹ ꓜꓳꓽ ꓝꓲˍ ꓡ꓾ ꓥꓪ ꓔꓯ ꓕꓱ ꓡꓱ ꓗꓷ ꓡꓰ ꓝꓲˍ ꓡ꓾ ꓥꓪ ꓔꓯ ꓮꓸ ꓫꓵ ꓑꓶꓸ ꓓꓴ ꓕꓱ ꓡꓱ ꓥꓪ ꓤ ꓟ ꓔꓯ ꓫꓵꓻ ꓝꓲˍ ꓡ꓿ ꓜꓻ ꓔꓯ ꓟꓬꓽ ꓡ ꓝꓲ ꓐ ꓡ ꓢꓴ ꓪꓴ-ꓢ꓾ ꓧꓪꓽ ꓞꓶꓻ ꓔꓯ ꓟꓽ ꓖꓴ ꓡꓰ ꓝꓲ ꓠꓹ ꓟ ꓬꓰ ꓐ ꓡ ꓢꓴ ꓪꓴ-ꓢ꓾ ꓮꓸ ꓠꓯ ꓟ ꓠꓲ ꓜꓻ ꓦ ꓪꓽ ꓡ ꓢꓴ꓾ ꓳ' ꓟ ꓡꓰ ꓮꓸ ꓠꓯ ꓟ ꓔꓯ ꓡꓰ ꓕꓵꓼ ꓪꓽ ꓖꓶ ꓐ ꓡ ꓟ ꓪꓴ-ꓢ꓾ ꓮ ꓡꓲ ꓗꓷ ꓡꓰ ꓢꓲ ꓠꓲ ꓤ ꓠꓲ ꓕꓲ ꓪꓽ ꓕꓲ ꓟ ꓔꓯ ꓟꓽ ꓫꓵꓻ ꓠ ꓬꓰ ꓟꓽ ꓐ ꓡ ꓥ꓿ ꓕꓲ ꓟꓶꓽ ꓛꓵꓽ ꓟ ꓠ ꓠꓬꓲ ꓘꓶꓽ ꓙꓳˍ ꓓꓴ ꓥꓳ꓿ ꓠꓴ ꓔꓯˍ ꓟꓲ ꓥꓪ ꓔꓯˍ ꓟꓲ ꓪꓴ-ꓢ ꓠꓲ ꓣꓳ ꓔꓯ ꓕꓱ ꓡꓱ ꓮꓽ ꓘꓶꓸ ꓜꓱꓽ ꓔꓬ ꓟ ꓜꓽ ꓠꓬꓲꓽ ꓗꓪ ꓥ ꓥ ꓟꓶꓽ ꓥ ꓙꓬ ꓓꓶꓽ ꓓꓶꓽ ꓕꓲ ꓫꓵꓽ ꓣꓳ ꓔꓯ ꓔꓳꓹ ꓜꓳꓽ ꓡ꓿ ꓜꓻ ꓟ ꓠꓽ ꓪ ꓜꓽ ꓣꓳ ꓐꓯ ꓢꓯ ꓜꓻ ꓜꓽ ꓢꓴ ꓕꓲ ꓣꓳ ꓟ ꓫꓵꓻ ꓪ꓿ ꓗꓷ ꓕꓱ ꓟ ꓡꓰ ꓮꓸ ꓫꓵ ꓟꓸ ꓟꓲ ꓓꓳˍ ꓥ ꓐꓯ ꓫꓵ꓿ ꓥ ꓤ ꓟ ꓫꓵꓻ ꓛꓬ ꓮ ꓡꓯ ꓠꓴ ꓪꓴ-ꓢ ꓟ ꓗꓪ ꓖꓰ ꓪ꓾ ꓠꓴ ꓪꓴ-ꓢ ꓟ ꓪꓽ ꓠꓬꓲˍ ꓐꓯˍ ꓙꓳ꓿ ꓮꓽ ꓢꓳ ꓜꓻ ꓟꓬꓱꓽ ꓡ ꓓꓴ ꓐꓴ ꓔꓯ ꓠꓽ ꓠꓲ ꓛꓬ ꓦ ꓢꓲꓽ ꓢꓲ ꓠꓲ ꓕꓲ ꓘꓴꓻ ꓔꓳꓹ ꓜꓳꓽ ꓓꓴ ꓟ ꓗꓪ ꓚꓳ ꓕꓲ ꓗꓪ ꓠꓲꓹ ꓟ ꓫꓵꓸ ꓛꓲ ꓫꓵꓸ ꓒ ꓗꓷ ꓕꓽ ꓞꓳ ꓤ ꓟ ꓔꓯ ꓕꓲ ꓗꓪ ꓔꓲꓸ ꓓꓳꓽ ꓬꓰˍ ꓥ ꓢꓶ꓿ ꓕꓱ ꓟ ꓔꓯ ꓟꓲ ꓬꓳ-ꓐꓲ ꓔꓯ ꓤ ꓠꓬꓲˍ ꓟ ꓡꓰ ꓐꓰ ꓟꓶꓽ ꓛꓵꓽ ꓟ ꓕꓱ ꓟ ꓔꓯ ꓖꓶ ꓠꓲ ꓔꓳꓹ ꓜꓳꓽ ꓡ ꓟ ꓔꓯ ꓫꓱˍ꓿ ꓬꓲ-ꓡꓲ-ꓬ ꓔꓯ ꓟꓲ ꓔꓳꓹ ꓜꓳꓽ ꓡ ꓟ ꓥꓳ꓿ ꓮꓸ ꓫꓵ ꓑꓶꓸ ꓓꓴ ꓪꓴ-ꓢ ꓬꓲ ꓛꓲ ꓟ ꓬꓲ ꓣꓳ ꓗꓪ ꓦꓰꓼ ꓠꓬꓲ ꓪꓴ ꓫꓬ ꓠꓲ ꓬꓲ-ꓡꓲ-ꓬ ꓔꓯ ꓡꓰ ꓡꓯꓼ ꓠꓬꓲ ꓖꓴ ꓡ ꓟ ꓮ ꓡꓯ ꓠꓴ ꓪꓴ-ꓢ ꓟ꓾ ꓮ ꓡꓯ ꓠꓴ ꓪꓴ-ꓢ ꓟ꓿ ꓠꓴ ꓪꓴ-ꓢ ꓟꓸ ꓟꓲ ꓟꓸ ꓠꓲ ꓕꓲ ꓟꓵꓽ ꓕꓲ ꓟꓵꓽ ꓗꓪ ꓖꓬ ꓕꓽ ꓮ ꓡꓯ ꓠꓴ ꓪꓴ-ꓢ ꓟ ꓟꓽ ꓐꓯ ꓡ ꓠ ꓔꓯ ꓥꓪ ꓠꓴ ꓢ ꓠꓬꓲ ꓟ ꓗꓪ ꓚꓳꓸ ꓠꓲ ꓜꓻ ꓟ ꓪꓴꓸ ꓟ ꓙꓵꓽ ꓡ ꓢꓲ ꓠꓲ 218 ꓐꓳ ꓟ ꓫ ꓟꓶ ꓟ ꓗꓸ ꓠꓯꓸ ꓮꓽ ꓟꓯꓹ ꓘꓳ ꓡꓳ ꓕꓽ ꓕꓯ ꓟꓵꓽ ꓗꓪ ꓛꓲ ꓡ꓿ ꓕꓯ ꓟꓵꓽ ꓗꓪ ꓛꓲ ꓡ ꓕꓽ ꓠꓯꓹ ꓠꓲ ꓕꓱ ꓗꓪ ꓟꓸ ꓟꓲ ꓟꓸ ꓠꓲ ꓪꓽ ꓜꓱꓽ ꓗꓪ ꓖꓰ ꓮ ꓕꓯ ꓕꓲ ꓦꓲ ꓟ ꓦ ꓡꓱ ꓡ꓿ ꓞꓳ ꓑ ꓤ ꓠꓬ ꓟꓽ ꓦ ꓡꓱ ꓡ꓿ ꓬꓲ ꓦꓲ ꓢꓲ ꓟ ꓐꓰ ꓬꓲ ꓤ ꓟꓶ ꓠꓬꓲꓽ ꓫꓵꓸ ꓟ ꓦ ꓡꓱ ꓡ ꓕꓽ ꓬꓲ ꓮꓽ ꓘꓶꓸ ꓙꓽ ꓫꓸ ꓓꓴ ꓟ ꓠꓬ ꓪꓴ-ꓢ ꓦ ꓡꓱ ꓕꓽ ꓦ ꓟꓲ ꓬꓰ ꓟ ꓗꓪ ꓶꓻ ꓟꓽ ꓛꓳꓺ ꓙꓳ꓿ ꓜꓻ ꓦꓲ ꓟꓶ ꓙꓳ ꓐꓯ ꓜꓻ ꓦꓲ ꓟꓶ ꓓꓴ ꓟ ꓔꓯ ꓙꓳ ꓫꓵ꓿ ꓠꓴ ꓪꓴ-ꓢ ꓟ꓾ ꓠꓴ ꓪꓴ-ꓢ ꓟ ꓥꓪ ꓦ ꓟꓲ ꓔꓯ ꓡꓳꓸ ꓙ ꓐ ꓡ ꓠꓽ ꓠꓬꓲ ꓘꓶꓽ ꓠꓴ ꓡꓰ ꓒꓳꓹ ꓖꓶ ꓐꓯ꓿ ꓡꓳꓸ ꓙ ꓐ ꓡ ꓥ ꓐꓯ ꓢꓲ ꓠꓲ ꓦ ꓝꓸ ꓕꓲ ꓫꓵꓽ ꓗ ꓡ ꓐꓯ ꓠꓴ ꓡꓰ ꓬꓰ ꓐꓯ꓿ ꓛꓳ ꓒꓯꓹ ꓐꓴ ꓪꓴ-ꓢ ꓐꓱ ꓶ ꓫꓸ ꓕꓱ ꓢꓴ ꓪꓴ-ꓢ ꓙ ꓟꓳ ꓘꓶꓽ ꓗꓪ ꓦꓰꓼ ꓞꓹ ꓢꓴ ꓠꓬ ꓙꓴ ꓟꓽ ꓓ ꓐꓱ ꓫꓵ꓿ ꓠꓴ ꓙꓴ ꓠ ꓔ ꓟꓯꓼ ꓕꓽ ꓖꓬ꓿ ꓕꓱ ꓟ ꓑꓶꓸ ꓓꓴ ꓠꓴ ꓙꓵꓻ ꓠꓲꓹ ꓕꓶꓻ ꓡ ꓠꓹ ꓟ ꓠꓴ ꓔꓯ ꓪꓴ-ꓢ ꓠꓲ ꓠꓵ ꓡ ꓠꓹ ꓟ ꓐꓯ ꓞꓲꓼ ꓞꓲꓼ ꓡꓰ ꓞꓲꓼ ꓟꓽ ꓫꓬꓹ ꓟ ꓙꓵꓽ ꓞꓲꓼ ꓧꓳꓽ ꓡꓰ ꓢꓲ ꓠꓲ ꓒꓴ ꓡꓰ ꓗꓷ ꓡꓰ ꓗꓪ ꓛꓲ ꓠꓴ ꓔꓯ ꓟꓲ ꓥꓪ ꓔꓯ ꓟꓲ ꓪꓴ-ꓢ ꓠꓲ ꓕꓱ ꓡꓱ ꓠꓵ ꓡ ꓟ ꓦꓬꓼ ꓠꓬꓲ ꓙꓳˍ ꓥ ꓐꓱ ꓫꓵ꓿ ꓠꓴ ꓔꓯ ꓟꓶ ꓠꓵ ꓔꓬ ꓪꓴ-ꓢ ꓠꓲ ꓠꓵ ꓔꓬ ꓠꓬ ꓠꓵ ꓔꓬ ꓕꓲ ꓙꓵꓽ ꓟ ꓗꓪ ꓠꓴ ꓐꓯ ꓞꓲꓼ ꓟ ꓕꓽ ꓡꓳ ꓩꓴ ꓥ꓿ ꓠꓴ ꓔꓯ ꓮꓽ ꓘꓶꓸ ꓠꓵ ꓔꓬ ꓟ ꓪꓴꓸ ꓕꓲ ꓫꓵꓽ ꓟ ꓗꓪ ꓚꓳ ꓠꓴ ꓦꓯꓸ ꓑꓳꓹ ꓟ ꓔꓲ ꓖꓪꓽ ꓠ ꓗ ꓡ ꓥ꓿ ꓖꓯ ꓖꓪꓽ ꓝꓲꓸ ꓟ ꓟꓽ ꓛꓵꓽ ꓢꓲ ꓞꓲꓼ ꓝꓲꓸ ꓛꓵꓽ ꓥ ꓐꓱ ꓫꓵꓽ꓿ ꓣꓳ ꓠꓲꓹ ꓟ ꓔꓯ ꓟꓲ ꓞꓲꓽ ꓠ ꓔ꓿ ꓫꓸ ꓠꓯꓸ ꓖꓶ ꓠꓲꓹ ꓟ ꓪꓴꓸ ꓟ ꓔꓲ ꓜꓱꓽ ꓠ ꓔ꓿ ꓠꓴ ꓖꓳ ꓓꓱ ꓔꓯ ꓟꓲ ꓠꓴ ꓪꓴꓸ ꓠꓶꓸ ꓔꓯ ꓟꓲ ꓠꓴ ꓮꓽ ꓙꓵ ꓠꓴ ꓢꓷꓸ ꓟ ꓮꓽ ꓙꓵ ꓔꓯ ꓪꓴ-ꓢ ꓜꓱꓽ ꓠ ꓔ꓿ ꓪꓴꓸ ꓡꓰ ꓟꓲ ꓟꓽ ꓐꓲ ꓜꓲꓼ ꓟ ꓔꓯ ꓠꓽ ꓠꓲ ꓞꓲꓼ ꓞꓲꓼ ꓩꓴ ꓢꓲ ꓠ ꓔ꓿ ꓟꓶꓽ ꓛꓵꓽ ꓟ ꓕꓱ ꓟ ꓥ ꓟꓲ ꓜꓽ ꓟ ꓜꓽ ꓪ ꓣꓳ ꓢꓯ ꓮ ꓠꓽ ꓕꓱ ꓟ ꓠꓽ ꓜꓳꓽ ꓐꓯ ꓪꓴꓸ ꓡꓯꓼ ꓗꓪ ꓠꓬꓹ ꓓꓴ ꓬꓰ ꓪꓽ ꓡꓰ ꓪꓴ-ꓢ ꓠꓽ ꓜ ꓖꓶ ꓜꓽ ꓢꓴ ꓥ ꓐꓴ ꓐꓯ ꓓꓴ ꓟ ꓜ ꓖꓶ ꓜꓽ ꓢꓴ ꓥ ꓐꓯ ꓓꓴ ꓟ ꓕꓲ ꓙꓳ ꓟ ꓗꓪ ꓓꓰ ꓠꓬꓲ ꓟ ꓢꓴ ꓫꓵꓽ ꓣꓳ ꓙꓵꓽ ꓠꓲꓹ ꓟ ꓙꓳ꓿ ꓜ ꓜꓽ ꓪ ꓕꓽ ꓓꓻ ꓐꓯ ꓫꓵꓽ꓾ ꓪꓴ-ꓢ ꓦ ꓡꓱ ꓜ ꓜꓽ ꓐꓳ ꓠꓬ ꓓꓻ ꓐꓯ ꓫꓵꓽ꓾ ꓬꓲ ꓐꓶ ꓢꓳ ꓟꓽ ꓛꓵ ꓐꓯ ꓫꓵꓽ꓾ ꓬꓲ ꓐꓶ ꓮꓸ ꓫꓵ ꓔꓳꓹ ꓜꓳꓽ ꓓꓴ ꓟꓽ ꓙꓳ꓾ ꓮꓸ ꓫꓵ ꓬꓰ ꓓꓴ ꓟꓽ ꓙꓳ꓿ ꓜ ꓪ ꓜꓽ ꓠꓬ ꓥꓪ ꓒꓴ ꓜꓱꓽ ꓓꓴ ꓙꓳ ꓠꓬ ꓥꓪ ꓠꓲꓹ ꓗꓪ ꓫꓸ ꓥ ꓐꓯ꓿ ꓪꓴ-ꓢ ꓤ ꓠꓱ ꓔꓯ ꓕꓲ ꓡꓯꓼ ꓠꓬ ꓪꓴ-ꓢ ꓠꓬ ꓟꓽ ꓬꓰ ꓡ ꓫꓵꓽ꓿ ꓕꓱ ꓟ ꓓꓯꓽ ꓢꓲ ꓔꓶ ꓙꓱꓼ ꓙꓳ ꓥ꓿ ꓬꓰ-ꓢꓴ ꓔꓯ ꓬꓰ-ꓢꓴ ꓡꓰ ꓥꓪꓽ ꓔꓴ ꓕꓲ ꓟꓶꓽ ꓟ ꓔꓯ ꓜ ꓖꓶ ꓜꓽ ꓗꓷ ꓗꓸ ꓠꓯ ꓮꓽ ꓙꓵ ꓬꓲ ꓗꓸ ꓠꓯ ꓛꓳ ꓡꓳ ꓐꓯ ꓫꓵꓽ꓿ ꓮꓸ ꓫꓵ ꓑꓶꓸ ꓓꓴ ꓛꓳ ꓡ꓿ ꓮꓸ ꓫꓵ ꓑꓶꓸ ꓓꓴ ꓛꓳ ꓡ꓿ ꓕꓱ ꓗꓪ ꓗꓷ ꓠꓹ ꓟ ꓔꓯ ꓛꓳ ꓡꓳ ꓫꓵꓽ꓿ ꓮ ꓠꓯ ꓕꓱ ꓟ ꓣꓳ ꓟꓸ ꓒ ꓟ ꓬꓰ ꓠꓬꓹ ꓐꓯ ꓣꓳ ꓪ ꓔꓲ ꓟ ꓕꓱ ꓟ ꓬꓰ ꓜꓽ ꓔꓶ ꓟꓽ ꓛꓵ꓿ ꓮꓸ ꓫꓵ ꓬꓰ ꓟꓽ ꓛꓵ ꓕꓱ ꓬꓲ ꓦꓲ ꓟ ꓟ ꓐꓱ ꓬꓰ-ꓢꓴ ꓔꓯ ꓖꓼ ꓡꓳ ꓫꓵꓽ꓿ ꓠꓲꓹ ꓟꓲ ꓠꓴ ꓡꓰ ꓬꓰ-ꓢꓴ ꓔꓯ ꓦ ꓡꓱ ꓟ ꓪꓴ-ꓢ ꓤ ꓠꓱ ꓬꓰ ꓟ ꓙꓲ-ꓢꓴ ꓢꓲ ꓤ ꓬꓰ ꓟ ꓠꓬ ꓦꓲ ꓟ ꓐꓱ ꓶ ꓠꓸ ꓦꓴ ꓗꓪ ꓗꓷ ꓠꓹ ꓟ ꓪꓴꓸ ꓟ ꓐꓱ ꓪꓴ-ꓢ ꓔꓯ ꓦ ꓡꓱ ꓥ꓿ ꓥ ꓠꓬ ꓪꓴ-ꓢ ꓒ ꓬꓰ-ꓢꓴ ꓠꓲ ꓐꓯ ꓪ ꓡꓰ ꓝꓲ ꓓꓴ ꓐꓴ ꓔꓯ ꓡꓰ ꓐꓯ ꓠꓴ ꓪꓽ ꓠꓬ ꓜꓻ ꓑꓶꓸ ꓓꓴ ꓕꓽ ꓓꓵꓽ ꓙ ꓪꓴꓽ ꓧꓶ꓿ ꓪꓴ-ꓢ ꓠꓬ ꓕꓱ ꓟ ꓠꓬ ꓟꓬꓽ ꓡ ꓝꓲ ꓐ ꓡ ꓥ꓾ ꓜꓲꓽ ꓜꓯꓸ ꓬꓲ ꓠꓲ ꓧꓳꓽ ꓡ ꓐ ꓡ ꓥ꓿ ꓟ ꓓ ꓠꓬ ꓠꓴ ꓪꓽ ꓞꓳ ꓦ ꓢꓯꓼ ꓟꓬ ꓚ ꓟꓶ ꓠꓹ ꓟ ꓕꓱ ꓟ ꓐꓱ ꓥꓪ ꓟꓲ ꓠꓯ ꓗꓪ ꓡ ꓥ ꓐꓯ ꓢꓲ ꓠꓲ ꓞꓳ ꓜꓴꓻ ꓞꓳ ꓟꓯꓼ ꓠꓲ ꓬꓲ ꓔꓯ ꓖꓼ ꓧꓪ ꓡꓳ ꓐꓯ ꓕꓯ ꓬꓰ-ꓢꓴ ꓠꓬ ꓔꓷꓹ ꓓꓳ ꓬꓲ ꓢꓲ ꓠꓲ ꓡꓲ ꓕꓲ ꓟ ꓗꓪ ꓜꓶꓽ ꓢꓲ ꓗꓳ ꓐꓽ ꓢꓲ ꓖꓬ ꓐꓯ ꓥ ꓡꓯ ꓧꓪ ꓖꓪ꓿ ꓕꓲ ꓜꓴꓻ ꓟ ꓔꓯ ꓛꓬ ꓦꓬꓼ ꓐꓯ ꓫꓵ ꓥ ꓔꓴ ꓗꓪ ꓡ ꓓꓴ ꓟ ꓠꓯ ꓠꓲ ꓜ ꓖꓶ ꓜ ꓟꓽ ꓐ ꓡ ꓠꓬ ꓟꓽ ꓥ꓿ ꓪꓴꓸ ꓡꓰ ꓥ ꓟꓲ ꓠꓴ ꓪꓽ ꓧꓪꓽ ꓗꓳ ꓓꓱ ꓕꓲ ꓑꓹ ꓤ ꓐꓱ ꓟ ꓔꓯ ꓠꓳꓸ ꓠꓹ ꓟ ꓐꓱ ꓪꓴꓸ ꓟ ꓔꓯ ꓠꓲꓹ ꓗꓪ ꓫꓵꓻ ꓡꓰ ꓝꓲ ꓠꓹ ꓟ ꓥꓪ ꓡ ꓟꓽ ꓥ꓿ ꓥꓪ ꓡ ꓟ ꓠꓬ ꓕꓲ ꓞꓲꓼ ꓕꓲ ꓑ ꓗꓪ ꓛꓲ ꓙꓳ ꓞꓹ ꓘꓴꓽ ꓟ ꓢꓯꓼ ꓟꓬ ꓠꓴ ꓪꓽ ꓟꓶ ꓠꓹ ꓟ ꓐꓱ ꓮ ꓕꓯ ꓠꓴ ꓪꓽ ꓪꓴꓸ ꓟ ꓔꓯ ꓫꓱꓹ ꓟꓶ ꓠꓹ ꓟ ꓠꓬ ꓪꓴꓸ ꓟ ꓔꓯ ꓧꓪ ꓟꓶ ꓠꓹ ꓟ ꓠꓲꓹ ꓟ ꓟꓽ ꓙꓳ ꓢꓲ ꓪꓴꓸ ꓡꓰ ꓠꓲꓹ ꓪꓴꓸ ꓟ ꓛꓬ ꓦ ꓢꓲ ꓡꓯ꓾ ꓜꓽ ꓟ ꓗꓷ ꓛꓬ ꓦ ꓢꓲ ꓡꓯ꓾ ꓢꓯꓼ ꓟꓲ ꓟꓸ ꓟꓲ ꓟ ꓗꓷ ꓮ ꓙ ꓡꓯꓽ ꓫꓵ ꓢꓳ ꓡꓯ꓿ ꓮ ꓡꓲ ꓟꓲ ꓜꓽ ꓟ ꓔꓲ ꓜꓽ ꓟ ꓓꓰꓽ ꓜꓽ ꓞꓳ ꓬꓲ ꓐꓯ ꓠꓯ ꓠꓲ ꓠꓱꓸ ꓐꓯ ꓪꓴꓸ ꓟ ꓓꓯꓽ ꓢꓲ ꓕꓲ ꓚ ꓙꓳ ꓓꓴ ꓟ ꓔꓯ ꓟꓽ ꓓꓵꓽ ꓙ ꓛꓲ ꓡ꓿ ꓮ ꓕꓯ ꓜꓽ ꓟꓶꓽ ꓛꓵꓽ ꓟ ꓟ ꓬꓲ ꓜꓽ ꓟ ꓕꓱ ꓠ ꓡ ꓪ꓿ ꓟꓶꓽ ꓛꓵꓽ ꓟ ꓡꓰ ꓪꓴ-ꓢ ꓬꓲ ꓡ ꓞꓳ ꓠꓴ ꓕꓱ ꓗꓪ ꓡ ꓟ ꓠꓬ ꓥꓪ ꓝꓴꓲ ꓑꓶꓸ ꓓꓴ ꓥꓪ ꓮ ꓐꓲ ꓔꓯ ꓫꓵꓻ ꓝꓲ ꓐꓰ ꓡ ꓟ ꓥ ꓡ ꓐꓯ ꓡꓳ ꓕꓱ ꓥꓪ ꓝꓴꓲ ꓑꓶꓸ ꓓꓴ ꓥꓪ ꓮ ꓐꓲ ꓥꓪ ꓔꓯ ꓟꓸ ꓙꓽ ꓐꓯ ꓘꓶ ꓟ ꓥꓪ ꓜꓽ ꓟ ꓔꓯ ꓫꓵꓻ ꓝꓲ ꓠꓲ ꓡ ꓥ ꓠꓴ ꓪꓴ-ꓢ ꓡ ꓞꓳ ꓒꓽꓳ ꓥꓪ ꓜꓽ ꓟ ꓠꓹ ꓐꓳ ꓠꓴ ꓪꓴ-ꓢ ꓟ ꓔꓯ ꓔꓲ ꓪꓽ ꓘꓴ ꓙ ꓠꓬ ꓟꓽ ꓐꓯ ꓫꓵ꓿ ꓑꓮꓲ ꓡ ꓠꓲ ꓬꓲ-ꓡꓲ-ꓬ ꓔꓯ ꓢꓲ ꓓꓰ ꓖꓴ ꓧꓳ ꓫꓵ꓿ ꓠꓴ ꓔꓯ ꓗꓪ ꓡ ꓓꓴ ꓟ ꓥ ꓜꓽ ꓟ ꓔꓯ ꓫꓵꓻ ꓝꓲ ꓐꓯ ꓠꓲ ꓡ ꓥ ꓐꓯ ꓠꓲ ꓮ ꓐꓳ ꓜꓽ ꓟ ꓕꓲ ꓟꓶ ꓜꓽ ꓦ ꓓꓴ ꓟ ꓮ ꓗꓪ ꓖꓰ ꓪ ꓬꓲ ꓙꓵꓻ ꓠꓲ ꓟ ꓬꓲ ꓠꓲ ꓟ ꓟ ꓗꓪ ꓖꓰ ꓪ ꓛꓳ ꓐꓯ ꓪꓴ ꓟꓶ ꓛꓲ ꓟ ꓟ ꓔꓯ ꓘꓶ ꓔ ꓐꓯ ꓥ ꓣꓳ ꓡꓰ ꓪꓰ ꓟ ꓔꓯ ꓠꓬꓲ ꓟꓲ ꓔꓳ ꓜꓳ ꓫꓬ ꓠꓯ ꓔꓳ ꓜꓳ ꓟꓲ ꓪ ꓠꓬꓲ ꓕꓲ ꓫꓵ ꓟ ꓥ ꓪ ꓫꓵ ꓔꓳ ꓜꓳ ꓐꓯ ꓠꓬꓲ ꓪꓴ-ꓢ ꓔꓯ ꓔꓲ ꓠꓲ ꓟ ꓙꓰ ꓠꓲ ꓟꓲ ꓠꓴ ꓠꓬ ꓪꓴ-ꓢ ꓔꓯ ꓠꓲ ꓟ ꓙꓰ ꓔꓬ ꓟ ꓮ ꓫꓵ ꓑꓶ ꓙꓳ ꓟꓶ ꓛꓲ ꓟ ꓕꓱ ꓟ ꓔꓯ ꓔꓱ ꓠꓬꓲ ꓣꓳ ꓕꓲ ꓠꓱ ꓢꓴ ꓕꓲ ꓦꓲ ꓢꓴ ꓫꓵꓻ ꓐꓷ ꓠꓬ ꓠꓲ ꓟ ꓘꓶ ꓙꓰ ꓓꓴ ꓪꓴꓸ ꓡꓰ ꓥ ꓟꓲ ꓪꓴ-ꓢ ꓔꓯ ꓕ ꓒꓳꓹ ꓟꓽ ꓛꓵ ꓧꓪ ꓗꓳ ꓓꓱ ꓡꓳꓹ ꓬꓲ ꓢꓴ ꓠꓬ ꓪꓴ-ꓢ ꓔꓯ ꓪꓴ-ꓢ ꓠꓯꓸꓼ ꓗꓪ ꓬꓲ ꓟꓶ ꓡꓰ ꓢꓴ ꓠꓬ ꓬꓲ ꓧꓶꓸ ꓔꓯ ꓪꓴ-ꓢ ꓔꓯ ꓗꓪ ꓛꓲ ꓓꓴ ꓟ ꓔꓯ ꓠꓲꓹ ꓗꓪ ꓫꓵ ꓓꓴ ꓢꓪ ꓟꓲ ꓠꓯ ꓗꓪ ꓠꓬꓲ ꓟꓽ ꓓ ꓠꓯ ꓟꓲ ꓠꓯ ꓗꓪ ꓠꓬꓲ ꓧꓹ ꓠꓬꓲ ꓧꓹ ꓟꓽ ꓓ ꓠꓯ ꓖꓳ ꓡꓱ ꓟꓲ ꓠꓲꓹ ꓟ ꓙꓰ ꓟ ꓠꓬ ꓬꓲ ꓠꓽ ꓠꓲ ꓠꓬ ꓠꓲꓹ ꓟ ꓙꓰ ꓟꓽ ꓛꓵ ꓟ ꓗꓪ ꓑꓰ ꓪ꓿ ꓣꓳ ꓗꓷ ꓠꓯꓸ ꓢꓲ ꓠꓬꓲ ꓬꓲ ꓢꓴ ꓟ ꓠꓽ ꓠꓲ ꓠꓲꓹ ꓢꓲ ꓢꓲ ꓠꓲ ꓪꓴ-ꓢ ꓔꓯ ꓒꓳꓹ ꓔꓳ ꓪꓴ-ꓢ ꓔꓯ ꓑꓰꓹ ꓗ ꓠꓲ ꓣꓳ ꓠꓽ ꓠꓲ ꓒꓳꓹ ꓬꓲ ꓖꓬꓳ ꓐꓯ ꓡꓯ꓿ ꓣꓳ ꓤ ꓟ ꓠꓽ ꓠꓬꓲ ꓠꓬ ꓛꓲ ꓪ ꓣꓳ ꓠꓽ ꓠꓲ ꓛꓬ ꓟꓵ ꓗꓪ ꓢꓲ ꓙꓰ ꓠ ꓗꓹ ꓬꓰ ꓕꓲ ꓟ ꓫꓵ ꓟ ꓟꓲ ꓓꓳ ꓐꓯ ꓫꓵ꓿ ꓪꓴꓸ ꓡꓰ ꓠꓲ ꓣꓳ ꓢꓳ ꓟꓶ ꓓꓴ ꓙꓳ ꓓꓴ ꓟ ꓠꓽ ꓠꓲ ꓟꓶ ꓛꓲ ꓟ ꓕꓲ ꓟ ꓬꓲ ꓐꓯ ꓟ ꓐꓯ ꓘꓶ ꓐꓰ ꓬꓲ-ꓡꓲ-ꓬ ꓠꓲ ꓬꓰ ꓟ ꓔꓯ ꓓꓵꓽ ꓙ ꓠꓬꓲ ꓡꓯ꓿ ꓥꓪ ꓤ ꓔꓯ ꓫꓵꓻ ꓝꓲ ꓐꓰ ꓡ ꓟ ꓥ ꓡ ꓐꓯ ꓡꓳ꓿ ꓖꓳ ꓕꓯ ꓬꓲ-ꓡꓲ-ꓬ ꓡꓰ ꓠꓴ ꓮ ꓐꓲ ꓥꓪ ꓔꓯ ꓡꓯꓼ ꓙꓱ ꓖꓶ ꓡꓯ ꓐꓯ ꓢꓲ ꓔꓯꓹ ꓡ ꓠꓬ ꓬꓲ-ꓡꓲ-ꓬ ꓬꓲꓼ ꓔ ꓖꓴ ꓗꓪ ꓗꓶ ꓔ ꓢꓲ ꓠꓬꓲ ꓢꓯꓼ ꓓꓽ ꓟ ꓡꓰ ꓬꓰ-ꓧꓳ-ꓧꓪ ꓥꓪ ꓪꓴ-ꓢ ꓳ꓾ ꓠꓴ ꓠꓬ ꓮꓸ ꓫꓵ ꓪꓴꓸ ꓠꓬꓲ ꓥꓪ ꓔꓯ ꓦꓵꓻ ꓙ ꓡ ꓢꓴ ꓟꓶꓽ ꓛꓵꓽ ꓟ ꓕꓱ ꓕꓲ ꓣꓳ ꓔꓯ ꓬꓲ ꓮ ꓐꓲ ꓔꓯ ꓫꓵꓻ ꓝꓲ ꓢꓲ ꓬꓲ ꓔꓯ ꓠꓲꓹ ꓟ ꓫꓸ ꓡꓰ ꓝꓸ ꓡ ꓐꓯ ꓢꓲ ꓮ ꓐꓲ ꓕꓯꓽ ꓢꓲ ꓗꓪ ꓬꓲ ꓚꓲ ꓛꓬ ꓗꓳ ꓓꓱ ꓢ ꓧꓪꓹ ꓛꓱ ꓟꓳꓸ ꓖꓶ ꓗꓷ ꓢꓲ ꓬꓰ-ꓧꓳ-ꓧꓪ ꓥꓪ ꓪꓴ-ꓢ ꓳ꓾ ꓮ ꓐꓲ ꓕꓱ ꓟ ꓢꓯꓸ ꓡ ꓝꓲ ꓐꓰ ꓘꓴ ꓓꓰꓽˍ ꓡꓳ꓿ ꓖꓪ ꓕꓯ ꓕꓶꓸ ꓠꓽ ꓢꓲ ꓡꓯ꓿ ꓬꓲ-ꓡꓲ-ꓬ ꓦꓬꓼ ꓠꓬꓲ ꓗꓪ ꓛꓲ ꓫꓵꓻ ꓗꓪ ꓐꓰ ꓢꓯꓸ ꓬꓲꓼ ꓡ ꓢꓴ ꓔꓶ ꓟꓽ ꓙꓳ ꓠꓬꓲ ꓥ꓿ ꓟꓽ ꓙꓳ ꓠꓬꓲ ꓟꓳꓻ ꓖꓶ ꓟꓽ ꓐꓳ ꓚꓳ꓾ ꓐꓯ ꓖꓶ ꓟꓽ ꓐꓯ ꓙ ꓠꓬꓲ꓾ ꓬꓲ-ꓡꓲ-ꓬ ꓖꓶ ꓟꓽ ꓔꓳꓹ ꓜꓳꓽ ꓠꓬꓲ꓾ ꓪꓴ-ꓢ ꓠꓲ ꓖꓶ ꓠꓴ ꓕꓱ ꓡꓱ ꓬꓰ ꓠ ꓔ ꓖꓴ ꓖꓳ ꓡꓱ ꓔ ꓖꓴ ꓬꓲ ꓔꓯ ꓖꓶ ꓧꓶꓸ ꓕꓯ ꓡꓰ ꓖꓶ ꓟꓽ ꓐꓯ ꓦ ꓐꓷ꓿ ꓕꓱ ꓟ ꓠꓬ ꓘꓶꓽ ꓫꓵꓽ ꓡꓱ ꓗꓪ ꓢꓲꓽ ꓫꓬ ꓔꓳ ꓗꓪ ꓬꓲ ꓪꓴꓸ ꓕꓲ ꓣꓳ ꓫꓵꓻ ꓗꓪ ꓐꓰ ꓢꓯꓸ ꓡꓰ ꓡ ꓟ ꓟꓸ ꓟꓲ ꓕꓱ ꓗꓪ ꓓꓯꓹ ꓤ ꓠꓱ ꓟꓶꓽ ꓛꓵꓽ ꓟ ꓐꓶꓽ ꓞꓳ ꓟ ꓥ ꓬꓲ ꓠꓹ ꓕꓱ ꓟ ꓖꓶ ꓐꓶꓽ ꓞꓳ ꓟ ꓬꓲ ꓤ ꓕꓲ ꓣꓳ ꓟꓽ ꓦ ꓡꓱ ꓢꓴ ꓗꓪ ꓚꓳ ꓪꓴ-ꓢ ꓔꓯ ꓒꓳꓹ ꓬꓲꓼ ꓡꓳ ꓫꓵꓽ ꓬꓲ ꓤ ꓕꓲ ꓣꓳ ꓟ ꓫꓵꓻ ꓪ꓿ ꓥ ꓥ ꓟꓶ ꓥ ꓮ ꓡ 10 ꓘꓳꓼ ꓥ ꓢꓲ 12 ꓘꓳꓼ ꓙꓰ ꓙꓳ ꓥ ꓢꓲ ꓟꓽ ꓢꓷꓸ ꓮ ꓡꓲ ꓪꓴꓽ ꓙꓳ ꓟ ꓠꓽ ꓦꓬꓼ ꓤ ꓖꓴ ꓡꓯ 15 16 ꓘꓳꓼ ꓛꓲ ꓡꓳ ꓫꓵꓽ ꓥ ꓢꓲ ꓮ ꓕꓯ ꓬꓲ-ꓡꓲ-ꓬ ꓖꓶ ꓠꓲ ꓪꓴꓸ ꓓꓵ ꓠꓽ ꓪꓴ ꓕꓱ ꓮ ꓐꓶ ꓪꓴ-ꓢ ꓳ꓾ ꓕꓱ ꓟ ꓠꓽ ꓮ ꓡꓲ ꓗꓷ ꓡꓰ ꓥ꓿ ꓠꓴ ꓔꓯ ꓕꓱ ꓡꓱ ꓔꓳꓹ ꓜꓳꓽ ꓐꓯ ꓠꓴ ꓮ ꓡꓲ ꓬꓰ ꓐꓯ ꓥ ꓠꓽ ꓟꓽ ꓢꓷꓸ ꓟꓽ꓿ ꓬꓲ-ꓡꓲ-ꓬ ꓠꓲ ꓬꓰ ꓟ ꓡꓰ ꓐꓰ ꓣꓳ ꓔꓯ ꓖꓶ ꓬꓰ ꓐꓯ ꓢꓲ ꓢꓲꓽ ꓫꓬ ꓔꓳ ꓗꓪ ꓠꓬ ꓫꓵꓻ ꓢꓴ ꓓꓯꓽ ꓢꓲ ꓗꓪ ꓕꓱ ꓣꓳ ꓗꓳ ꓓꓱꓽ ꓟ ꓕꓱ ꓡꓱ ꓗꓳ ꓢꓲ ꓔ ꓖꓶ ꓟꓽ ꓐꓯˍ꓿ ꓫꓵꓻ ꓢꓴ ꓔꓯ ꓖꓳ ꓔꓴ ꓖꓶ ꓖꓶ ꓟꓽ ꓐꓯˍ꓿ ꓫꓵꓻ ꓗꓪ ꓐꓰ ꓢꓯꓸ ꓬꓲꓼ ꓡ ꓟ ꓠꓬ ꓙꓳ ꓠꓬ ꓙꓳˍ꓿ ꓬꓲ ꓓꓳꓽ ꓐꓯ ꓙ ꓪꓵꓽ ꓖꓶ ꓪꓵꓽ ꓟꓶˍ ꓥꓳ꓿ ꓳ ꓡꓱ ꓥ ꓟꓲ ꓫꓵꓻ ꓢꓴ ꓥ ꓕ ꓑꓳꓸ ꓔꓯ ꓖꓳ ꓔꓴ ꓖꓶ ꓖꓶ ꓢꓲꓽ ꓫꓬ ꓔꓳ ꓗꓷ ꓖꓶ ꓟꓽ ꓐꓯ ꓔ ꓟ ꓑꓶꓸ ꓓꓴ ꓠꓲ ꓙꓳ ꓐꓱ ꓶ ꓕꓱ ꓗꓪ ꓬꓰ ꓟꓳ ꓓꓴ ꓕꓲ ꓘꓶꓽ ꓙꓳˍ꓿ ꓧꓪꓸ ꓛꓲ ꓓꓴ ꓥ꓿ ꓕꓱ ꓗꓪ ꓢꓲꓽ ꓫꓬ ꓔꓳ ꓗꓪ ꓠꓬꓲꓸ ꓟꓲ ꓣꓳ ꓢꓳ ꓔꓬ ꓓꓴ ꓟ ꓟꓽ ꓓꓯꓹ ꓠꓬ ꓥꓪ ꓟꓽ ꓓꓯꓹ ꓠꓴ ꓔꓯ ꓐꓯ ꓖꓶˍ ꓥꓳ꓿ ꓓꓯꓹ ꓟ ꓗꓪ ꓠꓬ ꓓꓯꓹ ꓟ ꓕꓱ ꓡꓱ ꓐꓯ ꓟꓸ ꓖꓶˍ ꓥꓳ꓿ ꓢꓲꓽ ꓫꓬ ꓔꓳ ꓗꓪ ꓠꓬ ꓟꓽ ꓙꓳˍ ꓪꓴꓸ ꓡꓰ ꓖꓶ ꓥꓪ ꓓꓵꓽ ꓙ ꓠꓬꓲˍ ꓠꓬ ꓐꓯ ꓥꓪ ꓓꓵꓽ ꓙˍ ꓟ ꓠꓬ ꓪꓴ-ꓢ ꓐꓯ ꓘꓶ ꓕꓲ ꓡꓰ ꓕꓽ ꓢꓪ꓿ ꓪꓴꓸ ꓡꓰ ꓖꓶ ꓥꓪ ꓐꓯ ꓓꓳ ꓡ ꓟ ꓠꓬ ꓣꓳ ꓓꓵꓽ ꓙ ꓠꓬꓲ ꓓꓴ ꓥꓪ ꓡꓰ ꓓꓵꓽ ꓙ ꓠꓬꓲ ꓠ ꓔ ꓠꓴ ꓪꓽ ꓪꓵ ꓡꓰ ꓠꓴ ꓪꓽ ꓓꓵꓽ ꓙ ꓠꓬꓲ ꓠ ꓔ ꓪꓴꓽ ꓫꓵ ꓐꓯ ꓘꓶ ꓙꓳ ꓙꓳ ꓔꓲ ꓥꓳ꓿ ꓓꓵꓽ ꓙ ꓠꓬꓲ ꓟ ꓠꓬ ꓟꓽ ꓛ ꓡꓰ꓿ ꓪꓴꓸ ꓡꓰ ꓖꓶ ꓪꓴ-ꓢ ꓠꓲ ꓕꓱ ꓡꓱ ꓐꓯˍ ꓥ ꓐꓯ ꓠꓲ ꓪꓴ-ꓢ ꓕꓳ ꓗꓪ ꓕꓱ ꓡꓱ ꓐꓯˍ ꓥ ꓐꓯ ꓕꓽ ꓟ ꓪꓴꓸ ꓟ ꓠꓽ ꓠꓲ ꓥꓪ ꓓꓵꓽ ꓙ ꓠꓬ ꓐꓯ ꓢꓲ ꓕꓱ ꓟ ꓪꓴꓸ ꓗꓪ ꓛꓲ ꓕꓳ ꓕꓲ ꓟ ꓛ ꓦ ꓠ ꓔ ꓥꓪ ꓓꓵꓽ ꓙꓽ ꓠꓬ ꓪꓴ-ꓢ ꓡꓰ ꓬꓲ-ꓡꓲ-ꓬ ꓔꓯ ꓕꓱ ꓟ ꓔꓳꓹ ꓜꓳꓽ ꓝꓲˍ ꓟ ꓠꓬ ꓫꓬꓹ ꓖꓶ ꓬꓲ ꓤ ꓔꓲ ꓕꓲ ꓟ ꓙꓳˍ ꓓꓴ ꓟ ꓪꓴ-ꓢ ꓮ ꓐꓲ ꓔꓯ ꓫꓵꓻ ꓗꓪ ꓐꓰ ꓢꓯꓸ ꓡꓰ ꓡ ꓟ ꓔꓯ ꓐꓬꓱꓽ ꓖꓶ ꓕꓱ ꓗꓪ ꓙꓳˍ꓿ ꓪꓴ-ꓢ ꓡꓰ ꓟꓽ ꓥ ꓠꓬ ꓬꓰ ꓟꓽ ꓐ ꓡ꓿ ꓬꓲ ꓪꓽ ꓠꓬ ꓟꓳꓻ ꓡꓰ ꓟꓽ ꓟꓳꓻ ꓝꓳ꓿ ꓖꓳ ꓡꓱ ꓟꓲ ꓕꓱ ꓟ ꓶꓻ ꓥꓳꓽ ꓕꓲ ꓟ ꓢꓲꓽ ꓫꓬ ꓕꓳ ꓠꓯꓸꓼ ꓗꓪ ꓶꓻ ꓥꓳꓽ ꓠꓬꓲꓽ ꓢ-ꓟ-ꓡꓲ ꓟ ꓕꓱ ꓡꓱ ꓙꓳˍ꓿ ꓗꓸ ꓠꓯ ꓬꓲ-ꓡꓲ-ꓫꓸ ꓬꓯꓼ ꓠꓬꓲ ꓗꓪ ꓥ ꓟꓲ ꓟꓶꓽ ꓛꓲ ꓟ ꓠꓹ ꓟꓽ ꓥ꓿ ꓪꓴꓸ ꓡꓰ ꓞꓳ ꓟꓳꓽ ꓕꓲ ꓣꓳ ꓬꓲ ꓤ ꓕꓲ ꓣꓳ ꓟ ꓬꓲ ꓪꓽ ꓔꓯ ꓬꓲ ꓔꓯ ꓗꓪ ꓬꓲ ꓔ ꓖꓴ ꓗꓪ ꓬꓲ ꓔ ꓝꓲ ꓗꓸ ꓠꓯ ꓮ ꓡ ꓬꓲ ꓒ ꓟ ꓤ ꓠꓱ ꓬꓲ ꓒ ꓟ ꓠꓽ ꓫꓵꓻ ꓛꓲ ꓮ ꓕꓯ ꓟꓶꓽ ꓛꓲ ꓟ ꓟ ꓔꓷꓹ ꓩꓴ ꓡ ꓢꓲ ꓥ ꓤ ꓟ ꓫꓵꓻ ꓐꓯ ꓢꓲ ꓠꓲ ꓬꓲ-ꓡꓲ-ꓫꓸ ꓚ ꓖꓶ ꓕꓲ ꓧꓪꓹ ꓓꓰꓽ ꓡ ꓥ꓿ ꓬꓲ-ꓡꓲ-ꓫꓸ ꓠꓲ ꓥ ꓟꓲ ꓟꓶꓽ ꓛꓲ ꓟ ꓐꓯ ꓠ ꓕꓲ ꓧꓪꓹ ꓟ ꓥꓳ꓿ ꓬꓲ ꓤ ꓖꓳ ꓟ ꓔꓯ ꓫꓵꓻ ꓟ ꓗꓪ ꓐꓰ ꓢꓯꓸ ꓬꓲꓼ ꓡ ꓝꓲ꓿ ꓟꓶꓽ ꓛꓲ ꓟ ꓠꓬ ꓖꓳ ꓗꓪ ꓠꓬ ꓟꓽ ꓐꓯ ꓔ꓿ ꓖꓳ ꓡꓱ ꓥ ꓟꓲ ꓤ ꓠꓱ ꓬꓲ ꓟ ꓟ ꓠꓬ ꓬꓲ-ꓡꓲ-ꓫꓸ ꓚ ꓗꓪ ꓡ ꓕꓯ ꓬꓲ ꓠꓬ ꓘꓹ-ꓟꓲ-ꓡꓱ ꓪꓽ ꓚꓲ ꓗꓪ ꓔꓬ ꓐꓷ꓿ ꓬꓲ-ꓡꓲ-ꓫꓸ ꓠꓬ ꓪꓴꓸ ꓗꓪ ꓡ ꓢꓲ ꓠꓲ ꓮꓸ ꓟꓴꓽ ꓜꓶꓽ ꓢꓲ ꓡ ꓕꓽ ꓬꓲ ꓠꓬ ꓠꓲ ꓬꓲ ꓚꓳ ꓑꓸ ꓖꓶ ꓦ ꓫꓵ ꓔꓯ ꓝꓲ ꓩꓴ ꓢꓲ ꓠꓲ ꓬꓲ ꓙꓬ ꓥꓳ ꓟ ꓫꓵꓻ ꓟꓳ ꓟ ꓕꓯ ꓢꓲ ꓕꓱ ꓡꓱ ꓚꓰꓹ ꓣꓳ ꓝꓲ ꓐꓷ꓿ ꓬꓲ-ꓡꓲ-ꓫꓸ ꓬꓲ ꓙꓬ ꓥꓳ ꓟ ꓮ ꓠꓱ ꓠꓽ ꓠꓲ ꓠꓲ ꓣꓳ ꓜꓱꓽ ꓫꓵꓽ ꓟ ꓠꓬ ꓙꓬ ꓥꓳ ꓕꓱ ꓟ ꓥ꓿ ꓙꓬ ꓥꓳ ꓕꓱ ꓟ ꓠꓬ ꓙꓵꓽ ꓓ ꓡꓰ ꓐꓰ ꓥ꓿ ꓙꓵꓽ ꓪ ꓬꓲ ꓔꓶ ꓙꓱꓽ ꓬꓲ ꓢꓷꓸ ꓡꓰ ꓓꓴ ꓕꓲ ꓫꓵꓽ꓿ ꓪꓴꓸ ꓡꓰ ꓠꓲ ꓥ ꓙꓬ ꓥꓳ ꓟ ꓠꓴ ꓔꓯ ꓬꓲ ꓕꓽ ꓠꓽ ꓠꓲ ꓥ ꓗꓪ ꓚꓬꓴ ꓠꓴ ꓔꓯ ꓙꓬ ꓥꓳ ꓟ ꓖꓶˍ ꓥ꓿ ꓥꓪ ꓐꓵ ꓞꓶꓽ ꓟ ꓠꓴ ꓔꓯ ꓗꓪꓸ ꓖꓴ ꓠꓬ ꓥꓪ ꓙꓵꓽ ꓪ ꓟ ꓠꓴ ꓔꓯ ꓗꓪꓸ ꓖꓶˍ ꓟ ꓬꓲ ꓟꓸ ꓟꓲ ꓕꓱ ꓡꓱ ꓔꓯ ꓐꓬꓱꓽ ꓙꓳ ꓫꓵꓽ꓿ ꓮ ꓕꓯ ꓙꓬ ꓥꓳ ꓟ ꓔꓯꓹ ꓢꓲ ꓖꓶ ꓫꓵꓽ ꓗꓷ ꓔꓯ ꓔꓷꓹ ꓢꓲ ꓖꓳ ꓡꓱ ꓚꓰꓹ ꓝꓲ ꓕꓽ ꓟꓶ ꓬꓲ ꓟꓹ ꓟ ꓠꓽ ꓟꓽ ꓓ꓿ ꓠꓴ ꓔꓲ ꓟꓽ ꓡ ꓟꓽ ꓓ ꓐꓯ ꓓꓴ ꓬꓲ ꓔꓯ ꓚꓬꓹ ꓜꓱꓽ ꓢꓲ ꓠꓲ ꓕꓱ ꓡꓱ ꓖꓳ ꓔꓯꓹ ꓕꓽ ꓬꓲ-ꓡꓲ-ꓫꓸ ꓖꓶ ꓛꓳ ꓬꓲ ꓗꓪ ꓛꓲ ꓕꓽ ꓠꓲ ꓤ ꓠꓱ ꓟ ꓠꓽ ꓬꓲ ꓟꓽ ꓢꓯꓸ ꓬꓲꓼ ꓡ ꓐꓷ꓿ ꓮ ꓡꓲ ꓟꓶ ꓙꓳˍ ꓟꓽ ꓢꓲ ꓕꓲ ꓟꓳꓼ ꓡꓳ ꓥ ꓟꓽ ꓢꓲ ꓠꓽ ꓡꓰ ꓥꓪ ꓛꓳꓽ ꓙꓲ ꓥ ꓟꓽ ꓢꓲ ꓮ ꓡꓲ ꓥ ꓟꓲ ꓠꓽ ꓡꓰ ꓮꓽ ꓟꓬꓹ ꓙꓲ ꓠꓽ ꓠꓲ ꓗꓳꓸ ꓣꓳ꓿ ꓞꓳ ꓤ ꓠꓽ ꓟꓳ ꓕꓲ ꓚꓳ ꓟꓳ ꓛꓲ ꓠꓬꓲ ꓚꓳ ꓟꓳ ꓛꓲ ꓕꓲ ꓙꓵꓹ ꓠꓬꓲ ꓙꓵꓹ ꓛꓲ ꓗꓷ ꓕꓽ ꓠꓽ ꓣꓳ ꓗꓳ ꓓꓱ ꓗꓪ ꓙꓳˍ ꓟ ꓬꓲ ꓢꓲꓽ ꓥ ꓟꓲ ꓘꓹ ꓬꓲ ꓖꓴ ꓫꓵ꓿ ꓪꓴꓸ ꓠꓱꓸ ꓗꓪ ꓟ ꓥ ꓟꓲ ꓬꓲ ꓢꓲꓽ ꓟ ꓘꓹ ꓬꓲ ꓖꓴ ꓫꓵ꓿ ꓕꓲ ꓧꓪꓹ ꓙꓲ ꓡ ꓠꓹ ꓟ ꓠꓽ ꓠꓲ ꓬꓲ ꓟꓽ ꓠ꓿ ꓠꓯ ꓞꓲ ꓢꓲ ꓒ ꓠꓬꓲ ꓓ ꓒ ꓥ ꓟꓲ ꓠꓴ ꓢꓲꓽ ꓙꓴ ꓗꓪ ꓬꓲ ꓢꓲꓽ ꓗꓷ ꓘꓹ ꓬꓲ ꓕꓶꓻ ꓓ ꓠꓽ ꓖꓴ ꓡꓱ ꓟꓳ ꓡꓯꓹ ꓪ ꓐꓯ ꓓꓳ ꓕꓲ ꓫꓵꓽ ꓟ ꓗꓷ ꓣꓳ ꓫꓵ ꓖꓴ ꓡꓱ꓿ ꓖꓳ ꓡꓱ ꓟꓲ ꓬꓲ-ꓡꓲ-ꓫꓸ ꓦꓬꓼ ꓠꓬꓲ ꓗꓪ ꓥ ꓟꓲ ꓡ ꓛꓲ ꓢꓲ ꓠꓲ ꓬꓲ ꓥ ꓟꓲ ꓬꓲ-ꓡꓲ-ꓬ ꓠꓲ ꓬꓲ ꓔ ꓓꓴ ꓟ ꓕꓲ ꓡꓰ ꓔꓲ ꓤ ꓠꓱ ꓟ ꓓꓯꓽ ꓢꓲ ꓬꓲ ꓗꓳ ꓓꓱ ꓟ ꓕꓲ ꓡꓰ ꓬꓲ ꓗꓷ ꓐꓷ꓿ ꓤ ꓠꓱ ꓟ ꓢꓯꓸ ꓬꓲ ꓡ꓿ ꓬꓲ-ꓡꓲ-ꓫꓸ ꓔꓯ ꓟꓳꓸ ꓐꓯ ꓕꓽ ꓬꓲ ꓠꓽ ꓠꓲ ꓡꓯꓼ ꓟꓰ ꓢꓲ ꓬꓲ-ꓡꓲ-ꓬ ꓠꓲ ꓬꓰ ꓓꓴ ꓟ ꓔꓯ ꓛꓳꓽ ꓢꓲ ꓬꓰ ꓠꓹ ꓐꓯ ꓢꓯ ꓔꓯ ꓐꓬꓱꓽ ꓟ ꓬꓲ-ꓡꓲ-ꓬ ꓠꓲ ꓡꓰ ꓪꓴꓸ ꓡꓰ ꓬꓰ ꓪꓴꓸ ꓫꓬ ꓠꓲ ꓥ ꓖꓳ ꓟ ꓔꓯ ꓔꓲ ꓪꓴ-ꓢ ꓔꓯ ꓪꓽ ꓘꓴ ꓢꓲ ꓠꓲ ꓪꓴꓸ ꓡꓰ ꓔꓲ ꓤ ꓠꓱ ꓟ ꓗꓳ ꓓꓱꓽ ꓟ ꓗꓪ ꓕꓱ ꓡꓱ ꓢꓯꓸ ꓡ ꓝꓲ ꓢꓲꓽ ꓐꓯ ꓠꓲ ꓪꓽ ꓘꓴ ꓓꓴ ꓥ ꓐꓯ ꓓꓴ ꓟ ꓪꓴꓸ ꓡꓰ ꓟꓲ ꓬꓲ-ꓡꓲ-ꓬ ꓔꓯ ꓡꓽ ꓡ ꓢꓲꓽ ꓡꓯ꓿ ꓬꓲ-ꓡꓲ-ꓬ ꓠꓽ ꓠꓲ ꓔꓯ ꓐꓬꓱꓽ ꓟꓽ ꓙꓳ꓿ ꓡꓯꓼ ꓟꓰ ꓢꓲ ꓪꓴ-ꓢ ꓟꓸ ꓟꓲ ꓟꓸ ꓢꓴ ꓟꓷꓽ ꓠꓷꓹ ꓝꓸ ꓒ ꓮ ꓠꓬꓲ ꓣꓳ ꓔꓯ ꓛꓳꓽ ꓩꓴ ꓖꓶ ꓠꓲ ꓮ-ꓐ-ꓡ-ꓦ ꓦꓬꓼ ꓠꓬꓲ ꓗꓪ ꓛꓲ ꓡꓽ ꓬꓰ ꓐꓯ ꓖꓶ꓾ ꓠꓳ-ꓪ ꓦꓬꓼ ꓠꓬꓲ ꓗꓪ ꓛꓲ ꓖꓬ ꓐꓯ ꓖꓶ ꓠꓲ ꓮ ꓓꓯꓹ ꓪ ꓗꓪ ꓛꓲ ꓡꓽ ꓛꓲ ꓬꓰ ꓐꓯ ꓖꓶ ꓠꓲ ꓫꓵꓻ ꓗꓪ ꓚꓳꓹ ꓬꓲꓼ ꓡꓺꓳ ꓫꓵꓽ ꓠꓬ ꓟꓽ ꓙꓳ ꓠꓬꓲ꓿ ꓮ ꓔꓯ ꓟꓶꓽ ꓛꓵꓽ ꓟ ꓠꓲ ꓐꓯ ꓓꓴ ꓟ ꓠꓯ ꓠꓴ ꓥ ꓚ ꓡ ꓓꓴ ꓟ ꓥ ꓜꓽ ꓟ ꓔꓯ ꓫꓵꓻ ꓝꓲ ꓐꓯ ꓠꓲ ꓥ ꓝꓴꓲ ꓟ ꓑꓶꓸ ꓓꓴ ꓥ ꓔꓯ ꓟꓸ ꓙꓽ ꓟꓴ ꓚꓴꓸ ꓠꓲ ꓥ ꓜꓽ ꓟ ꓔꓯ ꓕꓱ ꓡꓰ ꓫꓵꓻ ꓝꓲ ꓕꓽ ꓥ ꓔꓯ ꓠꓲꓹ ꓟ ꓫꓸ ꓫꓵꓻ ꓝꓲ ꓐꓯ ꓠꓲ ꓕꓱ ꓡꓱ ꓬꓰ ꓥ꓿ ꓠꓴ ꓪꓴ-ꓢ ꓟ ꓠꓬ ꓥ ꓔꓯ ꓕꓱ ꓡꓱ ꓬꓰ ꓥ ꓐꓯ ꓓꓴ ꓟ ꓪꓴ-ꓢ ꓔꓯ ꓡꓰ ꓓꓰ ꓖꓴ ꓧꓪ꓾ ꓬꓲ-ꓡꓲ-ꓬ ꓔꓯ ꓡꓰ ꓡꓯꓼ ꓠꓬꓲ ꓖꓴ ꓕꓲ ꓔꓳ ꓫꓵ꓿ ꓪꓴꓸ ꓡꓰ ꓐꓯ ꓠꓴ ꓠꓬ ꓪꓴ-ꓢ ꓐꓱ ꓞꓲ ꓙ ꓟꓳ ꓙ ꓢꓴ ꓕꓲ ꓥ ꓔꓯ ꓠꓴ ꓡꓰ ꓬꓰ ꓐꓯ꓿ ꓮ ꓕꓯ ꓕꓯ ꓟꓵꓽ ꓗꓪ ꓡ ꓢꓲ ꓠꓲ ꓟꓽ ꓦ ꓡꓱ ꓒ ꓟ ꓠꓲ ꓥ ꓠꓽ ꓦ ꓟꓲ ꓟ ꓐꓬ ꓡ ꓓꓴ ꓟ ꓔꓯ ꓙꓽ ꓫꓸ ꓔ ꓥ ꓐꓯ ꓪ ꓕꓱ ꓠꓴ ꓪꓴ-ꓢ ꓟ ꓠꓲ ꓡꓳꓸ ꓙ ꓐ ꓡ ꓐꓯ ꓔ ꓮ ꓡꓲ ꓐꓯ ꓓꓴ ꓥ꓿ ꓮ ꓕꓱ ꓟ ꓠꓽ ꓐꓯ ꓟꓽ ꓠ ꓪꓰ꓿ ꓡꓳꓸ ꓙ ꓟ ꓖꓶ ꓙꓳˍ ꓟꓽ ꓡꓳꓸ ꓙ ꓟ ꓖꓶ ꓙꓳˍ꓿ ꓕꓱ ꓡꓱ ꓐꓯ ꓡ ꓕꓽ ꓖꓳ ꓣꓱꓽ ꓟ ꓦ ꓡꓱ ꓐꓳ ꓡ ꓠꓬꓲ ꓥꓪ ꓗꓳ ꓓꓳ ꓔꓯ ꓑꓰꓽ ꓟ ꓥꓪ ꓖꓶ ꓪꓴꓸ ꓡꓰ ꓜ ꓒ ꓡ ꓡꓰ ꓪꓰ ꓡꓰ ꓟꓶ ꓪꓰ ꓡꓰ ꓔꓳ ꓫꓵꓽ ꓔꓯ ꓥ ꓖꓶ ꓙꓲ ꓟꓽ ꓑꓶꓸ꓿ ꓥ ꓖꓶ ꓙꓲ ꓟꓽ ꓑꓶꓸ꓿ ꓪꓴꓸ ꓡꓰ ꓠꓲ ꓥ ꓥꓪ ꓖꓶ ꓜꓽ ꓖꓴ ꓡꓯ ꓥ ꓠꓬꓲ ꓞꓲ ꓘꓳꓼ ꓡꓰ ꓙꓳˍ ꓥꓳ ꓕꓽ ꓠꓴ ꓪꓴ-ꓢ ꓟ ꓠꓲ ꓬꓲ ꓙ ꓐ ꓡ ꓐꓯ ꓕꓽ ꓐ ꓡ ꓥ ꓐꓯ ꓖꓳ꓿ ꓮꓸ ꓫꓵ ꓑꓶꓸ ꓓꓴ ꓥ ꓕꓱ ꓡꓱ ꓐꓯ ꓠꓯ ꓟꓸ ꓒ ꓬꓰ-ꓫꓲ ꓥꓪ ꓠꓴ ꓠꓬꓲ ꓬꓲ ꓐꓽ ꓗꓪ ꓖꓰ ꓢꓲ ꓠꓲ ꓦꓯꓸ ꓠꓽ ꓪꓽ ꓘꓴ ꓕꓽ ꓮ ꓡꓲ ꓪꓽ ꓘꓴ ꓪꓴ-ꓢꓺꓳ꓾ ꓠꓴ ꓕꓳ ꓗꓪ ꓠꓴ ꓔꓯ ꓙꓵꓻ ꓢꓴ ꓔꓯ ꓠꓴ ꓔ ꓙ ꓐꓱ ꓫꓬ ꓠꓲ ꓥꓪ ꓠꓴ ꓠꓬ ꓠꓴ ꓐꓱ ꓢꓲ ꓙ ꓟꓳ ꓙ ꓢꓴ ꓠꓴ ꓐꓯ ꓘꓶ ꓟꓯꓻ ꓢꓴ ꓜꓻ ꓫꓵ ꓫꓵ ꓢꓴ ꓥ ꓟ ꓑꓶꓸ ꓓꓴ ꓐꓶꓽ ꓞꓳ ꓐꓴ ꓗꓳ ꓡꓳ ꓗꓪ ꓟꓽ ꓦ ꓡꓱ ꓞꓳ ꓐꓴ ꓗꓳ ꓡꓳ ꓗꓪ ꓠꓴ ꓟꓲ ꓓꓳꓽ ꓓꓳ ꓡ ꓠꓹ ꓟ ꓠꓬ ꓓꓵꓽ ꓙ ꓟꓶ ꓓꓴ ꓠꓴ ꓟꓽ ꓬꓲ ꓡ ꓟ ꓠꓯ ꓠꓲ ꓕꓲ ꓜꓲ ꓟ ꓠꓬ ꓮ ꓟꓶ ꓠꓬꓲ ꓞꓲ ꓘꓳꓼ ꓕꓲ ꓦ ꓘꓳꓼ ꓡꓰ ꓦ ꓡꓱ ꓡ ꓓꓴ ꓟꓽ ꓥ꓿ ꓠꓴ ꓠꓲ ꓬꓲ ꓡꓯ ꓪꓴ-ꓢ ꓕꓱ ꓟ ꓠꓬ ꓥꓪ ꓠꓴ ꓠꓬ ꓟꓽ ꓐ ꓡ꓿ ꓥꓪ ꓠꓴ ꓐ ꓡ ꓟ ꓠꓬ ꓪꓴ-ꓢ ꓠꓲ ꓕꓲ ꓡꓰ ꓐꓯ ꓥ꓾ ꓪꓴ-ꓢ ꓡꓳꓸ ꓙ ꓐꓯ ꓥ ꓐꓯ ꓫꓬ ꓠꓲ ꓪꓴ-ꓢ ꓠꓲ ꓡꓳꓸ ꓙ ꓡ ꓥ ꓪꓴꓸ ꓕꓲ ꓘꓶꓽ ꓡꓰ ꓐꓯ ꓠꓹ ꓥ꓿ ꓟꓽ ꓢꓷꓸ ꓢꓷꓸ ꓟꓽ ꓢꓷꓸ ꓕꓲ ꓡꓰ ꓠꓬ ꓥꓪ ꓠꓴ ꓠꓬ ꓐꓯ ꓟꓽ ꓠꓳ꓿ ꓜꓻ ꓒ ꓡ ꓖꓴ ꓠꓬ ꓪ ꓡꓰ ꓮꓸ ꓙꓬ ꓟ ꓠꓶ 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 ꓢꓲ ꓓꓳ ꓡꓯ ꓐꓯ ꓪ ꓡꓰ ꓔ ꓠꓲ ꓥ ꓬꓲ ꓟꓽ ꓐ ꓡ꓿ ꓫꓬꓽ ꓫꓬꓹ ꓡꓰ ꓐꓯ ꓪ ꓠꓽ ꓔ꓿ ꓪꓴꓸ ꓡꓰ ꓠꓲ ꓪꓴ-ꓢ ꓠꓴ ꓟꓽ ꓚꓬꓴ ꓙ ꓖꓶ ꓠꓲ ꓠꓴ ꓔꓯ ꓓꓻ ꓥꓳ ꓕꓲ ꓜꓴꓽ ꓟ ꓔꓯ꓾ ꓠꓴ ꓚꓬꓴ ꓙ ꓖꓶ ꓠꓴ ꓔꓯ ꓓꓻ ꓥꓳ꓿ ꓥꓪ ꓠꓴ ꓕꓱ ꓡꓱ ꓪꓽ ꓘꓴ ꓥꓳ꓿ ꓮ ꓟꓶ ꓖꓶ ꓥꓪ ꓟꓽ ꓟꓲ ꓡꓰ ꓬꓲ ꓪꓽ ꓦꓲ ꓟ ꓬꓲ ꓐꓽ ꓖꓰ ꓢꓲ ꓠꓲ ꓬꓲ ꓐꓽ ꓢꓲ ꓗꓪ ꓪꓴꓸ ꓡꓰ ꓠꓲ ꓬꓲ ꓟꓽ ꓦ ꓡꓱ ꓒ ꓕꓱ ꓟ ꓠꓲ ꓠꓲꓽ ꓒ ꓥꓳ꓿ ꓬꓲ ꓕꓽ ꓠꓲꓽ ꓒ ꓬꓲ ꓠꓬꓹ ꓢꓶ ꓥ꓿ ꓬꓲ ꓠꓲ ꓐꓯ ꓓꓴ ꓟ ꓠꓴ ꓪꓴ-ꓢ ꓠꓲ ꓟꓽ ꓚꓬꓴ ꓙ ꓡ ꓐꓯ ꓠꓽ ꓠꓲ ꓟꓸ ꓒ ꓐꓴ ꓠꓴ ꓟꓸ ꓟꓲ ꓮ ꓡꓲ ꓗꓪ ꓟꓸ ꓡꓰ ꓟꓸ ꓬꓲ ꓥꓪ ꓠꓬ ꓠꓴ ꓪꓽ ꓗꓷ ꓠꓲ ꓖꓼ ꓢꓲ ꓠꓲ ꓬꓲ ꓪꓽ ꓪꓴ-ꓢ ꓠꓬ ꓞꓳ ꓗꓶꓸ ꓪꓴ-ꓢ ꓥ ꓥꓪ ꓠꓬ ꓕꓱ ꓡꓱ ꓐꓯ ꓓꓴ ꓥ꓿ ꓠꓴ ꓪꓽ ꓕꓯ ꓟꓵꓽ ꓗꓪ ꓗꓪ ꓖꓰ ꓡꓰ ꓟꓸ ꓟꓲ ꓟꓸ ꓟꓽ ꓛꓱꓼ ꓥ ꓠꓲ ꓐꓯ ꓛꓬꓹ ꓓꓴ ꓥ꓿ ꓠꓴ ꓪꓽ ꓪꓴ-ꓢ ꓠꓬ ꓮꓽ ꓔꓳ ꓐꓯ ꓥ ꓪꓽ ꓞꓲ ꓞꓲ ꓟꓽ ꓪꓽ ꓠꓬꓹ ꓫꓵꓽ ꓪꓴ-ꓢ ꓥ꓿ ꓥ ꓕꓱ ꓡꓱ ꓐꓯ ꓓꓴ ꓥ꓿ ꓕꓱ ꓡꓱ ꓩꓴꓽˍ ꓟ ꓥ ꓥꓪ ꓠꓴ ꓔꓯ꓿ ꓮ ꓔꓯ ꓥꓪ ꓠꓴ ꓖꓶ ꓪꓴ-ꓢ ꓔꓯ ꓔꓲ ꓐꓯ ꓖꓴ ꓪꓴ-ꓢ ꓳ꓿ ꓮꓽ ꓢꓳ ꓬꓲ ꓐꓯ ꓓꓴ ꓠꓴ ꓐꓯ ꓙꓽ ꓪꓯ ꓦ꓿ ꓬꓲ ꓠꓲ ꓠꓴ ꓔꓯ ꓩꓴꓽ ꓠꓬ ꓥꓪ ꓠꓴ ꓔꓯ ꓩꓴꓽ ꓠꓬ ꓟꓽ ꓥ꓿ ꓥꓪ ꓠꓴ ꓠꓬ ꓠꓴ ꓐꓱ ꓢꓲ ꓙ ꓟꓳ ꓙ ꓢꓴ ꓠꓴ ꓝꓲ ꓓꓴ ꓓꓰ ꓥ꓿ ꓠꓴ ꓠꓲ ꓐꓯ ꓟ ꓗꓪ ꓥꓪ ꓠꓴ ꓠꓲ ꓐꓯ꓾ ꓠꓴ ꓟꓽ ꓐꓯ ꓟ ꓗꓪ ꓥꓪ ꓠꓴ ꓟꓽ ꓐꓯ꓿ ꓠꓴ ꓠꓲ ꓐꓯ ꓟ ꓗꓪ ꓥꓪ ꓠꓴ ꓐꓯ ꓢꓲ ꓠꓴ ꓟꓽ ꓬꓲ ꓡ ꓠꓬ ꓥꓪ ꓠꓴ ꓔꓯ ꓟꓽ ꓛꓬ ꓟ ꓪꓴ-ꓢ ꓠꓴ ꓔꓯ ꓛꓬ ꓥ꓿ ꓪꓴꓸ ꓡꓰ ꓠꓲ ꓕꓲ ꓜꓴꓽ ꓦ ꓟꓲ ꓟ ꓔꓯ ꓟꓽ ꓚꓬꓴ ꓡ ꓐꓯ ꓥ ꓫꓬꓹ ꓠꓯ ꓖꓶ ꓶꓻ ꓖꓴ ꓢꓲ ꓧꓪꓽ ꓒꓴ ꓟꓯꓼ ꓖꓰ ꓢꓲ ꓕꓳ ꓢꓳ ꓬꓰ ꓠꓲ ꓥꓪ ꓐꓱ ꓶ ꓠꓬ ꓫꓵꓸ ꓠ ꓡꓰ ꓓꓴ ꓟꓽ ꓙꓳ꓿ ꓕꓲ ꓜꓴꓽ ꓟ ꓢꓯꓼ ꓟꓯ ꓟꓶ ꓬꓲ ꓝꓲ ꓐꓯ ꓖꓶ ꓪꓴ-ꓢ ꓠꓴ ꓡꓯꓼ ꓒꓯꓹ ꓓꓰꓽ ꓥꓳ꓿ ꓖꓶ ꓥ ꓗꓳ ꓓꓱꓽ ꓟ ꓬꓲ ꓕꓲ ꓗꓪ ꓛꓲ ꓡ ꓪ꓿ ꓬꓲ ꓪꓽ ꓖꓶ ꓦ ꓠꓽ ꓦ ꓡꓱ ꓡ ꓪ꓿ ꓪꓴꓸ ꓡꓰ ꓥ ꓟꓲ ꓕꓲ ꓬꓲ ꓑꓬ ꓔ ꓠꓹ ꓔꓲ ꓬꓲ ꓑ ꓦ ꓕꓲ ꓟ ꓓꓳ ꓡ ꓪ꓿ ꓪꓴ-ꓢ ꓔꓯ ꓕꓲ ꓙꓳ ꓡꓯꓼ ꓙꓱ ꓢꓲ ꓠꓲ ꓶꓸ ꓡꓯꓽ ꓘꓳ ꓟ ꓕꓱ ꓡꓱ ꓗꓷ ꓡꓰ ꓟ꓿ ꓮ ꓕꓯ ꓫꓬꓹ ꓠꓯ ꓦꓲ ꓘꓴ ꓡ ꓬꓲ ꓔ ꓮ ꓞꓳ ꓞꓳ ꓟꓽ ꓒ ꓟ ꓬꓲ ꓪꓴꓸ ꓓꓵ ꓮꓽ ꓘꓶꓸ ꓠꓹ ꓠꓹ ꓪꓴꓸ ꓓꓵ ꓠꓻ ꓫꓵ ꓡꓳ ꓐꓯ ꓓꓴ ꓟ ꓠꓯ ꓦꓲ ꓘꓴ ꓡ ꓛꓲ ꓔ ꓠꓴ ꓪꓽ ꓘꓴ ꓠꓬꓹ ꓥ ꓐꓯꓳ꓿ ꓪꓽ ꓘꓴ ꓠꓬꓹ ꓥꓳ ꓥꓳ ꓠꓴ ꓬꓲ ꓐꓹ ꓪꓽ ꓘꓴ ꓬꓲ ꓐꓯ꓿ ꓥ ꓖꓴ ꓡꓰ ꓕꓲ ꓚꓬꓹ ꓟꓶ ꓥ ꓥ ꓪꓴꓸ ꓓꓵ ꓠꓹ ꓠꓹ ꓕꓱ ꓡꓱ ꓫꓵꓻ ꓡ ꓫꓵꓻ ꓡ ꓠꓹ ꓓꓴ ꓟ ꓢꓯꓼ ꓓꓻ ꓬꓳ ꓐꓯ꓿ ꓮ ꓕꓯ ꓥꓪ ꓠꓴ ꓠꓲꓹ ꓐꓯ ꓓꓴ ꓠꓯ ꓠꓲ ꓮ ꓐꓶ ꓪꓴ-ꓢ ꓫꓸ ꓟꓳ ꓫꓸ ꓟꓳ꓿ ꓠꓴ ꓠꓲ ꓬꓲ ꓠꓽ ꓬꓲ ꓡ ꓓꓴ ꓬꓰ ꓛꓲ ꓥꓪ ꓠꓴ ꓠꓽ ꓬꓲ ꓪꓴꓸ ꓓꓵ ꓠꓹ ꓪꓴꓸ ꓫꓵ ꓢꓷꓸ ꓡꓰ ꓟꓽ ꓢꓷꓸ꓿ ꓬꓲ ꓪꓴꓸ ꓓꓵ ꓠꓹ ꓓꓴ ꓟ ꓓꓻ ꓬꓲ ꓝꓲ ꓡꓰ ꓟꓽ ꓓꓰꓽ ꓦ ꓓꓴ ꓟ ꓟꓽ ꓓꓰꓽ ꓦ ꓓꓴ ꓟ ꓡꓰ ꓠꓴ ꓖꓴ ꓡ ꓪ꓿ ꓕꓱ ꓟ ꓖꓶ ꓢꓷꓸ ꓡꓰ ꓓꓴ ꓕꓲ ꓟ ꓥꓳ꓿ ꓫꓸ ꓠꓲ ꓠꓴ ꓦ ꓟꓬ ꓖꓰ ꓪꓽ ꓘꓴ ꓡꓯ ꓐꓯ ꓕꓯ ꓧꓶꓸ ꓕꓯ ꓡꓳ ꓟꓲ ꓟꓵ ꓗꓪ ꓥ ꓖꓶ ꓜꓽ ꓖꓴ ꓡꓯꓸ ꓞꓲ ꓛꓳ ꓘꓳꓼ ꓡꓳ ꓕꓯ ꓔꓳꓹ ꓜꓳꓽ ꓓꓴ ꓟ ꓪꓴꓸ ꓟ ꓔꓯ ꓓꓵꓽ ꓙꓽ ꓛꓲ ꓢꓲ ꓠꓲ ꓦ ꓟꓬ ꓖꓰ ꓝꓴꓲ ꓣꓴ ꓪꓽ ꓘꓴ ꓪꓴ-ꓢ ꓔꓯ ꓡꓯꓼ ꓙꓱ ꓪꓴꓸ ꓓꓽ ꓟꓴꓽ ꓖꓪ ꓖꓪ ꓟꓴꓽ ꓖꓪ ꓖꓳ ꓡꓰ ꓖꓪ ꓠꓲ ꓖꓳ ꓡꓰ ꓪꓴ-ꓢ ꓔꓯ ꓡꓯꓼ ꓙꓱ ꓩꓴ꓿ ꓬꓲ ꓟꓲ ꓠꓬ ꓮꓽ ꓐꓳ ꓐꓱ ꓫꓵ ꓒꓴ ꓓꓶꓽ ꓒ ꓖꓳ ꓟ ꓮꓽ ꓐꓳ꓿ ꓠꓴ ꓦ ꓟꓲ ꓕꓱ ꓟ ꓠꓬ ꓪꓴ-ꓢ ꓡꓯꓼ ꓒꓯꓹ ꓥꓳ ꓥ ꓕꓽ ꓣꓳ ꓥ꓿ ꓪꓴ-ꓢ ꓚꓬꓴ ꓙ ꓡ ꓥ꓿ ꓠꓴ ꓠꓲꓹ ꓪꓴꓽ ꓪꓴꓽ ꓔꓬ ꓥ꓾ ꓠꓴ ꓕꓽ ꓙꓽ ꓫꓸ ꓥ ꓐꓯ꓿ ꓖꓪ ꓠꓲꓹ ꓐꓯ ꓕꓲ ꓘꓹ ꓚꓳ ꓧꓳꓹ ꓗꓪ ꓖꓰ ꓢ ꓠꓬꓲ ꓗꓪ ꓟꓸ ꓟꓲ ꓟꓸ ꓤ ꓡ ꓡ ꓟꓶ ꓘꓶ ꓢ ꓠꓬꓲ ꓟꓶ ꓘꓶ ꓟ ꓗꓪ ꓡ ꓛꓲ ꓡ ꓕꓽ ꓠ ꓠꓬꓲ ꓠꓴ ꓦ ꓟꓲ ꓟ ꓡꓰ ꓗꓷ ꓡꓰ ꓪ꓿ ꓠ ꓠꓬꓲ ꓠꓴ ꓦ ꓟꓲ ꓟ ꓚ ꓬꓲ ꓔꓯ ꓠꓯ ꓚ ꓑꓴ ꓢ ꓐꓴ ꓬꓲ ꓦ ꓟꓲ ꓘꓶ ꓡ ꓓꓴ ꓟ ꓠꓯ ꓠꓲ ꓮ ꓕꓽ ꓢꓳ ꓕꓲ ꓗꓷ ꓐꓯ ꓟꓲ ꓓꓴ ꓟ ꓕꓲ ꓡꓰ ꓠꓯ ꓬꓲ ꓪꓽ ꓪꓴ-ꓢ ꓡꓰ ꓚꓬꓴ ꓙ ꓐ ꓡ ꓥ ꓐꓯ ꓟ ꓗꓪ ꓥꓪ ꓠꓽ ꓚꓰꓸ ꓟꓽ ꓗꓪ ꓡ ꓬꓰ ꓠꓯ ꓮ ꓡ ꓛꓳ ꓦ ꓬꓲ ꓟꓶ ꓗꓪ ꓗꓴ ꓪ ꓟ ꓓꓵꓽ ꓡ ꓤ ꓠꓱ ꓓꓳꓸ ꓟ ꓦꓰꓼ ꓠꓬꓲ ꓗꓪ ꓚ ꓑꓴ ꓟ ꓠꓽ ꓔꓴ ꓔꓴ ꓟꓶꓽ ꓟꓶꓽ ꓢꓯꓹ ꓢꓯꓹ ꓬꓲ ꓦ ꓟꓲ ꓟ ꓠꓽ ꓕꓱ ꓡꓰ ꓟꓴ ꓗꓴ ꓢꓴ ꓡꓰ ꓢꓴ ꓓꓳꓹ ꓓꓰ ꓗ ꓕꓱ ꓡꓰ ꓬꓲ ꓦ ꓟꓲ ꓟ ꓜꓽ ꓖꓴ ꓪ ꓐꓯ ꓠꓯ ꓮ ꓕꓽ ꓥꓪ ꓠꓴꓽ ꓗꓪ ꓗꓪ ꓥꓶ ꓕꓱ ꓛꓲ ꓡ ꓬꓲ ꓖꓶ ꓥꓶ ꓕꓱ ꓬꓲ ꓦꓬꓼ ꓚꓳ ꓓꓳ ꓡ ꓢꓲ ꓦ ꓟꓲ ꓥꓪ ꓠꓴꓽ ꓔꓯ ꓟꓳꓻ ꓧꓳ ꓕꓽ ꓘꓶꓻ ꓡꓶꓽ ꓒ ꓟ ꓠꓴ ꓞꓳ ꓛꓲ ꓡꓳ ꓐꓯ ꓥꓪ ꓠꓴꓽ ꓔꓯ ꓠꓴ ꓐꓯ ꓪꓴ-ꓢ ꓚꓬꓴ ꓙ ꓐꓯ ꓟ ꓮ ꓡꓯ ꓠꓴ ꓪꓴ-ꓢ ꓟ ꓮ ꓡꓯ ꓠꓴ ꓪꓴ-ꓢ ꓟ ꓮ ꓐꓶ ꓮ ꓫꓵ ꓔꓯ ꓐꓯ ꓢꓯꓼ ꓐꓯ ꓠꓲ ꓥꓪ ꓠꓴ ꓗꓷ ꓫꓵꓸ ꓡꓰ ꓠꓯ ꓗꓷ ꓮ ꓐꓳ ꓠꓴ ꓡꓰ ꓐꓱ ꓫꓵ ꓥ ꓐꓯ ꓖꓯ ꓠꓴ ꓦꓬꓼ ꓧꓶ ꓠꓽ ꓬꓲ ꓡꓯ ꓠꓴ ꓔꓯ ꓧꓪ ꓡ ꓢꓲ ꓡ ꓪꓳ ꓫꓵ ꓥꓪ ꓠꓴ ꓡ ꓓꓴ ꓟ ꓐꓯ ꓥꓪ ꓖꓶ ꓠꓴ ꓔꓯ ꓧꓪ ꓐꓯ ꓢꓲ ꓡ ꓥꓳ ꓡꓯ ꓔꓯ ꓢꓲ ꓧꓪ ꓡ ꓥꓳ ꓡꓯ ꓠꓴ ꓔꓯ ꓬꓲ ꓬꓰ ꓧꓳꓽ ꓡ ꓡ ꓠꓴ ꓕꓱ ꓡꓱ ꓑꓲ ꓡ ꓟ ꓘꓶꓸ ꓙꓵ ꓪ ꓡꓴ ꓒꓱ ꓛꓲ ꓐꓯ ꓠꓴ ꓔꓯ ꓟꓽ ꓩꓴ ꓠꓹ ꓕꓱ ꓐꓱ ꓫꓵ ꓮ ꓬꓲ ꓛꓲ ꓢꓲ ꓗꓪ ꓚ ꓟꓸ ꓓꓳ ꓪ ꓦꓲ ꓑ ꓠꓽ ꓥ ꓐꓯ ꓖꓳ ꓮ ꓢꓳ ꓮ ꓐꓳ ꓠꓴ ꓪ ꓗꓶꓸ ꓙꓽ ꓫꓸ ꓔ ꓓꓴ ꓟ ꓮꓸ ꓫꓵ ꓔꓯ ꓙꓽ ꓫꓸ ꓔ ꓮ ꓟꓲ ꓫꓵ ꓟꓲ ꓠꓴ ꓒ ꓦ ꓡꓱ ꓡ ꓕꓯ ꓠꓴ ꓦꓲ ꓢꓲ ꓟ ꓐꓴ ꓤ ꓟꓲ ꓐꓴ ꓐꓯ ꓕꓽ ꓜꓽ ꓟ ꓪ ꓜꓽ ꓟ ꓔꓯ ꓦ ꓡꓱ ꓪ ꓟ ꓔꓯ ꓙꓳ ꓥ ꓐꓱ ꓫꓵ ꓪ ꓐꓯ ꓠꓴ ꓠꓽ ꓠꓲ ꓠꓲꓽ ꓡꓯ ꓚꓳ ꓗꓪ ꓚꓳ ꓠꓲꓽ ꓡꓯ ꓚꓳ ꓮ ꓡꓳ ꓟ ꓗꓪ ꓚꓳ ꓔꓷꓹ ꓓꓴ ꓡ ꓢꓴ ꓪꓴ-ꓢ ꓮ ꓡꓳ ꓟ ꓗꓪ ꓔꓷꓹ ꓓꓴ ꓡ ꓕꓽ ꓠꓲꓽ ꓟ ꓠꓬ ꓗꓷ ꓠꓴ ꓮ ꓡꓳ ꓬꓲ ꓪꓴ-ꓢ ꓮ ꓡꓳ ꓟ ꓚꓳ ꓚꓳ ꓢꓲ ꓬꓲ ꓮ ꓡꓳ ꓟ ꓗꓪ ꓗꓷ ꓡ ꓠꓹ ꓟ ꓬꓲ ꓮ ꓘꓶꓸ ꓢꓪꓽ ꓔꓬ ꓟ ꓠꓴ ꓟꓽ ꓢꓷꓸ ꓕꓱ ꓟ ꓦ ꓪꓴꓸ ꓡꓰ ꓥ ꓐꓯ ꓕꓲ ꓪꓴꓸ ꓡꓰ ꓠꓯ ꓠꓴ ꓠꓯ ꓠꓲꓽ ꓡ ꓞꓳ ꓬꓰ ꓟ ꓗꓪ ꓪꓴ-ꓢ ꓡ ꓞꓳ ꓬꓰ ꓠꓲꓽ ꓟ ꓕꓱ ꓟ ꓠꓽ ꓟꓽ ꓗꓹ ꓛꓲ ꓟ ꓠꓴ ꓔꓯ ꓠꓲꓹ ꓟ ꓙꓰ ꓝꓲ ꓕꓽ ꓗꓪ ꓡ ꓝꓲ ꓐꓯ ꓢꓲ ꓠꓴ ꓔꓯ ꓘꓶꓸ ꓔꓳ ꓠꓬꓲ ꓟ ꓡ ꓢꓯꓹ ꓠꓲ ꓚꓳ ꓠꓬꓲ ꓟ ꓡꓰ ꓠꓴ ꓔꓯ ꓧꓪ ꓚꓳ ꓬꓰ ꓠꓴ ꓔꓯ ꓟ ꓟꓽ ꓢꓷꓸ ꓢꓶ ꓥ ꓐꓯ ꓢꓷꓸ ꓟꓽ ꓢꓷꓸ ꓠꓯ ꓟꓸ ꓟꓲ ꓖꓶ ꓪꓴꓸ ꓠꓬꓲ ꓗꓪ ꓛꓲ ꓖꓶ ꓟꓽ ꓢꓳ ꓦ ꓢꓯꓼ ꓖꓯ ꓬꓲ ꓖꓶ ꓕꓱ ꓡꓱ ꓤ ꓠꓬꓲ ꓓꓴ ꓔꓳꓹ ꓜꓳꓽ ꓟ ꓗꓪ ꓛꓳ ꓢꓲ ꓟꓸ ꓟꓲ ꓢꓳ ꓟꓶ ꓡ ꓓꓴ ꓪꓴ-ꓢ ꓠꓲ ꓬꓲ ꓔꓯ ꓔꓳꓹ ꓜꓳꓽ ꓝꓲ ꓟ ꓡꓰ ꓐꓰ ꓗꓹ ꓫꓵ ꓮ ꓕꓯ ꓥꓪ ꓠꓴꓽ ꓖꓶ ꓠꓲꓹ ꓟ ꓟꓽ ꓣꓳ ꓥꓳ ꓐꓯ ꓢ ꓦ ꓗꓪ ꓶꓸ ꓡꓯꓽ ꓘꓳ ꓟꓸ ꓟꓲ ꓟꓸ ꓟꓸ ꓖꓶ ꓠꓴ ꓟꓶ ꓠꓲꓹ ꓟ ꓙꓰ ꓠꓬ ꓬꓲ ꓧꓪꓸ ꓡꓰ ꓠꓴ ꓬꓲ ꓠꓲꓽ ꓡꓯꓼ ꓚꓳ ꓗꓪ ꓔꓶꓹ ꓡ ꓬꓲ ꓓꓴ ꓥꓳ꓿ ꓗꓷ ꓟꓲ ꓫꓵ ꓟꓲ ꓠꓴ ꓠꓬ ꓠꓲꓽ ꓡꓯꓼ ꓚꓳ ꓔꓬ ꓠꓲꓹ ꓟꓽ ꓫꓵ ꓐꓯ ꓢꓲ ꓠꓲ ꓔꓶꓹ ꓓꓳ ꓡ ꓟꓽ ꓥ ꓐꓯ ꓥꓳ꓿ ꓥꓳ꓿ ꓳ ꓡꓱ ꓖꓶ ꓪꓴ-ꓢ ꓟꓽ ꓡꓳꓸ ꓙ ꓕ ꓖꓳ ꓔꓲ ꓡ ꓬꓲ ꓠ ꓡꓳ ꓮ ꓠꓯ ꓐꓯꓳ꓿ ꓥꓳ꓿ ꓳ ꓟ ꓠꓴ ꓕꓽ ꓙꓬ ꓫꓸ ꓐꓯ ꓢꓲ ꓠꓲ ꓳ ꓗꓪ ꓬꓲ ꓔꓯ ꓪꓽ ꓘꓴ ꓙ ꓖꓴ ꓓꓴ ꓟ ꓠꓴ ꓕꓲ ꓑ ꓚꓳ ꓗꓴ ꓑꓳ ꓠꓽ ꓕꓽ ꓵ ꓠꓱ ꓪꓴ-ꓢ ꓔꓯ ꓖꓶ ꓕꓽ ꓔꓳ꓿ ꓠꓴ ꓝꓴꓲ ꓟ ꓡꓰ ꓮ ꓟ ꓡꓰ ꓧꓪ ꓟ ꓓꓰ ꓡꓰ ꓪ꓿ ꓵ ꓠꓱ ꓟ ꓮ ꓘꓶꓸ ꓟꓬꓽ ꓡꓰ ꓪ꓿ ꓠꓴ ꓪꓴ-ꓢ ꓔꓯ ꓮ ꓘꓶꓸ ꓟꓽ ꓙꓵ ꓫꓬ ꓘꓶꓸ ꓐꓯ ꓗꓷ ꓪ ꓕꓲ ꓗꓪ꓿ ꓳ ꓟ ꓝꓴꓲ ꓣꓴ ꓠꓽ ꓔ ꓫꓬꓹ ꓠꓯ ꓦ ꓟꓲ ꓖꓰ ꓢꓲ ꓝꓴꓲ ꓣꓴ ꓬꓲ ꓓꓴ ꓥ ꓠꓴ ꓐꓯ ꓞꓳ ꓗꓪ ꓦ ꓟꓬ ꓖꓰ ꓕꓽ ꓬꓲ ꓮ ꓟꓲ ꓐꓯ ꓗꓷ ꓓꓴ ꓝꓴꓲ ꓟ ꓬꓲ ꓣꓳ ꓟꓽ ꓗꓴꓸ ꓫꓬ ꓠꓲ ꓪꓽ ꓡꓰ ꓘꓴ ꓟꓽ ꓗꓴꓸ ꓫꓬ ꓠꓲ ꓠꓴ ꓐꓯ ꓛ ꓡꓰ ꓪ꓾ ꓪꓴ-ꓢ ꓐꓯ ꓛ ꓡꓰ ꓥꓪ ꓞꓳ ꓡꓰ ꓐꓯ꓾ ꓪꓴ-ꓢ ꓬꓲ ꓐꓯ ꓛ ꓡꓰ ꓐꓯ ꓟ ꓬꓲ ꓔꓯ ꓖꓽ ꓖꓶ ꓬꓲ ꓐꓱ ꓖꓶ ꓪꓽ ꓘꓴ ꓦ ꓟꓲ ꓕꓱ ꓟ ꓔꓯ ꓖꓶ ꓠꓴ ꓚꓬꓴ ꓙ ꓡꓯ ꓐꓯ ꓢꓲ ꓠꓲ ꓥꓪ ꓠꓴ ꓚꓬꓴ ꓧꓪ ꓖꓰ ꓢꓲ ꓡ ꓛꓲ ꓡ ꓕꓽ ꓠ ꓠꓬꓲ ꓠꓯ ꓠꓴ ꓦ ꓟꓲ ꓟ ꓡꓰ ꓔ ꓐꓯ ꓕꓯ ꓟꓽ ꓢꓷꓸ ꓟ ꓟꓽ ꓖꓰ ꓠꓬꓲ ꓢꓲ ꓟ ꓐꓯ꓿ ꓬꓲ ꓤ ꓟꓶ ꓕꓱ ꓖꓰ ꓢꓲ ꓡ ꓛꓲ ꓡ ꓕꓽ ꓮ ꓐꓽꓳ ꓚ ꓑꓴ ꓟ ꓠꓽ ꓧꓶ ꓔꓷꓹ ꓡꓰ ꓥꓳ꓾ ꓒ ꓐꓲ ꓥꓳ꓿ ꓮꓽ ꓟꓲ ꓫꓵꓻ ꓟꓲ ꓮ ꓠꓬ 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 ꓪꓴꓸ ꓡꓰ ꓔꓲ ꓮ ꓟꓶ ꓖꓳ ꓡꓰ ꓔꓲ ꓟꓬꓽ ꓟ ꓐꓯ꓿ ꓮ ꓕꓯ ꓬꓲ ꓒ ꓟ ꓠꓲꓹ ꓟ ꓕꓱ ꓡꓱ ꓕꓱ ꓡꓱ ꓕꓱ ꓡꓱ ꓗ ꓡ ꓟ ꓟꓳꓻ ꓡꓳ ꓟ꓿ ꓪꓴ-ꓢ ꓬꓲ ꓙ ꓐꓯ ꓟ ꓡꓯ ꓗꓪ ꓙꓰ ꓪ ꓬꓲ꓿ ꓪꓴ-ꓢ ꓟꓽ ꓬꓲ ꓙ ꓒ ꓬꓲ ꓕꓯ ꓐꓯ ꓪ ꓬꓲ ꓟ꓿ ꓮ ꓕꓯ ꓢꓲ ꓕꓲ ꓪ ꓐꓯ ꓖꓳ ꓠꓴ ꓪꓴꓸ ꓟ ꓐꓽ ꓕꓱ ꓙ ꓟꓴ ꓡꓰ ꓠꓴ ꓮ ꓕꓽ ꓮ ꓡꓲ ꓫꓵꓽ ꓕꓲ ꓘꓶꓽ ꓗꓪ ꓚꓱꓹ ꓔꓯ ꓠꓲꓹ ꓟ ꓟ ꓢꓲ ꓡꓲ ꓗꓷ ꓡꓰ ꓝꓲ ꓓꓴ ꓥ ꓢꓲ ꓥ ꓖꓶ ꓕꓱ ꓡꓱ ꓓꓵꓽ ꓙ ꓠꓬꓲ ꓠꓯ꓿ ꓮ ꓕꓽ ꓕꓲ ꓟ ꓓꓵꓽ ꓙ ꓛꓲ ꓡ ꓕꓲ ꓟ ꓪꓴ-ꓢ ꓠꓲ ꓖꓶ ꓣꓳ ꓔꓯ ꓮ ꓡꓲ ꓒꓳꓹ ꓖꓶ ꓠ ꓔ ꓓꓴ ꓟ ꓓꓵꓽ ꓙ ꓛꓲ ꓡ ꓝꓲ ꓓꓴ ꓟ ꓕꓲ ꓔ ꓐꓷ ꓥ ꓐꓯ ꓖꓶ ꓠꓴ ꓦꓲ ꓗꓪ ꓦꓯꓸ ꓑꓶꓽ ꓠꓬꓲ ꓟꓽ ꓠꓬꓲ ꓐꓯ ꓖꓶ ꓫꓵ꓿ ꓦꓯꓸ ꓑꓶꓽ ꓠꓬꓲ ꓟꓯ ꓮ ꓒꓶꓽ ꓮ ꓘꓶꓸ ꓠꓬꓲ ꓥꓳ ꓡꓯ꓾ ꓦꓯꓸ ꓑꓶꓽ ꓠꓬꓲ ꓥꓳ ꓡꓯ ꓐꓯ ꓫꓵ꓿ ꓠꓴ ꓦꓲ ꓗꓪ ꓦꓯꓸ ꓑꓶꓽ ꓟ ꓠꓬꓲ ꓠꓹ ꓟ ꓠꓴ ꓠꓲꓹ ꓔꓯ ꓙꓵꓽ ꓪ ꓖꓴ ꓦ ꓥ ꓐꓯ ꓔ꓿ ꓥ ꓙꓵꓽ ꓪ ꓠꓽ ꓟꓽ ꓖꓴ ꓦ ꓟ ꓠꓴ ꓪꓰ ꓤ ꓥ ꓐꓯ꓿ ꓪꓰ ꓤ ꓖꓶ ꓟꓽ ꓥ꓿ ꓮꓸ ꓫꓵ ꓥ꓾ ꓥ ꓜꓻ ꓔꓯ ꓘꓴꓽ ꓤ ꓢꓴ ꓥ ꓐꓯ꓿ ꓳ ꓡꓱ ꓖꓶ ꓠꓴ ꓜꓻ ꓗꓹ ꓐ ꓮꓽ ꓚꓲ ꓐꓲ ꓕꓱ ꓡꓱ ꓫꓬꓹ ꓢꓲ ꓠꓴ ꓜꓻ ꓟ ꓔꓯ ꓟꓽ ꓜꓻ ꓕꓯ ꓦꓯꓸ ꓑꓶꓽ ꓟ ꓔꓯ ꓠꓴ ꓠꓲꓹ ꓜꓳꓽ ꓐꓯ ꓔ꓿ ꓥ ꓜꓻ ꓟ ꓟꓽ ꓜꓻ ꓕꓯ ꓬꓲ ꓖꓶ ꓖꓶ ꓡ ꓡ ꓬꓲ ꓮ ꓡꓲ ꓬꓲ ꓝꓲ ꓠꓯ ꓥ ꓔꓯ ꓟꓽ ꓘꓶꓻ ꓡꓶꓻ ꓕꓯ ꓪꓴꓸ ꓡꓯꓼ ꓥꓳ ꓡꓯ ꓐꓯ ꓫꓵ꓿ ꓮ ꓐꓯ ꓐꓶꓽ ꓞꓹ ꓟ ꓠꓬ ꓐꓯ ꓥ ꓫꓵ꓿ ꓐꓶꓽ ꓞꓹ ꓟ ꓠꓬ ꓠꓴ ꓦꓬꓼ ꓠꓬꓲ ꓟ ꓠꓬ ꓳ ꓘꓶꓸ ꓟꓬꓽ ꓐꓯ꓿ ꓐꓶꓽ ꓞꓹ ꓟ ꓔꓯ ꓠꓴ ꓪꓰ ꓤ ꓘꓴ ꓦ ꓥꓳ ꓐꓯ꓿ ꓟꓽ ꓘꓴ ꓦ ꓟꓽ ꓐꓯ ꓫꓵ꓿ ꓳ ꓐꓯ ꓮꓸ ꓫꓵ ꓓꓴ ꓠꓬꓹ ꓝꓲ ꓠꓴ ꓦꓲ ꓗꓪ ꓖꓯ ꓟꓽ ꓠꓬꓹ ꓝꓲ ꓖꓶ ꓬꓲ ꓡ ꓥꓳ ꓡꓯ ꓐꓯ ꓫꓵ꓿ ꓠꓴ ꓢꓷꓸ ꓡꓰ ꓪꓯ꓿ ꓪꓴꓸ ꓡꓰ ꓖꓶ ꓐꓶꓽ ꓞꓹ ꓟ ꓠꓴ ꓜꓻ ꓟ ꓔꓯ ꓟꓽ ꓜꓻ ꓟꓽ ꓘꓶꓸ ꓡꓶ ꓕꓽ ꓠꓴ ꓬꓲ ꓔꓯ ꓠꓲꓹ ꓜꓳˍ ꓐꓯ ꓕꓽ ꓠꓲꓹ ꓠꓲꓹ ꓜꓳˍ ꓥꓳ ꓖꓶ ꓮ ꓡꓲ ꓬꓰ ꓠꓽ ꓥ ꓔꓯ ꓟꓽ ꓘꓶꓸ ꓡꓶˍ ꓕꓽ ꓬꓲ ꓖꓰ ꓖꓰ ꓡ ꓡ ꓬꓰ ꓟꓵ ꓢꓴˍ ꓕꓽ ꓥ ꓦꓲ ꓗꓪ ꓕꓲ ꓦꓬꓼ ꓕꓲ ꓦꓬꓼ ꓘꓪ ꓝꓲ ꓠ ꓡꓳˍ ꓠꓯ ꓐꓯ ꓫꓵ꓿ ꓬꓲ ꓔ ꓝꓲ ꓠ ꓡꓳˍ ꓠꓯ ꓐꓯ ꓫꓵ꓿ ꓳ ꓘꓰ꓾ ꓠꓴ ꓐꓯ ꓘꓶ ꓔꓯ ꓥꓪ ꓚꓵˍ ꓠꓲ ꓠꓴ ꓦ ꓟꓲ ꓟ ꓗꓪ ꓚ ꓑꓴ ꓟ ꓕꓲ ꓟꓬ ꓕꓲ ꓒꓵꓽ ꓠꓬꓹ ꓖꓶ ꓠꓲ ꓪꓴ-ꓢ ꓠꓲ ꓚꓰꓼ ꓔ ꓟ ꓚ ꓑꓴ ꓟꓽ ꓥ ꓐꓯ ꓫꓵ꓿ ꓥꓳ ꓐꓯ ꓫꓵ꓿ ꓪꓴꓸ ꓐꓯ ꓚ ꓑꓴ ꓟ ꓠꓴ ꓦ ꓟꓲ ꓠꓬꓹ ꓓꓴ ꓟ ꓠꓴ ꓜꓽ ꓟ ꓔꓯ ꓟꓽ ꓜꓽ ꓕꓽ ꓠꓴ ꓠꓬꓹ ꓝꓲˍ ꓐꓯ ꓐꓯ ꓕꓽ ꓥ ꓜꓽ ꓟ ꓔꓯ ꓟꓽ ꓜꓽ ꓕꓽ ꓬꓲ ꓡꓰ ꓠꓬꓹ ꓠꓬꓹ ꓡꓰ ꓥ ꓠꓯ ꓐꓯ ꓫꓵ꓿ ꓪꓴꓸ ꓐꓯ ꓠꓴ ꓕꓲ ꓘꓶꓽ ꓟ ꓔꓯ ꓣꓴ ꓦ ꓡꓯ꓿ ꓚ ꓑꓴ ꓟ ꓠꓬꓹ ꓖꓶ ꓠꓲ ꓡ ꓝꓲˍ ꓖꓽ ꓥꓳ꓿ ꓠꓲꓹ ꓟ ꓟꓬꓽ ꓡꓰ ꓝꓲ ꓠꓹ ꓟ ꓓꓴꓽ ꓙꓽ ꓟꓬꓽ ꓓꓴ ꓙꓳ ꓡ ꓠꓹ ꓟ ꓐꓱ ꓠꓴ ꓦ ꓟꓲ ꓗꓪ ꓚ ꓑꓴ ꓟ ꓕꓲ ꓠꓬꓲ ꓕꓲ ꓠꓬꓲ ꓚꓰ ꓢꓴ ꓠꓬꓹ ꓡꓰ ꓟꓽ ꓢꓷ꓿ ꓪꓴꓸ ꓡꓰ ꓖꓶ ꓣꓳ ꓠꓲꓹ ꓪꓴ-ꓢ ꓔꓯ ꓪꓽ ꓘꓴ ꓓꓴ ꓚ ꓑꓴ ꓟ ꓫꓵꓻ ꓖꓴ ꓝꓲ ꓥꓪ ꓪꓽ ꓟꓽ ꓘꓴ ꓦ꓿ ꓚ ꓑꓴ ꓟ ꓕꓲ ꓟ ꓬꓲ ꓮꓽ ꓙꓵ ꓦꓲ ꓟꓶ ꓫꓵ ꓝꓲ ꓖꓶ ꓟꓽ ꓐꓯ ꓦ꓿ ꓚ ꓑꓴ ꓟ ꓗꓪ ꓖꓰ ꓖꓶ ꓖꓰ ꓝꓲ ꓖꓶ ꓟꓽ ꓐꓯ ꓦ꓿ ꓠꓴ ꓜꓽ ꓟ ꓕꓽ ꓜꓽ ꓝꓲ ꓕꓱ ꓡꓱ ꓪꓽ ꓘꓴ ꓦ ꓟꓽ ꓥ ꓠꓴ꓿ ꓥ ꓥ ꓠꓹ ꓥ ꓦ ꓟꓲ ꓟ ꓔꓯ ꓟꓽ ꓜꓽ ꓐꓯ ꓟꓽ ꓛꓵ ꓠꓯ ꓬꓲ ꓮ ꓠꓬꓲ ꓮ ꓠꓬꓲ ꓛꓲ ꓙꓳˍ ꓥ ꓟꓲ ꓮ ꓡꓲ ꓟꓬꓽ ꓥ ꓟꓲ ꓟꓬꓽ ꓝꓲ ꓐꓯ ꓫꓵ꓿ ꓪꓴꓸ ꓐꓯ ꓫꓸ ꓠꓯ ꓠꓴ ꓦ ꓟꓬ ꓖꓰ ꓡꓯ꓿ ꓫꓸ ꓠꓯ ꓬꓲ ꓦ ꓟꓬ ꓓꓯ ꓬꓲ ꓢꓲ ꓔꓲ ꓠꓬꓲ ꓕꓽ ꓠꓽ ꓬꓲ ꓦ ꓟꓲ ꓘꓴ ꓠꓽ ꓚ ꓑꓴ ꓟ ꓠꓽ ꓗꓷ ꓕꓱ ꓡꓱ ꓢꓴ ꓓꓳꓻ ꓡꓰ ꓖꓼ ꓟꓴ ꓗꓴ ꓢꓴ ꓟ ꓡꓰ ꓐꓰ ꓣꓳ ꓡꓲ ꓕꓱ ꓡꓱ ꓕꓱ ꓡꓱ ꓢꓲ ꓠ ꓗꓹ ꓬꓰ ꓟ ꓮ ꓕꓯ ꓬꓲ ꓕꓲ ꓪꓽ ꓠꓲꓹ ꓟ ꓟꓽ ꓐ ꓡ ꓐ ꓡ ꓐ ꓡ ꓔ ꓟ ꓮ ꓐꓳ ꓚ ꓑꓴ ꓔꓯ ꓕꓽ ꓔꓱꓹ ꓠꓬꓲ ꓥ꓾ ꓠꓴ ꓜꓽ ꓟ ꓔꓯ ꓢꓲ ꓔꓱꓹ ꓠꓬꓲ ꓥ꓾ ꓠꓴ ꓜꓽ ꓟ ꓔꓯ꓿ ꓬꓲ ꓦ ꓟꓲ ꓦꓲ ꓚꓱ ꓛꓲ ꓕꓽ ꓥ ꓐꓯ ꓖꓴ ꓫꓵ꓿ ꓮ ꓘꓰ ꓥꓪ ꓠꓴ ꓕꓲ ꓗꓪ ꓩꓴ ꓠꓬꓲ ꓠꓲ ꓥꓪ ꓠꓴ ꓠꓬꓲ ꓫꓵ ꓠꓬ ꓠꓴ ꓠꓬ ꓖꓪ ꓦ ꓟꓲ ꓟ ꓗꓪ ꓚꓳ ꓬꓲ ꓢꓲ ꓠꓴ ꓜꓽ ꓟ ꓔꓯ ꓚ ꓑꓴ ꓟ ꓜꓽ ꓐꓴ ꓛꓳ ꓬꓲ ꓢꓲ ꓛꓳ ꓬꓲ ꓢꓲ ꓠꓻ ꓡꓰ 20 ꓗꓷ ꓕꓽ ꓡ ꓛꓲ ꓡꓳ꓿ ꓮ ꓡꓳ ꓬꓲ ꓪꓽ ꓢꓯꓸ ꓟ ꓠꓽ ꓢ ꓗꓰ ꓜꓽ ꓢꓴ ꓥꓳ ꓫꓬ ꓠꓲ ꓥ꓾ ꓢ ꓗꓰ ꓟ ꓠꓽ ꓞꓲ ꓡꓯꓼ ꓡꓯ ꓕꓲ ꓗꓪ ꓠꓬ ꓮ ꓖꓶ ꓮ ꓟꓶ ꓖꓶ ꓟꓳꓻ ꓜꓽ ꓟ ꓕꓱ ꓡꓱ ꓜꓽ ꓠꓲ ꓕꓱ ꓡꓱ ꓟꓶ ꓖꓶ ꓟ ꓫꓴꓽ ꓫꓴꓽ ꓓ ꓠꓯ ꓖꓶ ꓬꓰ ꓖꓶ ꓕꓱ ꓕꓱ ꓕꓲ ꓔꓲ ꓠꓬ ꓠꓯ ꓪꓴꓸ ꓡꓰ ꓖꓶ ꓕꓲ ꓔꓲ ꓟ ꓕꓱ ꓡꓱ ꓞꓲ ꓡꓯꓼ ꓞꓲ ꓡꓯꓼ ꓟ ꓙꓳ ꓠꓯ ꓪꓴꓸ ꓕꓲ ꓟ ꓦꓬꓼ ꓠꓬꓲ ꓗꓪ ꓪꓴꓸ ꓟ ꓪꓴꓸ ꓡꓰ ꓔ ꓓꓴ ꓟ ꓥꓳ꓿ ꓬꓲ ꓔꓯ ꓟꓽ ꓒꓵꓽ ꓢꓲ ꓐꓱ ꓫꓵꓽ ꓖꓶ ꓟꓽ ꓥ꓿ ꓥ ꓠꓬꓲ ꓢꓲ ꓗꓪ ꓠꓲꓹ ꓟ ꓗꓪ ꓟꓳꓻ ꓓꓴ ꓟ ꓔꓯ ꓐꓱ ꓫꓵꓽ ꓮ ꓕꓯ ꓖꓴ ꓢ ꓖꓪ ꓖꓪ ꓠꓽ ꓟꓽ ꓓꓳ ꓬꓲ ꓟ ꓶꓻ ꓗꓪ ꓚꓳ ꓘꓴ ꓟ ꓟꓸ ꓒꓳ ꓮ ꓢ ꓒꓳ ꓐꓯ ꓮ ꓡꓲ ꓗꓷ ꓡꓰ ꓠꓴ ꓦ ꓟꓲ ꓟ ꓐꓯ ꓗ ꓪꓴ-ꓢ ꓠꓬ ꓚ ꓚ ꓔꓲ ꓠꓲ ꓮ ꓞꓲ ꓞꓲ ꓔꓲ ꓚꓬꓴ ꓙ ꓐꓳ ꓐꓯ ꓫꓵ꓿ ꓮ Thank you Jesus ꓐꓯ ꓠ ꓗꓷ ꓡꓰ ꓫꓵ ꓖꓳ ꓕꓲ ꓑ ꓟ ꓠꓽ ꓠꓲ ꓮ ꓕꓯ ꓬꓲ ꓒ ꓕꓬ ꓫꓵ ꓡ ꓕꓯ ꓠꓴ ꓮ ꓡꓲ ꓢꓲ ꓢꓷꓸ ꓐꓯ ꓫꓵ꓿ ꓠꓴ ꓮ ꓡꓲ ꓢꓲ ꓕꓱ ꓟ ꓢꓷꓸ꓾ ꓠꓴ ꓦ ꓟꓲ ꓟ ꓔꓯ ꓪꓴ-ꓢ ꓠꓲ ꓚꓬꓴ ꓙ ꓓꓴ ꓟ ꓠꓴ ꓦ ꓟꓲ ꓕꓲ ꓖꓳ ꓚꓳ ꓓꓰ ꓠꓴ ꓮ ꓡꓲ ꓢꓲ ꓢꓷꓸ ꓐꓯ꓿ ꓥ ꓢꓷꓸ ꓐꓯ ꓫꓵ꓿ ꓕꓲ ꓫꓵ ꓚ ꓑꓴ ꓠꓬ ꓬꓲ ꓜꓻ ꓕꓲ ꓠꓬꓲ ꓡꓰ ꓬꓲ ꓑꓶꓸ ꓟꓽ ꓞꓰꓻ ꓜꓽ ꓫꓵ ꓥ꓿ ꓖꓳ ꓡꓱ ꓟꓲ ꓜꓻ ꓒꓬꓽ ꓟ ꓔꓲ ꓠꓻ ꓓꓴ ꓟ ꓔꓯ ꓔꓱꓹ ꓠꓬ ꓫꓵ ꓫꓵ ꓒꓳꓹ ꓬꓲ ꓖꓴ ꓪ꓿ ꓠꓬꓲ ꓟꓲ ꓬꓯꓼ ꓢꓳ ꓠꓯꓼ ꓜꓽ ꓫꓵ꓾ ꓮ ꓟꓲ ꓗꓪ ꓛꓲ ꓜꓽ ꓫꓵ꓿ ꓕꓲ ꓛꓬ ꓡꓰ ꓧꓪ ꓟꓽ ꓟꓶ ꓐꓯ ꓫꓵ꓿ ꓬꓲ ꓫꓵ ꓜꓽ ꓦ ꓫꓵ ꓟꓽ ꓟꓶ ꓐꓯ ꓫꓵ꓿ ꓳ ꓡꓱ ꓐꓯ ꓗꓪ ꓜꓽ ꓠꓬꓹ ꓓꓴ ꓟ ꓮ ꓠꓬꓲ ꓠꓬꓲ ꓙꓳ ꓐ ꓢ ꓠꓬꓲ ꓛꓲ ꓔꓲ ꓙꓳ ꓥꓳ꓿ ꓳ ꓐꓯ ꓟꓲ ꓫꓵ ꓟꓲ ꓪꓽ ꓘꓴ ꓕ ꓑꓳꓸ ꓟ ꓟꓽ ꓜꓽ ꓐꓷ ꓟꓳ ꓐꓯ ꓕꓯ꓾ ꓳ ꓡꓲ ꓔꓲ ꓥꓪ ꓖꓶ ꓐꓯ ꓔꓬ ꓪꓽ ꓘꓴ ꓕ ꓑꓳꓸ ꓠꓬ ꓟꓽ ꓜꓽ ꓐꓷ ꓐꓯ ꓕꓯ꓾ ꓥꓪ ꓠꓴ ꓔꓯ ꓐꓯ ꓥꓳ꓿ ꓪꓴ-ꓢ ꓚꓬꓴ ꓙ ꓟ ꓠꓬ ꓮ ꓡꓳ ꓕꓲ ꓫꓵ ꓟꓽ ꓟꓳ ꓞꓳ ꓪꓰ꓾ ꓪꓴ-ꓢ ꓪꓽ ꓠꓬ ꓪꓰ ꓐꓯ ꓕꓯ꓾ ꓞꓳ ꓤ ꓠꓬ ꓕꓲ ꓔꓳ ꓫꓵ ꓪꓴ-ꓢ ꓚꓬꓴ ꓙ ꓐꓯ ꓟ ꓠꓯ ꓦ-ꓡꓱ-ꓡꓴ-ꓬ ꓐꓯ ꓗꓴ꓿ ꓕꓲ ꓑ ꓤ ꓪꓴ-ꓢ ꓕꓲ ꓑ ꓤ ꓣꓱꓽ ꓔꓯ ꓟꓽ ꓛꓳ ꓪ ꓡꓰ ꓗꓹ ꓐꓯ ꓠꓯ ꓠꓲ ꓮ ꓬꓲ ꓪꓴ-ꓢ ꓕꓲ ꓟ ꓐꓯ ꓫꓵ꓿ ꓞꓳ ꓤ ꓫꓱ ꓕꓲ ꓡꓰ ꓥꓳ꓿ ꓪꓴ-ꓢ ꓣꓳ ꓫꓱ ꓔꓯ ꓙꓽ ꓜꓲ꓿ ꓳ ꓡꓱ ꓖꓶ ꓣꓳ ꓔꓯ ꓕꓲ ꓡꓰ ꓠꓵ ꓔꓬ ꓓꓴ ꓟ ꓣꓳ ꓠꓯꓸꓼ ꓗꓪ ꓕꓲ ꓡꓰ ꓠꓵ ꓢꓲ ꓠꓲ ꓐꓯ ꓞꓲꓽ ꓟ ꓞꓲꓽ ꓠꓬꓲ ꓓꓴ ꓟ ꓠꓯ ꓠꓲ꓾ ꓠꓲꓹ ꓟ ꓔꓯ ꓞꓲꓽ ꓠꓬꓲ ꓓꓴ ꓟ ꓠꓯ ꓠꓲ꓾ ꓐꓯ ꓞꓲꓽ ꓟ ꓖꓶ ꓫꓬ ꓡ ꓝꓲ꓾ ꓙꓵꓻ ꓠꓲꓹ ꓟ ꓖꓶ ꓐꓶ ꓪꓽ ꓠꓬꓲ ꓡ ꓝꓲ꓿ ꓢꓴ ꓐꓱ ꓔꓯ ꓐꓱ ꓙꓳ ꓡ ꓝꓲ ꓐꓯ ꓠꓴ ꓟ ꓣꓳ ꓔꓯ ꓡꓱꓹ ꓠꓬꓹ ꓓꓴ ꓟ ꓔꓯ ꓣꓳ ꓧꓪꓸ ꓛꓲ ꓠꓽ ꓔ ꓠꓲꓹ ꓟ ꓕꓽ ꓙꓬ꓿ ꓮ ꓕꓯ ꓥꓪ ꓠꓴꓽ ꓖꓶ ꓪꓽ ꓘꓴ ꓪꓴ-ꓢ ꓬꓲ ꓦ ꓟꓲ ꓕꓱ ꓟ ꓠꓽ ꓠꓲ ꓕꓲ ꓠꓬꓲ ꓛꓲ ꓖꓴ ꓠꓬꓲ ꓛꓲ ꓪ ꓡ ꓓꓴ ꓟ ꓥꓪ ꓠꓴꓽ ꓟꓽ ꓢꓷ꓿ ꓮ ꓐꓳ ꓠꓴ ꓦ ꓟꓲ ꓟ ꓕꓱ ꓟ ꓠꓬꓲ ꓪ ꓠꓽ ꓔ ꓬꓲ ꓖꓶ ꓥꓪꓽ ꓐꓳ ꓔꓶ ꓦ ꓙꓳ꓿ ꓥꓪꓽ ꓐꓳ ꓔꓶ ꓟ ꓕꓲ ꓫꓵꓽ ꓟ ꓠꓬ ꓕꓲ ꓐꓳ ꓟ ꓠꓬ 30 ꓐꓳ ꓠꓬ ꓪ ꓥ ꓐꓯ ꓫꓵ꓿ ꓪꓴꓸ ꓡꓰ ꓠꓲ 30 ꓐꓳ ꓕꓲ ꓦ 50 ꓐꓳ ꓠꓬ ꓮꓸ ꓫꓵ ꓟꓽ ꓘꓶꓻ ꓡꓶꓽ ꓠꓬ ꓪ ꓓꓴ ꓚꓬ ꓑꓴ ꓟ ꓠꓲ ꓕꓲ ꓠꓬꓲ ꓕꓲ ꓘꓶꓻ ꓡꓶꓽ ꓦ ꓣꓳ ꓫꓬ ꓠꓲ ꓕꓲ ꓦ ꓐꓳ ꓡꓰ ꓟꓽ ꓪ ꓡ ꓗꓴ ꓠꓯ ꓐꓱ ꓫꓵ꓿ ꓕꓲ ꓦ ꓐꓳ ꓪ ꓡ ꓐꓯ ꓡꓰ ꓮꓽ ꓘꓶꓸ ꓙꓳ ꓠꓯ ꓐꓱ ꓫꓵ꓿ ꓕꓽ ꓡꓯ ꓕꓽ ꓡꓯ ꓕꓲ ꓕꓽ ꓐꓯ ꓪꓽ ꓘꓴ ꓡꓯ꓿ ꓪꓴ-ꓢ ꓕꓱ ꓟ ꓠꓬꓲ ꓠꓴ ꓦ ꓟꓲ ꓥꓳ꓾ ꓠꓴ ꓔꓯ ꓡꓯꓼ ꓙꓱ ꓔ ꓥꓳ꓾ ꓚꓬ ꓑꓴ ꓡꓰ ꓠꓴ ꓚꓬ ꓑꓴ꓾ ꓜꓻ ꓡꓰ ꓠꓴ ꓜꓻ꓾ ꓠꓴ ꓕꓲ ꓕꓲ ꓡꓰ ꓠꓴ ꓤ ꓠꓱ꓾ ꓠꓴ ꓤ ꓠꓱ ꓒꓬꓱꓼ ꓡ ꓕꓯ ꓠꓽ ꓠꓲ ꓖꓯ ꓠꓴ ꓠꓲ ꓜꓻ ꓟ ꓖꓶ ꓤ ꓠꓹ ꓟ ꓟꓽ ꓦ ꓡꓱ ꓢꓴ ꓕꓲ ꓠꓬꓲ ꓕꓲ ꓜꓴ ꓟ ꓗꓷ ꓐꓯ ꓛꓬ ꓠꓬ ꓥ ꓕꓯ ꓠꓴ ꓪꓴ-ꓢ ꓟ ꓮ ꓡꓯ ꓠꓴ ꓪꓴ-ꓢ ꓟ ꓪꓴ-ꓢ ꓠꓴ ꓠꓲ ꓬꓲ ꓟꓸ ꓪꓴꓽ ꓡꓯ ꓕꓲ ꓜꓴ ꓟ ꓖꓶ ꓒꓳꓹ ꓬꓲꓼ ꓡ ꓠꓹ ꓬꓲ ꓪꓽ ꓟꓬ ꓢꓶꓽ ꓒꓴ ꓖꓶ ꓡꓯ ꓐꓯ ꓜꓻ ꓟ ꓕꓱ ꓟ ꓬꓲ ꓐꓶ ꓪ ꓡ ꓞꓲ ꓕꓲ ꓦ ꓐꓳ ꓕꓲ ꓗꓷ ꓟ ꓥ꓿ ꓳ ꓟ ꓕꓯ ꓢꓲ ꓠꓴ ꓠꓬ ꓔ ꓡꓰ ꓔ ꓪꓴꓽ ꓪꓴ-ꓢ ꓳ꓿ ꓥꓪ ꓠꓴꓽ ꓠꓴ ꓔꓯ ꓓꓰꓽ ꓥꓳ ꓐꓯ ꓢꓲ ꓦ ꓟꓲ ꓟ ꓔꓯ ꓶꓼ ꓥꓳ ꓙꓱꓽ ꓬꓲ ꓢꓲ ꓠꓲ ꓡ ꓚꓰꓸ ꓟꓽ ꓗꓪ ꓡ꓿ ꓗꓸ ꓠꓯ ꓦ ꓐ ꓠꓬꓲ ꓟ ꓢ ꓟ ꓡꓳ ꓬꓲ ꓕꓽ ꓥꓪ ꓖꓶ ꓠꓬꓲ ꓪ ꓒ ꓗꓪ ꓖꓰ ꓬꓲ ꓪꓽ ꓔꓬ ꓗꓪ ꓖꓰ ꓢꓲ ꓠꓲ ꓬꓲ ꓪꓽ ꓜꓽ ꓟ ꓶꓼ ꓠꓬꓲ ꓟ ꓝꓲꓸ ꓗꓪ ꓥ ꓕꓽ ꓬꓲ ꓟꓲꓽ ꓟ ꓖꓪ ꓡꓳ ꓒꓱ ꓗꓪ ꓒ ꓖꓪ ꓗꓷ ꓙꓵꓻ ꓔꓲ ꓗꓪ ꓡ ꓐꓷ꓿ ꓬꓲ ꓟꓲꓽ ꓠꓬꓲꓽ ꓫꓵꓸ ꓟ ꓡꓰ ꓟꓳꓻ ꓟꓽ ꓐꓯ ꓢꓲ ꓮ ꓟꓲꓽ ꓟꓴ ꓠꓬꓲꓽ ꓫꓵꓸ ꓡꓯ ꓠꓬ ꓡꓯ ꓠꓬ ꓮ ꓡꓲ ꓥ ꓠꓴ ꓦ ꓟꓲ ꓟ ꓮ ꓟꓶ 12 ꓦ ꓖꓶ ꓓꓴꓽ ꓡ ꓓꓴ ꓣꓳ ꓫꓵꓽ ꓠꓲ ꓜꓽ ꓟ ꓶꓼ ꓓꓳ ꓪꓯ꓿ ꓜꓽ ꓠꓬ ꓶꓼ ꓖꓶ ꓶꓼ ꓓꓳ ꓒꓵꓽ ꓖꓶ ꓒꓵꓽ ꓓꓳ ꓮ ꓟꓶ ꓠꓽ ꓓꓶꓽ ꓠꓬ ꓪ ꓐꓯ ꓫꓵꓽ꓿ ꓥ ꓪꓯ꓿ ꓪꓰ ꓜꓽ ꓟ ꓮ ꓡꓲ ꓔ ꓮ ꓡꓳ ꓧꓶꓸ ꓔꓯ ꓓꓽ ꓥꓪꓽ ꓐꓳ ꓔꓶ ꓕꓽ ꓮ ꓡ ꓥꓪꓽ ꓒꓵꓽ ꓛꓬ ꓓꓰ ꓜꓽ ꓠꓽ ꓥꓪꓽ ꓒꓵꓽ ꓓꓰ ꓪ ꓝꓲ ꓠꓲ ꓠꓽ ꓗꓴ ꓒꓵꓽ ꓪ ꓟꓽ ꓐꓯꓳ꓿ ꓖꓯ ꓜꓽ ꓒꓵꓽ ꓕꓲ ꓒꓵꓽ ꓠꓽ ꓪꓴꓽ ꓫꓵꓽ ꓒꓵꓽ ꓖꓶ ꓙꓳ ꓣꓳ ꓫꓵꓽ ꓒꓵꓽ ꓖꓶ ꓙꓳ ꓟ ꓬꓲ ꓟꓸ ꓟꓬꓽ ꓘꓶ ꓟꓽ ꓓꓳ꓿ ꓜꓽ ꓟ ꓢꓶꓽ ꓟ ꓡꓰ ꓮ ꓡꓲ ꓛꓲ ꓪ ꓠꓴ ꓔ ꓠꓴ ꓒ ꓡꓰ ꓐꓯꓳ꓿ ꓜꓽ ꓟ ꓢꓶꓽ ꓟ ꓖꓶ ꓥꓪ ꓠꓴ ꓜꓽ ꓟꓳ ꓠꓴ ꓟ ꓗꓪ ꓗꓷ ꓢꓲ ꓠꓲ ꓢ ꓐꓳ ꓡꓲ ꓐꓳ ꓕꓱ ꓡꓱ ꓬꓲ ꓟꓳ ꓠꓴ ꓟ ꓗꓪ ꓗꓷ ꓦ ꓠꓴ ꓟ ꓙꓳ ꓢꓲ ꓕꓱ ꓡꓱ ꓗꓷ ꓠꓬ ꓥꓳ꓿ ꓫꓵꓽ ꓒꓵꓽ ꓟ ꓓꓶꓽ ꓓꓳ ꓣꓳ 270 ꓐꓳ ꓪ ꓣꓳ꓿ ꓬꓲ ꓔꓯ 270 ꓐꓳ ꓫꓵꓽ ꓒꓵꓽ ꓟ ꓮ ꓟꓶ ꓟꓽ ꓓꓶꓽ ꓓꓳ ꓠꓬꓲꓽ ꓒꓵꓽ ꓙꓳ ꓢꓲ ꓪ ꓔꓯ ꓔꓯ 300 ꓐꓳ ꓟꓬꓽ ꓡ ꓠꓬꓲ ꓔ ꓐꓯꓳ꓿ ꓮ ꓐꓽ ꓐꓯ ꓠꓬ 300 ꓐꓳ ꓟ ꓠꓬ ꓟꓬꓽ ꓡ ꓠꓬꓲ ꓔ꓿ 300 ꓐ ꓫꓬ ꓠꓬꓲ ꓥ ꓢꓷ ꓮ ꓐꓯ ꓠꓴ ꓒ ꓐꓯ 100 ꓐꓳ ꓐꓯ ꓓꓴ ꓟ ꓡꓰ ꓐꓯ ꓔ꓿ ꓮ ꓡꓳ ꓮ ꓐꓽ ꓒꓲ ꓩ ꓟ ꓕꓯ ꓡꓯ ꓥꓳ꓿ ꓬꓲ ꓗꓹ ꓟꓶ ꓢ ꓪꓴ-ꓢ ꓓꓵꓽ ꓞꓹ ꓟꓽ ꓓꓳ ꓐꓯꓳ ꓕꓲ꓿ ꓬꓲ ꓗꓹ ꓟꓶ ꓟꓸ ꓒ ꓐꓴ ꓡ ꓝꓲ ꓥꓪ ꓖꓶ ꓗꓳ ꓓꓵꓽ ꓔꓲ ꓓꓴ ꓥ ꓐꓯꓳ ꓕꓲ꓿ ꓗꓪ ꓚꓳ ꓠꓯꓹ ꓪꓽ ꓘꓹ ꓟ 12 ꓦꓲ ꓠꓬ ꓠꓴ ꓠꓲꓽ ꓟ ꓕꓲ ꓦꓲ ꓠꓬ ꓠꓲꓽ ꓔꓯ ꓪꓴꓸ ꓓꓵ ꓕꓲ ꓟ ꓓ ꓐꓯ ꓒꓬꓹ ꓟ ꓟ ꓥꓳ꓿ ꓪꓴꓸ ꓕꓲ ꓣꓳ ꓟ ꓠꓬ ꓟꓽ ꓦ ꓡꓱ ꓡ꓿ ꓠꓱꓸ ꓐꓯ 11 ꓦꓲ ꓟ ꓠꓽ ꓒ ꓫꓬ ꓒꓳꓹ ꓡꓳ꓿ ꓪꓴ-ꓢ ꓟꓲ ꓓꓳꓽ ꓓꓳ ꓡꓳ꓿ ꓪꓴꓸ ꓡꓰ ꓥ ꓟꓲ ꓪꓴꓸ ꓕꓲ ꓖ ꓗꓪ ꓥꓪ ꓠꓬ ꓧꓪꓽ ꓒꓴ ꓟꓵꓽ ꓗꓪ ꓙꓳ ꓖꓳ ꓡꓯꓼ ꓡ ꓢꓲ ꓠꓲ ꓚ ꓑꓴ ꓟ ꓘꓶꓻ ꓡꓶꓳ ꓫꓵꓽ ꓔꓳꓹ ꓜꓳꓽ ꓐꓯ ꓠꓽ ꓠꓲ ꓥꓪ ꓮ ꓡꓲ ꓒꓳꓹ ꓖꓶ ꓓꓴ ꓡꓰ ꓟꓽ ꓢꓷꓸ ꓡꓯ ꓡꓯ꓿ ꓪꓴ-ꓢ ꓡꓰ ꓚꓬꓴ ꓙ ꓟ ꓟꓽ ꓟꓳꓻ ꓠꓬꓲ ꓕꓱ ꓡꓱ ꓦ ꓟꓲ ꓟ ꓔꓯ ꓚꓬꓴ ꓙ ꓓꓴ ꓟ ꓣꓳ ꓟꓳꓻ ꓠꓬꓲ ꓔ꓿ ꓪꓴ-ꓢ ꓬꓲꓻ ꓙ ꓐ ꓡ ꓥ ꓐꓯ ꓓꓴ ꓟ ꓣꓳ ꓢꓷꓸ ꓕꓽ ꓙꓵꓻ ꓠꓲꓹ ꓟ ꓪ ꓜꓲ ꓕꓶꓻ ꓡ ꓓꓴ ꓟ ꓪꓴ-ꓢ ꓠꓲ ꓠꓴ ꓔꓯ ꓟꓲ ꓥꓪ ꓔꓯ ꓟꓲ ꓕꓱ ꓡꓱ ꓠꓴ ꓔꓯ ꓟ ꓡꓲ ꓛꓲ ꓗꓪ ꓥꓪ ꓠꓴ ꓫꓵꓽ ꓘꓳ ꓟ ꓗꓪ ꓟꓽ ꓔꓬ ꓚꓬ ꓐꓯ ꓠꓽ ꓕꓯ ꓟꓲ ꓗꓪ ꓪꓴ-ꓢ ꓟꓲꓽ ꓬꓰ ꓓꓴ ꓟ ꓟꓯꓸ ꓫꓵꓽ ꓗꓪ ꓬꓲ ꓛꓱꓼ ꓡ ꓓꓴ ꓟꓽ ꓥ꓿ ꓮ ꓡ ꓕꓲ ꓘꓳ ꓡꓲ ꓟꓽ ꓙꓳ ꓕꓽ ꓔꓷꓹ ꓡ ꓬꓲ ꓖꓴ ꓡꓰ ꓟꓽ ꓢꓷꓸ꓿ ꓫꓵꓽ ꓘꓳ ꓕꓱ ꓟ ꓥꓪ ꓠꓴ ꓮꓸ ꓫꓵ ꓑꓶꓸ ꓓꓴ ꓡꓲ ꓛꓲ ꓗꓪ ꓫꓵꓽ ꓘꓳ ꓔꓬ ꓠ ꓗꓷ ꓡꓰ ꓥ ꓐꓯ ꓕꓽ ꓓ-ꓪꓵ ꓐꓴ ꓕꓻ ꓟꓲ ꓟꓸ ꓐ ꓕꓻ ꓟꓲ ꓐꓴ ꓥꓪ ꓠꓴ ꓠꓬꓲ ꓟ ꓐꓴ ꓐꓹ ꓐꓲ ꓐꓴ ꓙꓽ ꓠꓲ ꓐꓴ ꓢꓲ-ꓔꓲ-ꓩ ꓪꓴꓽ ꓙꓵ ꓥꓪ ꓠꓴ ꓕꓲ ꓠꓱ ꓟ ꓮ ꓐ ꓮ ꓟ ꓪꓴꓽ ꓮ ꓑ ꓪꓴꓽ ꓙꓵ ꓕꓱ ꓡꓱ ꓫꓸ ꓙꓵ ꓟ ꓗꓪ ꓔꓬ ꓗꓷ ꓓꓴ ꓟ ꓠꓽ ꓕꓯ ꓟꓵꓽ ꓗꓪ ꓬꓰ ꓠ ꓔ ꓓꓴ ꓟꓲꓽ ꓕꓲ ꓩꓴ ꓟ ꓧꓶꓸ ꓕꓯ ꓟ ꓔꓯ ꓟꓽ ꓫꓱꓸ ꓔꓳꓸ ꓫꓵꓽ ꓕꓲ ꓟ ꓔꓯ ꓬꓰ ꓠꓹ ꓟ ꓪꓴ-ꓢ ꓠꓲ ꓣꓳ ꓔꓯ ꓕꓱ ꓡꓱ ꓜꓽ ꓙꓵ ꓡꓰ ꓙꓵ ꓙꓵ ꓔꓬ ꓪꓳ ꓫꓵꓽ ꓥꓪ ꓠꓴꓽ ꓟꓽ ꓢꓷꓸ ꓠꓯ ꓗꓸ ꓠꓯ ꓕꓱ ꓗꓪ ꓛꓲ ꓡ ꓕꓽ ꓢꓲ ꓡꓯꓼ ꓟꓰ ꓛꓳꓽ ꓕꓽ ꓠꓽ ꓳ ꓗꓪ ꓔꓳꓹ ꓜꓳꓽ ꓓꓻ ꓕꓱ ꓗꓪ ꓖꓶ ꓕꓱ ꓡꓱ ꓜꓱꓽ ꓠ ꓗꓹ ꓬꓰ ꓐꓷ꓿ ꓠꓬꓲ ꓗꓪ ꓗꓷ ꓡꓰ ꓓꓴ ꓟ ꓕꓱ ꓗꓪ ꓖꓶ ꓕꓱ ꓡꓱ ꓠꓲꓹ ꓟ ꓫꓵ ꓓꓴ ꓟ ꓕꓱ ꓗꓪ ꓔꓳꓹ ꓜꓳꓽ ꓬꓰ ꓐꓷ ꓐꓯ ꓓꓴ ꓟ ꓮꓽ ꓟꓯꓹ ꓕꓱ ꓡꓱ ꓡꓳꓸ ꓓꓳ ꓡ ꓓꓴ ꓙꓳ꓿ ꓮ ꓟꓶ ꓬꓲ-ꓡꓲ-ꓬ ꓔꓯ ꓔꓳꓹ ꓜꓳꓽ ꓓꓴ ꓟ ꓟꓸ ꓟꓲ ꓟ ꓣꓳ ꓕꓲ ꓜꓶꓻ ꓗꓪ ꓔꓳꓹ ꓜꓳꓽ ꓠꓴ ꓟ ꓗꓪ ꓕꓱ ꓡꓱ ꓚꓵꓹ ꓗꓷ ꓢꓲ ꓠꓲ ꓖꓪ ꓡ ꓬꓲ ꓢꓲ ꓡꓯ ꓥ꓿ ꓬꓲ-ꓡꓲ-ꓬ ꓥ ꓟꓲ ꓟꓽ ꓔꓳꓹ ꓜꓳꓽ ꓠꓬꓲ ꓫꓵꓽ ꓡ ꓞꓳ ꓕꓲ ꓣꓳ ꓫꓵꓻ ꓡ ꓪ꓿ ꓮ ꓕꓽ ꓡꓰ ꓟꓽ ꓟꓳꓻ ꓠꓬꓲ ꓫꓵꓽ ꓬꓲ ꓟꓹ ꓟ ꓠꓲ ꓖꓶ ꓠꓲ ꓥ ꓜꓽ ꓟ ꓔꓯ ꓢꓯꓸ ꓡ ꓝꓲ ꓖꓶ ꓟꓽ ꓐꓯˍ꓿ ꓪꓴꓸ ꓡꓰ ꓗꓪ ꓛꓲ ꓖꓶ ꓟꓽ ꓓꓰꓽˍ꓿ ꓥ ꓜꓽ ꓟ ꓔꓯ ꓫꓵꓻ ꓝꓲˍ ꓐꓯ ꓠꓲ ꓠꓴ ꓕꓱ ꓡꓱ ꓡ ꓥ꓿ ꓪꓴꓸ ꓡꓯꓼ ꓫꓵꓻ ꓢꓴ ꓖꓶ ꓢꓯꓸ ꓡꓳ ꓫꓬꓹ ꓟꓽ ꓟꓳꓻ ꓠꓬꓲ ꓫꓬꓼ ꓠꓲ ꓪꓴꓸ ꓫꓵꓽ ꓔꓯ ꓖꓶ ꓬꓲ ꓟꓹ ꓟ ꓖꓶ ꓠꓲ ꓟꓽ ꓓꓴꓽ ꓙꓽ ꓛꓵˍ ꓠꓯ꓾ ꓣꓳ ꓟꓲ ꓟꓽ ꓓꓴꓽ ꓙꓽ ꓛꓵˍ ꓠꓯ꓿ ꓪꓴꓸ ꓡꓰ ꓖꓶ ꓬꓲ-ꓡꓲ-ꓬ ꓓꓴꓽ ꓙꓽ ꓠꓬꓲ ꓠꓽ ꓠꓲ ꓮ ꓐꓶ ꓪꓴ-ꓢꓺꓳ꓾ ꓠꓴ ꓟꓲ ꓓꓳꓽ ꓓꓳ ꓡ ꓠꓹ ꓟ ꓐꓱ ꓶ ꓠꓴ ꓠꓬ ꓥꓪ ꓔꓯ ꓖꓪ ꓡꓰ ꓚꓬꓴ ꓙ ꓔ ꓕꓱ ꓗꓪ ꓡꓰ ꓜꓽ ꓘꓪ ꓟ ꓕꓲ ꓠꓬ ꓖꓶ ꓡ꓿ ꓕꓱ ꓟ ꓡꓰ ꓕꓲ ꓠꓬ ꓟꓬꓱꓽ ꓡ ꓢꓲ ꓜꓽ ꓠꓱ ꓟ ꓕꓱ ꓟ ꓟꓶ ꓢꓲ ꓕꓱ ꓡꓱ ꓫꓵꓻ ꓡ ꓓꓴ ꓟ ꓕꓲ ꓡꓲ ꓮ ꓖꓯ ꓔꓲ ꓤ ꓔꓲ ꓖ ꓟꓽ ꓙꓳˍ ꓡꓰ ꓐꓯ ꓢꓲ ꓠꓲ ꓕꓱ ꓗꓪ ꓓꓵꓽ ꓙꓽ ꓓꓴ ꓠꓬꓲꓽ ꓫꓵꓽ ꓙꓳˍ꓿ ꓪꓴ-ꓢ ꓠꓲ ꓬꓲ ꓔꓯ ꓪꓽ ꓘꓴ ꓐꓯ ꓢꓲ ꓠꓲ ꓜꓽ ꓠꓱ ꓕꓱ ꓟ ꓢꓯꓸ ꓡ ꓠꓹ ꓟ ꓪꓽ ꓘꓴ ꓖꓶ ꓟꓽ ꓐꓯ ꓔ꓿ ꓬꓲ-ꓡꓲ-ꓬ ꓔꓯ ꓕꓱ ꓗꓪ ꓮꓽ ꓘꓶꓸ ꓡꓲꓽ ꓣꓳ ꓫꓵꓽ ꓣꓳ ꓐꓱ ꓟꓴ ꓡꓳꓹ ꓠꓽ ꓙꓲ ꓟꓽ ꓛꓬ ꓕꓽ ꓓꓵꓽ ꓙꓽ ꓓꓴ ꓕꓲ ꓟ ꓕꓱ ꓡꓰ ꓙꓳˍ꓿ ꓪꓴ-ꓢ ꓡꓰ ꓝꓲ ꓘꓶꓽ ꓟꓽ ꓙꓳˍ ꓟ ꓗꓪ ꓣꓳ ꓔꓯ ꓬꓰ ꓝꓲˍ ꓟ ꓙꓳˍ꓿ ꓥ ꓠꓬ ꓪꓴ-ꓢ ꓠꓲ ꓠꓴ ꓮ ꓡꓲ ꓬꓰ ꓐꓯ꓾ ꓠꓴ ꓮ ꓡꓲ ꓬꓰ ꓠꓬ ꓥꓪ ꓖꓶ ꓠꓴ ꓔꓯ ꓛꓳˍ ꓠꓲ꓾ ꓠꓴ ꓙꓵꓻ ꓠꓲꓹ ꓙꓳˍ ꓓꓴ ꓟ ꓔꓯ ꓕꓲ ꓙꓶꓻ ꓟ ꓔꓯ ꓥ ꓛꓳˍ ꓠꓲ ꓐꓯ ꓡꓳ ꓫꓵꓽ ꓬꓲ ꓙꓵꓻ ꓙꓳˍ ꓚꓰꓼ ꓥ ꓢꓶ꓿ ꓕꓱ ꓟ ꓠꓽ ꓥ ꓖꓶ ꓟꓽ ꓢꓷꓸ ꓪ ꓟꓶꓽ ꓛꓵꓽ ꓟꓳ꓿ ꓠꓴ ꓤ ꓟꓽ ꓖꓯ ꓕꓱ ꓡꓰ ꓪꓴ-ꓢ ꓠꓲꓹ ꓡꓶꓽ ꓟꓽ ꓙꓳˍ ꓘꓪ ꓠꓲ ꓔꓲ ꓕꓱ ꓡꓰ ꓬꓲ ꓙꓵꓻ ꓟ ꓡꓳꓹ ꓬꓲ ꓛꓱꓽˍ꓿ ꓪꓴꓸ ꓡꓰ ꓠꓲ ꓠꓴ ꓐꓱ ꓥ ꓖꓶ ꓠꓲꓹ ꓟ ꓠꓽ ꓙ ꓥꓳ ꓖꓬ꓿ ꓠꓴ ꓤ ꓟꓽ ꓔꓯ ꓖꓪ ꓫꓸ ꓔꓱꓹ ꓬꓲ ꓡꓯ꓿ ꓪꓴꓸ ꓕꓲ ꓡ ꓬꓲ ꓗꓪ ꓖꓬ ꓐꓯ ꓖꓶ ꓠꓲ ꓬꓲ-ꓡꓲ-ꓬ ꓖꓶ ꓖꓰ ꓖꓶ ꓠꓲ ꓮꓸ ꓫꓵ ꓟꓽ ꓛ ꓬꓰ꓿ ꓮꓸ ꓫꓵ ꓡꓰ ꓟꓽ ꓞꓳ ꓬꓰ꓿ ꓡ ꓞꓳ ꓡꓰ ꓗꓪ ꓫꓱꓽ ꓓꓵꓽ ꓬꓰ ꓥꓳ꓿ ꓪꓴꓸ ꓡꓰ ꓖꓶ ꓬꓲ-ꓡꓲ-ꓬ ꓓꓵꓽ ꓙꓽ ꓓꓵꓽ ꓙꓽ ꓠꓬꓲ ꓠꓽ ꓠꓲ ꓕꓲ ꓡꓲ ꓔꓲ ꓖꓶ ꓠꓲꓹ ꓗꓪ ꓟꓽ ꓫꓴ ꓡꓰ꓿ ꓪꓴ-ꓢꓺꓳ ꓐꓯ ꓠꓲ ꓪꓴ-ꓢ ꓔꓯ ꓖꓶ ꓠꓲ ꓮꓽ ꓟꓲꓸ ꓖꓶ ꓟꓽ ꓓꓰꓽ ꓐꓷ꓿ ꓪꓴ-ꓢ ꓔꓯ ꓮ ꓠꓴ ꓬꓰ ꓖꓶ ꓟꓽ ꓠ ꓠꓬꓲ ꓬꓲ ꓠꓲ ꓪꓽ ꓘꓴ ꓓꓴ ꓟ ꓪꓴꓸ ꓡꓯꓼ ꓓꓰꓽ ꓕꓱ ꓗꓪ ꓐꓳ ꓔ ꓥ꓿ ꓬꓲ ꓚꓲ ꓛꓬ ꓠꓲꓹ ꓟ ꓠꓲꓹ ꓟ ꓘꓶꓸ ꓠꓲꓹ ꓟ ꓠ ꓤ ꓠꓱ ꓟ ꓔꓯ ꓟꓲ ꓬꓲ ꓖꓶ ꓬꓲ ꓦꓲ ꓢꓴ ꓟ ꓟꓽ ꓙꓳ꓾ ꓬꓲ ꓖꓶ ꓬꓲ ꓤ ꓟꓽ ꓙꓳ꓿ ꓢꓴ ꓤ ꓙꓳˍ ꓓꓴ ꓟ ꓡꓰ ꓕꓱ ꓡꓱ ꓮꓽ ꓔꓳ ꓡꓯꓼ ꓡꓯꓼ ꓟ ꓗꓪ ꓖꓶ ꓥ ꓪꓴ-ꓢ ꓟꓷꓽ ꓠꓷꓹ ꓝꓸ ꓒ ꓐꓯ ꓙꓲˍ ꓡꓰ ꓟꓽ ꓙꓳ ꓟ ꓕꓱ ꓡꓱ ꓫꓵꓻ ꓡ ꓓꓴ ꓟ ꓫꓵꓻ ꓡ ꓐꓯ ꓓꓴ ꓟ ꓠꓲꓹ ꓟ ꓘꓶꓸ ꓙꓬ ꓓꓴ ꓙꓳˍ ꓖꓶ ꓬꓲ-ꓡꓲ-ꓬ ꓖꓶ ꓠꓲꓹ ꓟ ꓗꓸ ꓠꓹ ꓓꓴ ꓟ ꓪꓴꓸ ꓡꓰ ꓠꓲ ꓬꓲ ꓠꓲ ꓪꓴ-ꓢ ꓔꓯ ꓪꓽ ꓘꓴˍ ꓓꓴ ꓟ ꓔꓯ ꓠ ꓠꓹ ꓠꓬꓲ ꓕꓽ ꓣꓳ ꓪꓽ ꓘꓴ ꓘꓶꓽ ꓖꓶ ꓕꓱ ꓡꓱ ꓙꓳˍ ꓓꓴ ꓟ ꓬ-ꓗꓴ-ꓔꓴ 5 ꓕꓱ ꓗꓪ ꓐꓯˍ ꓟ ꓡꓰ ꓐꓰ ꓬꓲ-ꓡꓲ-ꓬ ꓥ ꓟꓲ ꓣꓳ ꓡꓰ ꓐꓰ ꓢꓯꓼ ꓐ ꓢꓴ ꓥ ꓐꓯˍ ꓥ꓿ ꓬꓲ ꓖꓶ ꓮ ꓕꓯˍ ꓟꓲ ꓙꓵꓻ ꓠꓲꓹ ꓒ ꓐꓰ ꓙꓳˍ ꓟ ꓠꓬ ꓟꓽ ꓥ ꓐꓷ꓿ ꓗꓸ ꓠꓯ ꓬꓲ-ꓫꓲ-ꓑꓲ ꓔꓬ ꓗꓳ ꓚꓳ ꓘꓰꓻ ꓠ ꓗꓹ ꓬꓲ ꓕꓽ ꓙꓳ ꓫꓵꓽ ꓫꓵꓽ ꓘꓰꓽ ꓟꓽ ꓫꓵꓹ ꓡꓰ ꓗꓹ ꓘꓰꓻ ꓝꓲ ꓚꓳ ꓡꓳ ꓟꓴ ꓟꓵꓽ ꓗꓪ ꓘꓰꓻ ꓓꓴ ꓟ ꓠꓴ ꓢꓪꓽ ꓠꓬꓲ ꓠꓯ ꓢ ꓘꓪ ꓟꓶ ꓬꓰ ꓘꓰꓻ ꓬꓰ ꓐꓯˍ ꓟ ꓥ꓿ ꓠꓽ ꓡꓰ ꓟꓽ ꓠꓽ ꓙꓳ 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 ꓕꓳ ꓑꓸ ꓓꓰ ꓟꓵꓽ ꓗꓪ ꓛꓲ ꓕꓽ ꓢꓲ ꓠꓲ ꓪꓴꓸ ꓠꓬꓲ ꓗꓪ ꓛꓲ ꓪ ꓔꓲ ꓟ ꓔꓯ ꓙꓳ ꓫꓵꓽ ꓗꓷ ꓮꓽ ꓟꓲ ꓫꓵꓻ ꓟꓲ ꓠꓽ ꓮꓸ ꓔꓳꓸ ꓡꓰ ꓟꓴꓽ ꓗꓪ ꓗꓪ ꓚꓳ ꓞꓰꓻ ꓡ ꓓꓴ ꓟ ꓣꓳ ꓢꓳ ꓠ ꓔ ꓟ ꓙꓳˍ ꓢꓲ ꓥ꓿ ꓪꓴꓸ ꓠꓬꓲ ꓟ ꓬꓲ ꓓꓳ ꓡꓰ ꓕꓽ ꓡꓰ ꓠꓲ ꓙꓳ ꓗꓴꓸ ꓔ ꓢꓲ ꓐꓴ ꓕꓱ ꓪꓴ-ꓢ ꓪꓽ ꓠꓬꓲ ꓟ ꓕꓲ ꓫꓵꓽ ꓗꓸ ꓠꓯꓸ ꓕꓲ ꓫꓵꓽ ꓬꓰ ꓓꓴ ꓟ ꓮꓸ ꓫꓵ ꓑꓶꓸ ꓓꓴ ꓪ ꓔꓲ ꓟ ꓐꓲ ꓛꓲ ꓤ ꓕꓲ ꓟ ꓟ ꓔꓯ ꓪꓴꓸ ꓠꓬꓲ ꓙꓳ ꓫꓵꓽ ꓥ ꓐꓯ ꓫꓵꓽ ꓬꓲ ꓙꓵꓻ ꓠꓲꓹ ꓟ ꓡꓰ ꓗꓹ ꓢꓲ ꓠꓲ ꓕꓳ ꓐ ꓡꓰ ꓕꓱ ꓡꓱ ꓙꓵꓻ ꓖꓴ ꓥ ꓐꓯ ꓫꓵꓽ ꓟꓴ ꓗꓴ ꓢꓳꓸ ꓟ ꓡꓰ ꓐꓰ ꓕꓱ ꓡꓱ ꓟꓬꓼ ꓒꓰꓼ ꓬꓲ ꓖꓴ ꓥ꓿ ꓣꓳ ꓓꓵꓽ ꓙ ꓠꓬꓲ ꓥꓳ ꓐꓯ ꓠꓯ ꓠꓲ ꓣꓳ ꓮꓽ ꓙꓵ ꓔꓯ ꓥ ꓟꓲ ꓠꓲꓹ ꓟ ꓪꓴꓽ ꓧꓶ ꓓꓴ ꓠꓲꓹ ꓟ ꓫꓸ ꓓꓴ ꓠꓲꓹ ꓟ ꓙꓬ ꓓꓴ ꓓꓵꓽ ꓙ ꓟꓬꓽ ꓐ ꓡ ꓟ ꓬꓲ ꓚꓱꓹ ꓔꓷꓹ ꓕꓯ ꓡ ꓟ ꓙꓳ ꓗꓴꓸ ꓔ ꓥ꓿ ꓪꓴꓸ ꓡꓰ ꓖꓶ ꓣꓳ ꓔꓯ ꓢꓳ ꓟꓶ ꓓꓴ ꓟ ꓔꓯ ꓗꓪ ꓙꓳ ꓓꓴ ꓟ ꓠꓯ ꓠꓲ ꓫꓸ ꓠꓯ ꓟ ꓠꓴ ꓔꓯ ꓔꓳꓹ ꓔꓷꓹ ꓕꓯ ꓡ ꓓꓴ ꓟ ꓠꓬꓲꓸ ꓟꓲ ꓗꓪ ꓕꓽ ꓥꓪꓸ ꓗꓷ ꓐꓯ ꓫꓵ꓿ ꓫꓸ ꓠꓯ ꓟ ꓫꓵꓽ ꓪ ꓠꓬ ꓫꓸ ꓠꓯ ꓐꓱ ꓛꓬ ꓦ ꓢꓲ ꓮꓽ ꓟꓲ ꓟ ꓫꓵꓽ ꓪ ꓠꓬ ꓮꓽ ꓟꓲ ꓟ ꓡꓳ ꓣꓳ ꓪ꓿ ꓠꓬꓲꓸ ꓟꓲ ꓟ ꓫꓵꓽ ꓪ ꓔꓯ ꓠꓴ ꓮ ꓡꓲ ꓬꓰ ꓐꓯ꓿ ꓠꓬꓲꓸ ꓟꓲ ꓟ ꓙꓵꓻ ꓠꓲꓹ ꓔꓯ ꓠꓴ ꓮ ꓡꓲ ꓶꓸ ꓡꓯꓽ ꓘꓳˍ ꓐꓯ꓿ ꓠꓬꓲꓸ ꓟꓲ ꓟ ꓛꓲ ꓕꓳꓼ ꓕꓲ ꓗꓪ ꓠꓴ ꓮ ꓡꓲ ꓫꓱꓽˍ ꓐꓯ꓿ ꓕꓱ ꓕꓲ ꓘꓶꓽ ꓔꓯ ꓣꓳ ꓚꓲ ꓛꓬ ꓔꓯ ꓠ ꓠꓬꓲ ꓠꓽ ꓔ꓿ ꓪꓴꓸ ꓡꓰ ꓕꓱ ꓗꓪ ꓬꓲ ꓟꓶ ꓠꓬꓲꓽ ꓝꓲꓸ ꓟ ꓔꓯ ꓔꓱꓹ ꓠꓬꓲ ꓡꓯ ꓥ꓿ ꓢꓯꓼ ꓓꓽ ꓟ ꓡꓰ 20 ꓝꓲꓸ ꓗꓪ ꓚꓳ ꓥ꓿ ꓬꓲꓼ ꓧꓳꓽ ꓗꓪ ꓥꓪ ꓪꓴ-ꓢꓺꓳ꓾ ꓠꓴ ꓠꓬ ꓮꓸ ꓫꓵ ꓪꓴꓸ ꓠꓬꓲ ꓕꓱ ꓥꓪ ꓞꓳ ꓔꓯ ꓗꓪ ꓐꓳ ꓔ ꓥ ꓡꓯ꓿ ꓣꓳ ꓠꓲꓹ ꓠꓽ ꓠꓲ ꓮꓸ ꓫꓵ ꓑꓶꓸ ꓓꓴ ꓖꓶ ꓐꓯˍ ꓥꓳ꓾ ꓮꓸ ꓫꓵ ꓪꓴꓸ ꓠꓬꓲ ꓖꓶ ꓐꓯˍ ꓥꓳ ꓕꓲ ꓗꓪ ꓠ ꓠꓬꓲ ꓘꓶꓽ ꓬꓲ-ꓡꓲ-ꓬ ꓬꓲ ꓪꓴꓸ ꓪꓴ-ꓢ ꓔꓯ ꓮ ꓡꓲ ꓥ ꓕꓲ ꓟ ꓮꓸ ꓫꓵ ꓑꓶꓸ ꓓꓴ ꓮꓸ ꓫꓵ ꓪꓴꓸ ꓠꓬꓲ ꓮ ꓡꓲ ꓗꓷ ꓡꓰ ꓪꓯꓼ ꓪꓴ-ꓢ ꓧꓪꓽ ꓧꓪꓽ ꓐꓯ ꓓꓴ ꓕꓲ ꓘꓶꓽ ꓟ ꓔꓴ ꓪ ꓓꓵ ꓡꓳ꓿ ꓬꓲ-ꓡꓲ-ꓬ ꓠꓯꓸꓼ ꓗꓪ ꓬꓲ ꓪꓴꓸ ꓪꓴ-ꓢ ꓔꓯ ꓠ ꓠꓬꓲ ꓘꓶꓽ ꓮꓸ ꓫꓵ ꓪꓴꓸ ꓠꓬꓲ ꓕꓱ ꓡꓰ ꓗꓷ ꓡꓰ ꓥ꓿ ꓠꓴ ꓠꓬ ꓮꓸ ꓫꓵ ꓪꓴꓸ ꓠꓬꓲ ꓥꓪ ꓔꓯ ꓦꓵꓻ ꓙ ꓢꓴ ꓟꓶꓽ ꓛꓵꓽ ꓟ ꓕꓱ ꓕꓲ ꓣꓳ ꓬꓰˍ ꓐꓰ ꓔꓯ ꓫꓵꓽ ꓝꓲ ꓢꓲ ꓬꓲ ꓔꓯ ꓠꓲꓹ ꓟ ꓫꓸ ꓡꓰ ꓝꓲˍ ꓡ꓿ ꓕꓱ ꓗꓪ ꓬꓲ-ꓡꓲ-ꓬ ꓖꓶ ꓠꓲ ꓣꓳ ꓜꓶꓻ ꓗꓪ ꓐꓯ ꓕꓯ ꓬꓲ ꓟꓽ ꓣꓳ ꓟꓶ ꓟ ꓕꓲ ꓜꓲꓼ ꓙꓳˍ꓿ ꓪꓴ-ꓢ ꓠꓲ ꓟꓶꓽ ꓛꓵꓽ ꓟ ꓕꓱ ꓟ ꓔꓯ ꓫꓸ ꓙꓵ ꓝꓲˍ ꓥ ꓐꓯ꓾ ꓪꓴ-ꓢ ꓠꓲ ꓗꓷ ꓡꓰ ꓝꓲˍ ꓟ ꓪꓴ-ꓢ ꓔꓯ ꓡꓲ ꓗꓷ ꓟ ꓐꓯ ꓘꓶꓽ ꓙꓳˍ ꓥ꓿ ꓪꓴ-ꓢ ꓠꓬ ꓣꓳ ꓔꓯ ꓚꓬꓴ ꓠꓹ ꓟ ꓢꓲ ꓬꓰˍ ꓥ꓾ ꓣꓳ ꓔꓯ ꓫꓸ ꓙꓵ ꓝꓲ ꓠꓹ ꓟ ꓥ꓿ ꓪꓴ-ꓢ ꓠꓲ ꓮ ꓡꓲ ꓐꓯ ꓣꓳ ꓔꓯ ꓡꓱꓹ ꓖꓶˍ ꓟ ꓙꓳˍ꓾ ꓣꓳ ꓔꓯ ꓞꓲꓽ ꓖꓶˍ ꓟ ꓙꓳˍ꓾ ꓣꓳ ꓔꓯ ꓤ ꓠꓬꓲ ꓢꓲ ꓬꓲ ꓐꓶ ꓙꓵꓽ ꓡ ꓝꓲ ꓠꓹ ꓟ ꓙꓳˍ꓿ ꓪꓴꓸ ꓡꓰ ꓟꓲ ꓣꓳ ꓔꓯ ꓫꓸ ꓙꓵ ꓝꓲ ꓠꓹ ꓟ ꓠꓲꓹ ꓟ ꓫꓸ ꓡꓰ ꓝꓲ ꓠꓹ ꓟ ꓐꓱ ꓔꓶ ꓙꓱꓽ ꓠꓬ ꓟꓽ ꓙꓳˍ ꓐꓯ ꓫꓵꓽ ꓪꓴ-ꓢ ꓠꓬ ꓬꓲ-ꓡꓲ-ꓬ ꓠꓽ ꓠꓲ ꓖꓳ ꓟ ꓔꓯ ꓟꓽ ꓣꓳ ꓟꓶˍ ꓢꓲꓽ ꓟꓽ ꓑꓶꓸ ꓓꓴ ꓠꓲ ꓕꓱ ꓡꓱ ꓐꓯ ꓓꓳ ꓡ꓿ ꓮꓸ ꓫꓵ ꓑꓶꓸ ꓓꓴ ꓕꓱ ꓡꓱ ꓗꓷ ꓡꓰ ꓝꓲ ꓐꓯ ꓢꓲ ꓠꓲ ꓮ ꓐꓲ ꓕꓯꓽ ꓢꓲ ꓗꓪ ꓬꓲ ꓚꓰꓸ ꓚꓬ ꓗꓴ ꓓꓵ ꓢ ꓧꓪꓹ ꓛꓱꓽ ꓟꓳꓸ ꓖꓶ ꓗꓷ ꓢꓲ ꓬꓲꓼ ꓧꓳꓽ ꓧꓪꓽ ꓥꓪ ꓪꓴ-ꓢꓺꓳ꓾ ꓮ ꓐꓲ ꓕꓱ ꓟ ꓢꓯꓸ ꓡ ꓝꓲ ꓐꓰ ꓘꓴ ꓓꓰꓽˍ ꓡꓳ꓿ ꓬꓲ ꓟꓹ ꓟ ꓖꓶ ꓗꓪ ꓟꓽ ꓠꓬꓲˍ꓿ ꓬꓲ ꓔ ꓖꓴ ꓗꓳꓹ ꓟ ꓗꓪ ꓔꓯꓹ ꓬꓲ ꓢꓲ ꓠꓲ ꓤ ꓠꓱ ꓟ ꓗꓪ ꓠꓬꓲˍ ꓕꓽ ꓪꓴ-ꓢ ꓓꓵꓽ ꓙ ꓟꓶ ꓓꓴ ꓬꓰˍ ꓟ ꓠꓯꓸꓼ ꓗꓪ ꓢꓴ ꓔꓯ ꓑꓰꓽ ꓟꓸ ꓖꓶ ꓓꓴ ꓟꓽ ꓥ ꓐꓯꓳ ꓫꓵ꓿ ꓑꓰꓽ ꓟꓸ ꓖꓶ ꓓꓴ ꓮꓽ ꓟꓯꓹ ꓧꓪ ꓢꓲꓽ ꓫꓬ ꓕꓳ ꓗꓪ ꓙꓳ ꓙꓲ ꓣꓳ ꓮꓸ ꓟꓲꓽ ꓫꓵ ꓕꓯ ꓪꓴꓸ ꓗꓪ ꓫꓸ ꓙꓽ ꓥꓴ ꓢꓴ ꓕꓲ ꓣꓳ ꓟ ꓔꓯ ꓬꓰ-ꓢꓴ ꓠꓯ ꓮ ꓡꓲ ꓬꓰ ꓐꓯˍ ꓬꓲ ꓪꓽ ꓔꓯ ꓬꓲ ꓐꓽ ꓓꓳ ꓬꓲ ꓝꓸ ꓐꓯˍ ꓥ ꓕꓱ ꓢꓴ ꓜꓲ ꓢꓴ ꓟꓽ ꓢꓷꓸ ꓢꓴ ꓟꓽ ꓙꓽ ꓜꓲꓼ ꓢꓴ ꓕꓽ ꓔꓱꓹ ꓠꓬꓲ ꓝꓲ ꓐꓯꓳ ꓫꓵ꓿ ꓬꓲ ꓔꓯ ꓠꓻ ꓫꓬꓹ ꓖꓶ ꓢꓯꓸ ꓡ ꓕꓽ ꓢꓯꓸ ꓪꓽ ꓔꓯ ꓟꓳꓻ ꓝꓲ꓿ ꓳ ꓟ ꓐꓰ ꓕꓲ ꓡꓰ ꓬꓲ-ꓡꓲ-ꓫꓸ ꓦꓬꓼ ꓠꓬꓲ ꓗꓪ ꓟꓶꓽ ꓛꓵꓽ ꓟ ꓟ ꓮꓸ ꓫꓵ ꓤ ꓓꓴ ꓟꓽ ꓙꓳ꓿ ꓬꓲ ꓤ ꓠꓱ ꓟ ꓢꓴ ꓔꓯ ꓪꓴ-ꓢ ꓣꓳ ꓐꓯ ꓕꓯ ꓥꓪ ꓔꓯ ꓚꓬꓴ ꓙ ꓡꓯ ꓐꓯ ꓫꓵ꓿ ꓬꓲ-ꓡꓲ-ꓬ ꓬꓲ-ꓡꓲ-ꓫꓸ ꓖꓶ ꓒꓴ ꓟꓽ ꓙꓳ꓿ ꓠꓴ ꓦꓲ ꓗꓪ ꓫꓵꓽ ꓙꓳ ꓐꓯ ꓧꓪ ꓞꓲ ꓕꓲ ꓬꓲ ꓪꓴꓻ ꓙꓳ ꓐꓯ ꓛꓳꓽ ꓒꓯꓹ ꓔꓯ ꓬꓲ ꓪꓴꓻ ꓟ ꓥꓪ ꓢꓲ ꓠꓲ ꓠꓴ ꓦꓲ ꓗꓪ ꓒ ꓐꓲ ꓗꓷ ꓢꓲ ꓠꓲ ꓮꓸ ꓫꓵ ꓬꓰ ꓐꓯ ꓗꓹ ꓘꓶꓽ ꓗꓹ ꓘꓶꓽ ꓚꓵ ꓢꓲ ꓠꓲ ꓬꓲ ꓪꓴꓻ ꓕꓲ ꓪꓴꓻ ꓟ ꓗꓪ ꓚꓳ ꓠꓲ ꓬꓲ ꓪꓴꓻ ꓕꓲ ꓪꓴꓻ ꓕꓲ ꓪꓴꓻ ꓟ ꓗꓪ ꓧꓳꓸ ꓗꓷ ꓐꓯ ꓫꓵ꓿ ꓖꓳ ꓡꓱ ꓘꓳ ꓠꓲ ꓕꓱ ꓟ ꓡꓰ ꓟꓽ ꓢꓴ ꓕꓱ ꓟ ꓡꓰ ꓐꓲ ꓕꓲ ꓟ ꓗꓸ ꓠꓯꓸ ꓕꓲ ꓟ ꓐꓲ ꓕꓽ ꓠꓽ ꓠꓲ ꓔꓷꓹ ꓡ ꓡ ꓢꓲꓽ ꓢꓲ ꓠꓲ ꓬꓲ ꓪꓴꓸ ꓟ ꓐꓲ ꓟꓸ ꓒ ꓮ ꓡꓲ ꓬꓰ ꓐꓯ ꓧꓪ ꓞꓲ ꓟ ꓠꓴ ꓠꓲ ꓒꓯꓽ ꓢꓲ ꓠꓲ ꓪꓴꓽ ꓢꓲ ꓠꓲ ꓪꓴꓸ ꓟ ꓒꓴ ꓗꓷ ꓚꓴ ꓠꓴ ꓶꓻ ꓡꓯꓼ ꓟ ꓝꓱꓹ ꓤ ꓐꓯ ꓪꓴꓸ ꓟ ꓠꓽ ꓠꓲ ꓪꓴ-ꓢ ꓓꓴꓽ ꓙꓽ ꓟꓶ ꓓꓴ ꓠꓯꓸ ꓐꓯ ꓕꓲ ꓟ ꓥꓳ꓿ ꓪꓴꓸ ꓡꓰ ꓟꓲ ꓕꓱ ꓟ ꓣꓱꓽ ꓠꓬꓲꓸ ꓟꓲ ꓔ ꓕꓲ ꓗꓴꓸ ꓙꓲꓽ ꓙꓳ ꓓꓴ ꓟ ꓠꓽ ꓠꓲ ꓗꓹ ꓘꓶꓽ ꓝꓲꓸ ꓢꓲ ꓠꓲ ꓟꓲꓽ ꓬꓰ ꓐꓯ ꓪꓴꓸ ꓫꓵ꓿ ꓮ ꓕꓯ ꓬꓲ-ꓡꓲ-ꓫꓸ ꓡꓰ ꓗꓸ ꓠꓯꓸ ꓕꓯ ꓤ ꓠꓱ ꓕꓲ ꓟ ꓔꓯ ꓫꓵꓻ ꓢꓲ ꓢꓯꓸ ꓡ ꓕꓯ ꓬꓲ ꓤ ꓠꓱ ꓟ ꓬꓲ ꓔ ꓖꓳ ꓟ ꓗꓪ ꓛꓬ ꓕꓽ ꓬꓲ ꓠꓲ ꓗꓹ ꓘꓶꓽ ꓟ ꓝꓲꓸ ꓩꓴ ꓐꓯ ꓥ꓿ ꓪꓴꓸ ꓕꓽ ꓢꓲ ꓬꓲ ꓠꓲ ꓖꓶ ꓪꓽ ꓘꓴ ꓖꓶ ꓐꓯ ꓥ꓿ ꓪꓴ-ꓢ ꓟꓲꓽ ꓬꓰ ꓓꓴ ꓟ ꓠꓬ ꓮ ꓡꓲ ꓐꓰ ꓢꓲ ꓪꓴ-ꓢ ꓟꓲꓽ ꓬꓰ ꓓꓴ ꓟ ꓠꓬ ꓮꓽ ꓙꓵ ꓢꓴ ꓢꓲ ꓟꓽ ꓛꓵ꓿ ꓥꓪ ꓕꓱ ꓡꓱ ꓡꓳꓸ ꓟꓳ꓿ ꓜꓴ ꓟꓲꓽ ꓙꓬ ꓗꓪ ꓡ ꓞꓳ ꓥꓪ ꓕꓳ ꓔꓯ ꓖꓶ ꓜꓽ ꓓꓴ ꓟ ꓪꓴ-ꓢ ꓠꓲ ꓓꓴꓽ ꓙꓽ ꓟꓶ ꓓꓴ ꓬꓰ ꓓꓴ ꓟ ꓪꓴꓸ ꓟ ꓪꓴꓸ ꓟ ꓕꓲ ꓩꓴ ꓙꓳ꓿ ꓪꓴꓸ ꓡꓰ ꓟꓲ ꓕꓲ ꓫꓵꓽ ꓫꓵꓽ ꓟ ꓔꓯ ꓠꓽ ꓪꓴ-ꓢ ꓠꓲ ꓮꓽ ꓙꓵ ꓔꓯ ꓘꓶꓽ ꓒꓴ ꓟꓽ ꓛꓵ ꓐꓱ ꓫꓵꓽ ꓖꓶ ꓙꓳ ꓐꓷ꓿ ꓮ ꓕꓯ ꓬꓲ ꓠꓽ ꓠꓲ ꓓꓵꓽ ꓙ ꓠꓬꓲ ꓥ ꓬꓲ-ꓡꓲ-ꓬ ꓕꓽ ꓡꓰ ꓕꓲ ꓡꓱ ꓫꓵꓽ ꓟꓽ ꓟꓳ ꓞꓳ꓿ ꓬꓲ ꓤ ꓠꓱ ꓟ ꓫꓵꓻ ꓟꓳ ꓟ ꓔꓴ ꓗꓪ ꓛꓬ ꓕꓽ ꓬꓲ ꓗꓳ ꓓꓱꓽ ꓟ ꓓꓯꓽ ꓢ ꓕꓱ ꓡꓱ ꓬꓲ ꓡꓯꓼ ꓒꓯꓹ ꓟ ꓖꓳ ꓟ ꓡꓯꓼ ꓒꓯꓹ ꓕꓱ ꓡꓱ ꓛꓶꓻ ꓦ ꓢꓲꓽ ꓢꓲ ꓠꓲ ꓕꓱ ꓡꓱ ꓔ ꓓꓳ ꓬꓲ ꓛꓲ ꓠꓬ ꓟ ꓕꓱ ꓟ ꓛꓲ ꓠꓬ ꓬꓲ-ꓡꓲ-ꓬ ꓛꓲ ꓒꓯꓹ ꓟ ꓬꓲ ꓐꓶ ꓫꓵꓽ ꓬꓰ ꓗꓳ ꓠꓯ ꓤ ꓠꓱ ꓕꓲ ꓫꓵꓸ ꓮꓽ ꓘꓶꓸ ꓟꓽ ꓟꓳꓸ ꓫꓬ ꓠꓲ ꓪꓴꓸ ꓡꓰ ꓖꓶ ꓥ ꓗꓳ ꓓꓱꓽ ꓗꓪ ꓬꓲ ꓦ ꓡꓰ ꓙꓳˍ ꓠꓬ ꓬꓲ ꓠꓯꓸꓼ ꓗꓪ ꓖꓶ ꓬꓲ ꓦ ꓟ ꓚꓲꓸ ꓓꓵꓽ ꓬꓲ ꓝꓲ ꓐꓯ ꓛꓶꓽ ꓶˍ ꓡꓰ ꓐꓯ ꓠꓲ ꓟꓳꓸ ꓡꓽ ꓬꓲ ꓝꓲ ꓖꓶ ꓥ ꓦ ꓟ ꓥ ꓔꓯ ꓠꓯ ꓪꓴꓸ ꓡꓰ ꓖꓶ ꓪꓴꓸ ꓟ ꓡꓰ ꓐꓰ ꓥ ꓡꓰ ꓦ ꓙꓳˍ ꓕꓯ ꓬꓲ ꓔꓯ ꓖꓶ ꓡꓽ ꓡ ꓝꓲ ꓐꓯ ꓓꓴ ꓟ ꓮꓸ ꓫꓵ ꓑꓶꓸ ꓓꓴ ꓪꓴꓸ ꓡꓰ ꓫꓵꓽ ꓐꓳ ꓙ ꓕꓲ ꓟ ꓬꓰ ꓥ ꓟꓽ ꓢꓷ꓿ ꓣꓳ ꓔꓯ ꓪꓴꓸ ꓡꓰ ꓬꓰ ꓟꓽ ꓐꓯˍ ꓢꓲꓽ ꓫꓬ ꓕꓳ ꓗꓪ ꓬꓲ-ꓡꓲ-ꓬ ꓠꓬ ꓖꓳ ꓡꓱ ꓬꓰˍ ꓥ ꓐꓯꓳ ꓫꓵ꓿ ꓬꓲ ꓠꓲ ꓪꓴꓸ ꓡꓰ ꓬꓰˍ ꓟ ꓗꓪ ꓪꓴ-ꓢ ꓠꓲ ꓖꓶ ꓬꓰ ꓖꓶ ꓬꓲ ꓔꓯ ꓖꓶ ꓟꓽ ꓝꓲ ꓔ꓾ ꓪꓽ ꓘꓴ ꓖꓶ ꓖꓶ ꓟꓽ ꓐꓯˍ꓾ ꓫꓵꓻ ꓢꓴ ꓔꓯ ꓢꓯꓸ ꓡ ꓠꓹ ꓟ ꓕꓱ ꓡꓱ ꓬꓰ ꓖꓶ ꓝꓲ ꓘꓶꓽ ꓖꓶ ꓟꓽ ꓙꓳˍ꓿ ꓮꓽ ꓢꓳ ꓠꓴ ꓪꓽ ꓔꓯ ꓠ ꓠꓬꓲ ꓗꓷꓳ꓿ ꓕꓱ ꓡꓱ ꓤ ꓠꓱ ꓟ ꓫ ꓔꓴ ꓬꓲ ꓡꓯ ꓐꓯ ꓢꓲ ꓖꓶ ꓖꓰ ꓓꓰ ꓖꓼ ꓔ꓿ ꓪꓴꓸ ꓡꓰ ꓐꓯ ꓖꓶ ꓠꓲ ꓕ ꓑꓳꓸ ꓡꓽ ꓡ ꓢꓲꓽ ꓢꓲ ꓠꓲ ꓟꓽ ꓥ ꓕꓱ ꓟ ꓠꓽ ꓫꓵꓻ ꓞꓽ ꓬꓲ ꓪ꓾ ꓫꓵꓻ ꓟꓬ ꓡꓰ ꓫꓵꓻ ꓟꓬꓱ ꓬꓲ ꓪ ꓕꓱ ꓟ ꓠꓽ ꓠꓲ ꓫꓵꓻ ꓝꓲꓸ ꓟꓽ ꓛꓵꓽ ꓢꓲ ꓥ ꓟꓽ ꓩꓴ ꓗꓷ ꓕꓱ ꓟ ꓔꓯ ꓐꓯ ꓢꓲ ꓠꓲ ꓫꓵꓻ ꓓꓴ ꓟ ꓖꓼ ꓡꓰ ꓟꓶ ꓟꓽ ꓙꓳ ꓢꓲ ꓗꓳ ꓠꓯ ꓕꓲ ꓙꓵꓹ ꓛꓲ ꓗꓳꓸ ꓬꓲ ꓥ ꓢꓲ ꓢ ꓞꓲ ꓧꓶ ꓛꓲ ꓗꓳꓸ ꓬꓲ ꓥ ꓢꓲ ꓬꓲ ꓗꓳ ꓓꓵꓽ ꓡꓰ ꓡꓰ ꓡꓱ ꓡꓱ ꓮꓽ ꓓꓹ ꓢꓲ ꓥ ꓬꓲ ꓟꓽ ꓢꓷ꓿ ꓕꓲ ꓙꓳ ꓬꓲ ꓗꓳ ꓟ ꓗꓪ ꓔꓯ ꓬꓲ ꓢꓲ ꓠꓲ ꓕꓲ ꓙꓳ ꓬꓲ ꓗꓳ ꓓꓵꓽ ꓟ ꓓꓯꓽ ꓢꓲ ꓕꓲ ꓡꓰ ꓔ ꓢꓲ ꓠꓲ ꓪꓴ-ꓢ ꓔꓯ ꓪꓽ ꓘꓴ ꓓꓴ ꓟ ꓢꓯꓸ ꓡ ꓝꓲ ꓐꓰ ꓘꓴ ꓓꓰꓽ ꓡꓳ꓿ ꓮ ꓕꓽ ꓡꓰ ꓪꓽ ꓟꓽ ꓘꓴ ꓠꓬꓲ ꓫꓵꓽ ꓕꓲ ꓟ ꓕꓱ ꓗꓪ ꓘꓴ ꓓꓰꓽ ꓗꓷ ꓪ꓿ ꓠꓴ ꓔꓯ ꓟꓲ ꓥꓪ ꓔꓯ ꓟꓲ ꓢꓴ ꓟꓽ ꓘꓴ ꓠꓬꓲ ꓫꓵꓽ ꓣꓳ ꓘꓴ ꓠ ꓗꓹ ꓡꓳ ꓫꓵꓽ ꓙꓳ ꓡ ꓥ ꓢꓲ ꓚꓳ ꓒꓯꓹ ꓪꓴꓽ ꓟꓽ ꓙꓳ ꓡ ꓖꓶ ꓥꓪ ꓐꓯ ꓟꓽ ꓗꓴꓸ꓾ ꓙꓳ ꓡ ꓖꓶ ꓥꓪ ꓐꓯ ꓟꓽ ꓗꓴꓸ꓾ ꓥꓪ ꓟꓽ ꓐꓯ ꓞꓷꓹ ꓔ꓿ ꓡꓱ ꓟꓲ ꓬꓲ-ꓡꓲ-ꓬ ꓔꓯ ꓔꓳꓹ ꓜꓳꓽ ꓟ ꓔꓯ ꓓꓵꓽ ꓙ ꓠꓬꓲ ꓡꓯ ꓐꓯ ꓫꓬ ꓠꓯ꓿ ꓬꓲ ꓖꓶ ꓪꓴ-ꓢ ꓐꓱ ꓶ꓾ ꓪꓴ-ꓢ ꓟꓲ ꓓꓳꓽ ꓐꓱ ꓶ꓾ ꓪꓴ-ꓢ ꓔꓯ ꓠ ꓡꓳꓸ ꓟ ꓚꓳ ꓑꓸ ꓕꓲ ꓣꓳ ꓠꓴ ꓡꓰ ꓥꓪ ꓡꓰ ꓖꓳ ꓡꓱ ꓥꓳ꓿ ꓖꓳ ꓡꓱ ꓗꓷ ꓡꓰ ꓟ ꓠꓯꓸꓼ ꓗꓪ ꓬꓲ ꓠꓲ ꓪꓴ-ꓢ ꓔꓯ ꓪꓽ ꓘꓴ ꓗꓷ꓿ ꓖꓳ ꓕꓯ ꓬꓰ ꓧꓪꓽ ꓧꓪꓽ ꓡꓰ ꓬꓲ-ꓡꓲ-ꓬ ꓪꓽ ꓘꓴ ꓘꓶꓽ ꓔꓯ ꓓꓽ ꓔꓳꓹ ꓖꓶ ꓡ ꓢꓲ ꓮ ꓐꓲ ꓔꓯ ꓢꓯꓸ ꓡ ꓝꓲꓳ꓿ ꓕꓱ ꓡꓱ ꓢꓯꓼ ꓟ ꓦ ꓟ ꓗꓪ ꓔꓯ ꓕꓯ ꓕꓱ ꓡꓱ ꓢꓯꓼ ꓦ ꓡ ꓟ ꓪ ꓕꓽ ꓬꓲ ꓖꓶ ꓠꓲ ꓠꓲ ꓚ ꓙꓽ ꓠꓱ ꓟ ꓔꓯ ꓖꓳ ꓔꓴ ꓢꓲ ꓠꓲ ꓦ ꓡꓱ ꓥ ꓗꓸ ꓠꓯ ꓟ ꓗꓪ ꓔꓳꓽ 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 ꓤ ꓬꓲ ꓖꓶ ꓢꓲ ꓠꓲ ꓟꓳ ꓦ ꓡꓱ ꓥ ꓡꓱ ꓥ ꓳ ꓘꓰ ꓥ ꓳ ꓘꓰ ꓥ ꓕꓱ ꓡꓱ ꓐꓯ ꓗꓷ ꓕꓽ ꓬꓲ-ꓡꓲ-ꓬ ꓡꓰ ꓮ ꓐꓲ ꓖꓳ ꓟ ꓔꓯ ꓬꓲ ꓟꓹ ꓟ ꓔꓬ ꓗꓪ ꓔꓯꓹ ꓬꓯꓼ ꓙꓰ ꓢꓲ ꓕꓱ ꓠꓴ ꓮ ꓐꓲ ꓢꓯꓸ ꓡꓺꓳ ꓐꓯ ꓖꓶˍ ꓕꓯ ꓟꓶꓽ ꓛꓵꓽ ꓟ ꓡꓰ ꓬꓲ-ꓡꓲ-ꓬ ꓔꓯ ꓮ ꓡꓲ ꓐꓯˍ꓾ ꓠꓴ ꓠꓽ ꓬꓰ-ꓧꓳ-ꓧꓪ ꓪꓴ-ꓢ ꓡ ꓞꓳ ꓥ ꓟ ꓐꓰ ꓬꓰ-ꓧꓳ-ꓧꓪ ꓟꓲ ꓠꓴˍ ꓐꓰ ꓫꓸ ꓕꓱˍ ꓟ ꓮ ꓟꓶ ꓥꓪ ꓢꓷꓸ ꓡꓰꓳ ꓐꓯˍ ꓡꓳ꓿ ꓮꓽ ꓟꓲ ꓫꓵ ꓐꓰ ꓑꓸ ꓑꓸ ꓖꓶˍ ꓕꓽ ꓡꓰ ꓟꓽ ꓢꓷꓸ ꓔ ꓬꓰ꓿ ꓑꓸ ꓑꓸ ꓟ ꓕꓲ ꓠꓬꓲ ꓢ ꓜꓽ ꓜꓽ ꓓꓴ ꓟ ꓡꓰ ꓠꓲ ꓗꓷ ꓪꓴ-ꓢ ꓟꓷꓽ ꓠꓷꓹ ꓝꓸ ꓒ ꓥ ꓓꓴ ꓟ ꓕꓽ ꓡꓰ ꓟꓽ ꓢꓷꓸ ꓔ ꓬꓰ꓿ ꓞꓳ ꓤ ꓠꓽ ꓠꓲ ꓕꓲ ꓧꓪꓹ ꓔꓳꓹ ꓜꓳꓽ ꓠꓬꓲ ꓕꓲ ꓧꓪꓹ ꓬꓲ ꓐꓶꓹ ꓔꓲ ꓞꓲꓼ ꓕꓲ ꓟ ꓟꓴ ꓧꓴ ꓞꓲ ꓕꓲ ꓟ ꓬꓲ ꓐꓶꓹ ꓕꓲ ꓟ ꓕꓯꓼ ꓡꓴꓽ ꓗꓷ ꓪ ꓡꓰ ꓙꓵꓻ ꓠꓲꓹ ꓟ ꓮ ꓟꓶ ꓕꓲ ꓟ ꓕꓯꓼ ꓔ ꓡ ꓪ ꓐꓯ ꓓꓴ ꓟ ꓟꓶꓽ ꓛꓵꓽ ꓟ ꓕꓱ ꓟ ꓖꓶ ꓳꓸ ꓟ ꓗꓷ ꓡꓰ ꓟ ꓔꓯ ꓫꓱꓸ꓿ ꓳꓸ ꓟ ꓔꓯ ꓣꓳ ꓓꓵꓽ ꓙꓽ ꓢꓲ ꓠꓲ ꓬꓲ-ꓡꓲ-ꓬ ꓠꓬ ꓟꓶꓽ ꓛꓵꓽ ꓟ ꓔꓬ ꓗꓪ ꓛꓲ ꓬꓲ ꓕꓯ ꓔꓳꓹ ꓜꓳꓽ ꓟꓶˍ ꓟ ꓐꓰ ꓓꓵꓽ ꓙꓽ ꓟꓶ ꓓꓴ ꓪꓴ-ꓢ ꓠꓲ ꓮ ꓕꓯ ꓡꓰ ꓟꓽ ꓐꓯ ꓙ ꓠꓬꓲ ꓫꓵꓽ ꓟꓷꓽ ꓠꓷꓹ ꓝꓸ ꓒ ꓕꓲ ꓣꓳ ꓔꓯ ꓪꓴ-ꓢ ꓠꓲ ꓥ ꓥ ꓟꓽ ꓥ ꓡꓯꓼ ꓡꓯꓼ ꓟ ꓗꓪ ꓘꓴ ꓢꓲ ꓠꓲ ꓕꓱ ꓡꓱ ꓬꓲ ꓔꓯ ꓜꓱꓽ ꓪꓴꓸ ꓔꓴ ꓜꓱꓽ ꓪꓴꓸ ꓔꓴ ꓕꓲ ꓕꓳ ꓕꓲ ꓕꓳ ꓕꓲ ꓕꓳ ꓬꓲ ꓚꓰ ꓛꓬ ꓗꓪ ꓚꓳ ꓢꓳ ꓟꓶˍ ꓟ ꓪꓴꓸ ꓡꓰ ꓟꓶꓽ ꓛꓵꓽ ꓟ ꓔꓯ ꓬꓲ ꓟꓳꓸ ꓖꓶˍ ꓟ ꓪꓴꓸ ꓡꓰ ꓗꓴꓷꓼ ꓔꓯ ꓟꓸ ꓙꓽ ꓔꓲꓸˍ ꓟ ꓪꓴꓸ ꓡꓰ ꓟ ꓞꓲ ꓫꓵꓽ ꓕꓱ ꓕꓱ ꓟ ꓠꓯꓸꓼ ꓗꓪ ꓣꓳ ꓕꓱ ꓡꓱ ꓢꓳ ꓟꓶˍ ꓥ꓿ ꓮ ꓟꓶ ꓟꓳꓼ ꓡꓳ ꓗꓳ ꓑꓳꓸ ꓛꓲ ꓕꓯ ꓮꓽ ꓟꓯꓹ ꓢꓳ ꓓꓴ ꓙꓳˍ ꓢꓲꓽ ꓥ꓿ ꓪꓴꓸ ꓡꓰ ꓠꓲ ꓕꓲ ꓑ ꓠꓽ ꓠꓲ ꓟꓳꓼ ꓡꓳ ꓙꓵꓻ ꓖꓶ ꓛꓲ ꓡ ꓟ ꓑꓶꓸ ꓓꓴ ꓕꓲ ꓑ ꓠꓽ ꓢꓲꓽ ꓢꓲ ꓠꓲ ꓬꓲ ꓠꓽ ꓔꓶꓸ ꓕꓲ ꓟ ꓗꓪ ꓔꓯ ꓗꓪ ꓠꓽ ꓦ ꓓꓴ ꓬꓲꓼ ꓡꓯ ꓥ꓿ ꓮꓽ ꓙꓵ ꓢꓴ ꓕꓯ ꓢꓲ ꓗꓪ ꓪꓴ-ꓢ ꓢꓲ ꓡꓲ ꓟ ꓟꓶ ꓞꓲ ꓥ꓿ ꓪꓽ ꓕꓲ ꓟ ꓘꓴ ꓠꓲ ꓥ꓿ ꓜꓽ ꓜꓽ ꓔ ꓕꓲ ꓕꓲ ꓕꓳ ꓘꓴ ꓩꓴ ꓡꓯ ꓐꓯ꓿ ꓮꓸ ꓫꓵˍ ꓟꓲ ꓬꓲ ꓐ ꓡ ꓟ ꓮꓽ ꓐ ꓐꓹ ꓐ ꓪꓴ-ꓢ ꓠꓴ ꓔꓯ ꓫꓸ ꓟꓳ꓿ ꓠꓬꓲꓸ ꓟꓲ ꓠꓯ ꓠꓯ ꓙꓵꓻ ꓗꓪ ꓥꓪ ꓠꓴꓽ ꓠꓴ ꓚꓳ ꓑꓸ ꓟꓷꓽ ꓠꓷꓹ ꓝꓸ ꓒ ꓠꓴ ꓐꓱ ꓢꓷꓸ ꓙ ꓟꓳ ꓙ ꓢꓴ ꓬꓲ-ꓡꓲ-ꓬ ꓮ ꓡꓲ ꓐꓰ ꓟꓲꓽ ꓬꓰ ꓪꓴꓸ ꓔꓴ ꓟ ꓐꓰ ꓬꓲ ꓢꓯꓼ ꓕꓵꓼ ꓗꓷ ꓟ ꓬꓲ ꓔꓳꓹ ꓜꓳꓽ ꓗꓷ ꓟ ꓬꓲ ꓗꓪ ꓐꓰ ꓠꓴ ꓟꓲ ꓓꓳꓽ ꓓꓳ ꓡ ꓠꓹ ꓟ ꓟꓲꓽ ꓑꓶꓸ ꓟꓳꓸ ꓖꓶˍ ꓟ ꓢꓴ ꓔꓯ ꓶꓼ ꓤ ꓫꓱꓹ ꓤ ꓮ ꓡꓲ ꓑꓯꓹ ꓖꓶ ꓟꓶ ꓡꓰ ꓝꓲˍ ꓟ ꓠꓴ ꓪꓽ ꓠꓬꓲˍ ꓟ ꓢꓯꓼ ꓮ ꓡꓲ ꓐꓰ ꓡꓯꓼ ꓫꓵ ꓬꓲ ꓪꓽ ꓮꓽ ꓗꓶꓸ ꓠꓲꓹ ꓟ ꓒꓵꓽ ꓠꓲꓹ ꓟ ꓡꓱ ꓢꓴ ꓐꓴ ꓗꓳ ꓡꓳ ꓗꓪ ꓕꓱ ꓡꓱ ꓬꓲꓼ ꓟꓳꓸ ꓖꓶˍ ꓟ ꓔꓯ ꓓꓵꓽ ꓙꓽ ꓠꓬꓲˍ ꓕꓯ ꓠꓬꓲꓸ ꓠꓬꓲ ꓥꓪ ꓠꓴꓽ ꓦꓬꓼ ꓠꓬꓲ ꓗꓪ ꓥ ꓟꓲ ꓠꓴ ꓠꓬ ꓮꓽ ꓘꓶꓸ ꓠꓲꓹ ꓒꓴ ꓠꓲꓹ ꓙꓰˍ ꓟ ꓟꓲ ꓠꓯ ꓕꓱ ꓟ ꓗꓪ ꓮꓽ ꓘꓶꓸ ꓐꓲˍ ꓟ ꓢꓲ ꓪꓰ ꓕꓱ ꓟ ꓡ ꓑ ꓛꓰꓽ ꓗꓪ ꓚꓳ ꓠꓲꓹ ꓜꓲꓽ ꓒ ꓡ ꓗꓪ ꓚꓳ ꓠꓲ ꓢꓲ ꓪꓰ ꓕꓲ ꓟ ꓪꓰ ꓡ ꓟ ꓡꓰ ꓐꓰ ꓠꓴ ꓪꓽ ꓠꓬꓲˍ ꓟ ꓬꓲꓼ ꓟꓳꓸ ꓖꓶ ꓐ ꓡ ꓥ ꓐꓯˍ ꓟ ꓕꓱ ꓟ ꓔꓯ ꓥꓪ ꓠꓴꓽ ꓕꓲ ꓡꓳꓸ ꓓꓳ ꓡ ꓥ꓿ ꓮ ꓟꓶ ꓐ ꓐ ꓕꓱ ꓟ ꓢꓳꓸ ꓟ ꓐꓰ ꓕꓲ ꓡꓰ ꓡꓯꓼ ꓫꓵ ꓝꓸ ꓢꓲ ꓟꓳꓼ ꓡꓳ ꓗꓸ ꓠꓯꓸ ꓗꓪ ꓥ ꓟꓲ ꓢꓳꓸ ꓐ ꓡ ꓠꓹ ꓟ ꓠꓴ ꓠꓬꓲ ꓙ ꓡꓯ ꓐꓰ ꓶꓼ ꓓꓰꓽ ꓪꓽ ꓘꓴˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿